ꓮꓽ ꓙꓵ ꓢꓴ ꓔꓯ ꓧꓪꓸ ꓧꓪ꓿ ꓕꓱ ꓕꓲ ꓑꓹ ꓣꓳ ꓟꓽ ꓪꓴꓸ ꓔꓴ ꓧꓶꓸ ꓕꓯ ꓗꓪ ꓪꓽ ꓕꓲ ꓘꓶꓽ ꓘꓴ ꓢꓲꓽ ꓠꓲꓹ ꓥ꓿ ꓮꓽ ꓙꓵ ꓢꓴ ꓢꓲ ꓡꓲ ꓐꓰ ꓔꓬ ꓢꓲ ꓐꓹ ꓐ ꓪꓴ-ꓢ ꓠꓴ ꓔꓯ ꓫꓸ ꓟꓳ꓿ ꓠꓴ ꓠꓬ ꓥꓪ ꓠꓴꓽ ꓔꓯ ꓬꓰ ꓙ ꓔ ꓙ ꓢꓴ꓾ ꓥꓪ ꓠꓴꓽ ꓔꓯ ꓚꓬꓴ ꓙ ꓢꓴ꓾ ꓥꓪ ꓠꓴꓽ ꓔꓯ ꓧꓳꓽ ꓙ ꓢꓴ꓾ ꓜꓲꓽ ꓜꓲꓼ ꓟ ꓮꓽ ꓙꓵ ꓗꓪ ꓖꓶ ꓜꓽ ꓖꓶ ꓓꓳ ꓢꓴ꓾ ꓶꓼ ꓛꓳ ꓫꓱꓹ ꓛꓳ ꓢꓴ ꓐꓹ ꓐ ꓠꓴ ꓥ ꓡꓳ꓿ ꓠꓴ ꓗꓪ ꓐꓰ ꓡꓻ ꓥꓳ꓿ ꓡꓯꓼ ꓟꓽ ꓑꓲ ꓫꓱꓽ ꓟꓽ ꓜꓳꓽ ꓠꓬ ꓫꓬꓹ ꓔꓱꓹ ꓖꓶ ꓠꓹ ꓟ ꓟꓸ ꓢꓴˍ ꓟꓲ ꓠꓴ ꓥ ꓡꓳ꓿ ꓠꓴ ꓐꓯ ꓘꓶꓽ ꓗꓪ ꓐꓰ ꓥꓪ ꓠꓴꓽ ꓔꓯ ꓕꓱ ꓡꓱ ꓟꓸ ꓖꓶˍ ꓟ ꓫꓬꓹ ꓔꓱꓹ ꓖꓶˍ ꓟ ꓐꓯ ꓘꓶꓽ ꓥꓪ ꓠꓴꓽ ꓕꓱ ꓟ ꓔꓯ ꓓꓵꓽ ꓙ ꓠꓬꓲˍ ꓕꓯ ꓕꓲ ꓣꓳ ꓡꓰ ꓕꓲ ꓣꓳ ꓠꓲꓹ ꓟ ꓠꓯꓸꓼ ꓗꓪ ꓓꓵꓽ ꓙ ꓛꓲ ꓡ ꓓꓴ ꓙꓳ ꓝꓲ ꓢꓲ ꓒꓽ ꓠꓴ ꓔꓯ ꓫꓸ ꓟꓳ꓿ ꓚꓲ ꓛꓬ ꓐꓱ ꓶ ꓥꓪ ꓐꓱ ꓶ ꓢꓳ ꓓꓴ ꓜꓱꓽ ꓓꓴ ꓢꓳ ꓔꓯ ꓐꓱ ꓖꓶ ꓓꓴ ꓮꓸ ꓫꓵ ꓙꓳˍ ꓥ ꓢꓶ ꓐꓰ ꓠꓲꓹ ꓟ ꓠꓯꓸꓼ ꓗꓪ ꓠ ꓠꓬꓲ ꓢꓲ ꓠꓬꓲ ꓡ ꓠꓹ ꓟ ꓦꓬꓼ ꓠꓬꓲ ꓗꓪ ꓔꓳꓹ ꓜꓳꓽ ꓡ ꓕꓯ ꓬꓲꓻ ꓪꓴꓻ ꓗꓪ ꓬꓲꓻ ꓙꓬ ꓗꓷ ꓢꓲ ꓮꓸ ꓙꓬ ꓢꓲꓼ ꓡ ꓕꓯ ꓣꓴ ꓓꓳ ꓡ ꓢꓲ ꓓꓳ ꓐ ꓡ ꓟ ꓡꓰ ꓐꓰ ꓠꓴ ꓐꓯ ꓘꓶꓽ ꓥ ꓟꓲ ꓥꓪ ꓠꓴꓽ ꓠꓲꓹ ꓟ ꓠꓯꓸꓼ ꓗꓪ ꓡꓯꓼ ꓫꓵ ꓡꓯꓼ ꓫꓵ ꓗꓷ ꓡꓴꓽ ꓡꓯꓼ ꓫꓵ ꓢꓴ ꓔꓯ ꓔꓳ ꓶ ꓡꓯꓼ ꓫꓵ ꓗꓷ ꓡꓯꓼ ꓫꓵ ꓚꓲ ꓛꓬ ꓟꓲ ꓓꓳ ꓖꓳ ꓡꓱ ꓬꓰˍ ꓟ ꓗꓪ ꓐꓰ ꓮ ꓕꓯˍ ꓟꓲ ꓙꓽ ꓖꓶ ꓔ ꓟ ꓐꓰ ꓮ ꓕꓽ ꓠꓬ ꓕꓯˍ ꓡꓰ ꓢꓲ ꓔ ꓟ ꓡ ꓞꓳ ꓒꓬꓱꓼ ꓡ ꓝꓲ ꓡꓯ꓿ ꓠꓴ ꓜꓱꓽ ꓐ ꓡ ꓟ ꓡꓳ ꓒꓬꓱꓼ ꓡ ꓠꓹ ꓟ ꓠꓴ ꓥꓪ ꓠꓴꓽ ꓕꓲ ꓣꓳ ꓡꓰ ꓕꓲ ꓠꓲꓹ ꓟ ꓠꓯꓸꓼ ꓗꓪ ꓙꓽ ꓖꓶ ꓙ ꓡꓯ ꓢꓲ ꓒꓽ꓿ ꓕꓱ ꓕꓲ ꓙꓵꓹ ꓗꓪ ꓠꓴ ꓢꓲꓽ ꓫꓬ ꓟ ꓦ ꓡꓰ ꓧꓳꓽ ꓖꓶ ꓢꓲ ꓥꓪ ꓠꓴꓽ ꓐꓱ ꓶ ꓙꓲ ꓖꓴ ꓙꓳˍ ꓟ ꓡꓯꓼ ꓫꓵ ꓟꓲ ꓓꓳ ꓡ ꓐ ꓡ ꓠꓹ ꓟ ꓠꓴ ꓢꓯꓼ ꓧꓳꓽ ꓖꓶ ꓡꓯ꓿ ꓣꓱꓽ ꓬꓯꓼ ꓖꓴˍ ꓡꓰ ꓕꓲ ꓔꓳꓸ ꓗꓪ ꓡꓰ ꓙꓳˍ ꓥ ꓟꓲ ꓠꓴ ꓦ ꓡꓰ ꓥꓪ ꓠꓴꓽ ꓔꓯ ꓕꓶꓻ ꓡꓰ ꓝꓲ ꓡꓯ꓿ ꓐꓹ ꓐ ꓠꓴ ꓔꓯ ꓫꓸ ꓟꓳ꓿ ꓕꓱ ꓟꓬ ꓫꓵꓽ ꓓꓰꓽˍ ꓟ ꓬꓰ-ꓢꓴ ꓟꓬꓱꓺ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿ ꓮꓽ ꓟꓲ ꓫꓵꓻ ꓟꓲ ꓣꓳ ꓢꓳ ꓩꓴ ꓡ ꓟ ꓖꓳ ꓟ ꓔꓯ ꓝꓸ ꓢꓲ ꓠꓲ ꓬꓲ-ꓡꓲ-ꓫꓸ ꓟꓷꓽ ꓠꓷꓹ ꓝꓸ ꓢꓴ ꓟꓸ ꓟꓲ ꓕꓱ ꓟ ꓔꓯ ꓟꓳꓸ ꓖꓳ ꓡꓱ ꓝꓸ ꓓꓴ ꓬꓰ ꓡꓯ꓿ ꓮꓽ ꓟꓲ ꓫꓵꓻ ꓟꓲ ꓣꓳ ꓢꓳ ꓠꓹ ꓟ ꓠꓬ ꓠꓬꓲꓽ ꓪ ꓔꓲ ꓕꓳ ꓶ ꓡꓲ ꓕꓱ ꓗꓪ ꓥ ꓪ꓿ ꓠꓬꓲꓽ ꓪ ꓔꓲ ꓕꓳ ꓶ ꓡꓲ ꓕꓱ ꓖꓳ ꓟ ꓔꓯ ꓔꓲ ꓥ ꓢꓲꓽ ꓢꓲ ꓠꓲ ꓖꓳ ꓡꓱ ꓝꓸ ꓓꓴ ꓬꓰ ꓡꓯ꓿ ꓮ ꓕꓱ ꓕꓲ ꓧꓪꓹ ꓥꓪ ꓙꓲ-ꓢꓴ ꓔꓯ ꓕꓲ ꓟ ꓮ ꓔꓲ ꓖꓶ ꓬꓲꓼ ꓠꓲꓹ ꓫꓵˍ ꓟ ꓠꓬ ꓟꓸ ꓟꓲ ꓟ ꓠꓬ ꓐꓳ ꓔ ꓟ ꓠꓬ ꓙꓳˍ ꓖꓳ ꓡꓱ ꓖꓶ ꓡꓲ ꓢꓴ ꓥꓳꓽ ꓗꓪ ꓕꓱ ꓕꓲ ꓚꓱꓹ ꓟ ꓟꓽ ꓟꓸ ꓠꓬꓲ ꓟ ꓑꓶꓸ ꓓꓴ ꓕꓲ ꓔꓱꓹ ꓟꓽ ꓟꓸ ꓡꓳꓹ ꓬꓰ ꓕꓯ ꓠꓬ ꓖꓳ ꓟ ꓖꓳ ꓟ ꓔꓯ ꓮꓽ ꓘꓶꓸ ꓟꓽ ꓕꓶꓻ ꓡꓰ ꓫꓵ꓿ ꓖꓳ ꓟ ꓑꓶꓸ ꓓꓴ ꓕꓱ ꓕꓲ ꓧꓪꓹ ꓟ ꓠꓬ ꓙꓽ ꓖꓶ ꓔ ꓟ ꓐꓰ ꓟꓸ ꓟ ꓠꓬ ꓡꓯꓽ ꓘꓪ ꓓꓴ ꓟꓽ ꓙꓳ꓿ ꓠꓴ ꓪꓽ ꓚꓲ ꓛꓬ ꓐ ꓡ ꓟ ꓟꓸ ꓟꓲ ꓝꓲꓸ ꓙꓳˍ ꓕꓯ ꓠꓬ ꓖꓳ ꓡꓱ ꓐꓯ ꓩꓴ ꓡ ꓠꓲ ꓐꓳ ꓚꓲ ꓔ ꓢꓲ ꓠꓬꓲ ꓣꓳ ꓓꓵꓽ ꓙ ꓛꓲ ꓡ ꓓꓴ ꓐꓱ ꓶ ꓟꓬꓹ ꓟꓽ ꓐꓳ ꓥ ꓟꓲ ꓟꓸ ꓟꓲ ꓪꓴꓸ ꓓꓵ ꓤ ꓟꓽ ꓐꓳ ꓐ ꓡ ꓟꓲ ꓓꓵꓽ ꓙ ꓛꓲ ꓡ ꓓꓴ ꓐꓱ ꓶ ꓙꓲ ꓖꓴ ꓙꓳˍ ꓥꓳ ꓐꓰ ꓦ ꓡꓱ ꓐꓳˍ ꓥꓳ ꓥ꓿ ꓐꓳ ꓠꓽ ꓠꓲ ꓮꓽ ꓔꓲꓸ ꓐꓳ ꓟꓬꓱꓺ ꓪ ꓥꓳ ꓐꓯ ꓓꓴ ꓟ ꓪꓴꓸ ꓡꓰ ꓖꓶ ꓟꓽ ꓓ ꓟꓽ ꓢ ꓟꓽ ꓐꓳ ꓖꓶ ꓟꓲꓽ ꓕꓯꓽ ꓢꓲ ꓗꓪ ꓟꓸ ꓟꓲ ꓕꓱ ꓟ ꓔꓯ ꓟꓲ ꓡꓯꓼ ꓫꓵ ꓣꓳ ꓜꓱꓽ ꓐ ꓡ ꓟ ꓡꓯꓼ ꓕꓲ ꓟꓲꓽ ꓕꓲ ꓟ ꓗꓪ ꓔ ꓙ ꓓꓴ ꓐꓱ ꓶ ꓮꓽ ꓘꓶꓸ ꓢꓳ ꓗꓹ ꓛꓲ ꓛꓳ ꓒꓯꓹ ꓐꓴ ꓪꓴ-ꓢ ꓪꓽ ꓠꓬꓲˍ ꓟ ꓟꓲꓽ ꓬꓰˍ ꓟ ꓕꓱ ꓟ ꓔꓯ ꓬꓲꓼ ꓤ ꓠꓬꓲ ꓤ ꓐꓴ ꓔꓯ ꓐꓱ ꓖꓶ ꓡꓯꓽ ꓘꓳˍ ꓕꓯ ꓮꓽ ꓠꓱ ꓥꓳꓽ ꓚˍ ꓟ ꓡꓰ ꓐꓰ ꓕꓲ ꓫꓵꓽ ꓙꓲ ꓖꓴ ꓙꓳˍ꓿ ꓣꓳ ꓮꓽ ꓙꓵ ꓢꓴ ꓠꓲꓹ ꓟ ꓗꓪ ꓮꓽ ꓘꓶꓸ ꓕꓶꓻ ꓡꓰ ꓐ ꓡ꓿ ꓕꓱ ꓟ ꓑꓶꓸ ꓓꓴ ꓠꓲ ꓟꓽ ꓐꓴ ꓫꓵꓽ ꓟꓸ ꓒ ꓕꓲ ꓣꓳ ꓠꓲ ꓕꓲ ꓡꓰ ꓐꓯ ꓡ꓿ ꓧꓶꓸ ꓕꓯ ꓥꓪ ꓠꓴꓽ ꓕꓳ ꓢꓳˍ ꓟ ꓗꓪ ꓬꓲ ꓕꓲ ꓡꓰ ꓐꓯˍ꓾ ꓪꓴ-ꓢ ꓕꓳ ꓪꓽ ꓘꓶꓸ ꓢꓳ ꓐꓴˍ꓾ ꓪꓴ-ꓢ ꓕꓳ ꓪꓽ ꓘꓶꓸ ꓵ ꓐꓴˍ ꓕꓱ ꓡꓱ ꓐꓯˍ ꓓꓴ ꓟ ꓠꓽ ꓕꓲ ꓠꓬ ꓚꓲ ꓛꓬ ꓦ ꓜꓽ ꓓꓴ ꓔꓯ ꓧꓪ ꓔꓬ ꓟ ꓠꓲꓹ ꓟ ꓟꓽ ꓙꓳˍ ꓕꓯ ꓐꓴˍ ꓥꓳ꓿ ꓠꓱꓸ ꓐꓯꓼ ꓔꓯ ꓖꓼ ꓧꓪ ꓔꓬ ꓕꓯ ꓠꓬ ꓖꓳ ꓟ ꓔꓯ ꓠꓲꓹ ꓟ ꓟꓽ ꓐ ꓬꓰˍ ꓥꓳ꓿ ꓪꓴꓸ ꓡꓰ ꓟꓲ ꓚꓵ ꓚꓵ ꓪꓴ-ꓢ ꓔꓯ ꓧꓪ ꓔꓬ ꓕꓯ ꓪꓴ-ꓢ ꓐꓯ ꓘꓶ ꓠ ꓠꓹ ꓔꓬ ꓕꓯ ꓠ ꓠꓹ ꓢꓴ ꓧꓪ ꓢꓴ ꓥ ꓟꓲ ꓐꓴ ꓟꓽ ꓒꓲꓸ ꓐꓯꓳ ꓫꓵꓽ꓿ ꓪꓴ-ꓢ ꓐꓯ ꓘꓶ ꓔꓯ ꓮꓽ ꓔꓲꓸ ꓠ ꓠꓹ ꓡꓲꓽˍ ꓟ ꓙꓳˍ꓿ ꓣꓳ-ꓟ ꓕꓳ ꓶ ꓡꓰ ꓔꓳꓸ ꓫꓵꓽ ꓦꓲ-ꓐꓱ-ꓣꓴ ꓕꓳ ꓶ ꓡꓰ ꓖꓪ ꓠꓱ ꓕꓯ ꓟ ꓔꓯ ꓕꓱ ꓡꓰ ꓟꓲ ꓢꓲ ꓠꓲ ꓖꓳ ꓟ ꓬꓰ ꓠꓬ ꓠꓲꓹ ꓟ ꓠꓬ ꓪꓴꓸ ꓮ ꓡꓲ ꓐꓯ ꓮꓽ ꓠꓯꓸ ꓠꓯꓸ ꓮꓽ ꓖꓳ ꓟ ꓠꓲ ꓚꓴꓸ ꓠ ꓔ ꓟ ꓬꓲ ꓤ ꓠꓬꓲꓽ ꓠꓲꓹ ꓞ ꓘꓶꓸ ꓟꓽ ꓖꓬꓳ ꓫꓵꓽ ꓟꓸ ꓟꓲ ꓖꓶ ꓙꓳˍ꓿ ꓮꓽ ꓠꓱ ꓟ ꓟꓷꓽ ꓠꓷꓹ ꓝꓸ ꓒ ꓓꓽ ꓟ ꓟꓸ ꓟꓲ ꓐꓴ ꓖꓶ ꓪꓴꓸ ꓡꓰ ꓥꓳ꓿ ꓮꓽ ꓟ ꓔꓯ ꓐꓯ ꓬꓰˍ ꓥ ꓢꓷ꓾ ꓮ ꓕꓯ ꓒꓬꓱꓼ ꓡꓳꓸ ꓫꓵꓽ ꓔꓯ ꓐꓯˍ ꓥ ꓢꓷ꓾ ꓕꓱ ꓟ ꓣꓳ ꓔ ꓔꓬ ꓡꓰ ꓗꓴꓸ ꓙꓲꓽ ꓙꓳˍ ꓐꓰ ꓖꓳ ꓟ ꓮꓽ ꓙꓵ ꓕꓱ ꓡꓱ ꓜꓯꓻ ꓠꓬꓲˍ ꓟ ꓗꓪ ꓚꓬꓹ ꓠ ꓚꓬꓹ ꓟꓽ ꓠ ꓟ ꓖꓶ ꓕꓲ ꓩꓴꓸ ꓙꓳˍ꓿ ꓬꓲ ꓜꓲ ꓢꓳ ꓠ ꓔ ꓖꓳ ꓡꓱˍ ꓟꓲ ꓪꓴ-ꓢ ꓐꓯ ꓘꓶ ꓟꓬꓽ ꓕꓲ ꓐꓱ ꓟ ꓠꓬ ꓚ ꓟꓲꓽ ꓶ ꓮꓽ ꓘꓶꓸ ꓙꓳˍ꓿ ꓪꓴ-ꓢ ꓪꓽ ꓠꓬꓲˍ ꓟ ꓟꓲꓽ ꓔꓯ ꓟꓳꓸ ꓚ ꓟꓸ ꓔ ꓟ ꓟꓬꓹ ꓙꓳˍ ꓟ ꓑꓶꓸ ꓓꓴ ꓣꓳ ꓖꓳ ꓟ ꓔꓯ ꓢꓳꓺˍ ꓕꓯ ꓮꓽ ꓠꓱ ꓪꓽ ꓔꓳꓹ ꓜꓳꓽ ꓟꓶˍ ꓟ ꓣꓳ ꓕꓲ ꓜꓶꓻ ꓗꓪ ꓖꓶ ꓜꓱꓽ ꓠꓹ ꓟ ꓕꓱ ꓟ ꓠꓴ ꓪꓽ ꓚꓲ ꓛꓬ ꓟꓲ ꓮꓽ ꓟꓬꓹ ꓜꓽ ꓟꓶ ꓝꓳˍ ꓥꓳ ꓐꓰ ꓥꓪ ꓕꓱ ꓡꓱ ꓦ ꓡꓱ ꓐꓳˍ꓿ ꓮ ꓟꓶ ꓕꓱ ꓕꓲ ꓙꓵꓹ ꓗꓪ ꓥ ꓟꓲ ꓣꓳ ꓕꓱ ꓟ ꓔꓯ ꓢꓳꓺˍ ꓕꓯ ꓡꓲ ꓕꓱ ꓠꓬꓲꓽ ꓪ ꓔꓲ ꓕꓳ ꓡꓲ ꓕꓱ ꓕꓱ ꓟ ꓔꓯ ꓢꓳ ꓓꓵꓽ ꓬꓰˍ ꓕꓯ ꓕꓱ ꓗꓪ ꓡꓲ ꓕꓱ ꓕꓱ ꓟ ꓠꓯꓸꓼ ꓗꓪ ꓟꓸ ꓟꓲ ꓮꓽ ꓡ ꓡꓲ ꓟ ꓛꓲ ꓙꓳˍ꓿ ꓬꓲ ꓪꓴꓸ ꓕꓲ ꓐꓶꓽ ꓟ ꓠꓬ ꓬꓲ-ꓡꓲ-ꓫꓸ ꓡꓰ ꓟꓶꓽ ꓛꓵꓽ ꓟ ꓔꓯ ꓬꓰ ꓙˍ ꓟ ꓮꓽ ꓟꓲ ꓣꓳ ꓢꓳ ꓗꓷ ꓪ꓿ ꓖꓳ ꓟ ꓒ ꓕꓲ ꓟ ꓠꓽ ꓠꓲ ꓠꓬꓲꓽ ꓟ ꓕꓲ ꓟ ꓠꓽ ꓠꓲ ꓡꓲ ꓕꓱ ꓗꓪ ꓫꓴ-ꓠ-ꓟꓲ ꓗꓪ ꓟ ꓞꓳ ꓐꓳ ꓟ ꓕꓲ ꓣꓳ ꓖꓳ ꓟ ꓟꓸ ꓟꓲ ꓬꓲ ꓔꓯ ꓤ ꓟꓽ ꓙꓳˍ ꓟ ꓗꓪ ꓤ ꓙꓳ ꓠꓹ ꓟ ꓪꓴ-ꓢ ꓡꓰ ꓬꓲ ꓔꓯ ꓔ ꓖꓶ ꓡꓳ ꓫꓵꓽ ꓞꓳ ꓡꓱꓽ ꓟ ꓕꓲ ꓣꓳ ꓥ ꓢꓲ ꓠꓬꓲ ꓤ ꓠꓱ ꓙꓳ ꓡ ꓟ ꓢ ꓟ ꓕꓲ ꓟ ꓠꓬ ꓤ ꓖꓳ ꓟ ꓪꓴꓽ ꓡ ꓢꓲ ꓠꓲ ꓮꓽ ꓡ ꓛꓳ ꓘꓳ ꓫꓵꓽ ꓘꓳ ꓞꓲ ꓘꓳ ꓙꓲ ꓙꓳ ꓥ ꓢꓲ ꓟꓽ ꓐꓯ ꓔ ꓕꓳ ꓗꓪ ꓕꓲ ꓕꓶꓻ ꓫꓵꓽ ꓡ ꓫꓵꓽ ꓡ ꓕꓯ ꓮ ꓡꓲ ꓓꓴ ꓥ ꓐꓯ ꓢꓲ ꓠꓲ ꓬꓲ-ꓡꓲ-ꓫꓸ ꓔꓲ ꓔꓷꓹ ꓢꓲ ꓠꓲ ꓖꓳ ꓣꓳ ꓟ ꓔꓯ ꓢꓯꓸ ꓬꓲꓼ ꓡ ꓝꓲ꓿ ꓖꓳ ꓟ ꓒ ꓕꓲ ꓗꓪ ꓠꓬ ꓜꓽ ꓫꓵꓽ ꓓꓳ ꓫꓵꓽ ꓑꓶꓸ ꓓꓴ ꓗꓪ ꓢꓷꓸ ꓡꓰ ꓓꓴ ꓠꓬꓲꓽ ꓟ ꓖꓳ ꓡꓱ ꓖꓶ ꓕꓲ ꓟ ꓟ ꓠꓽ ꓠꓲ ꓑ ꓑ ꓠꓬꓲꓽ ꓞꓲ ꓚꓬ ꓔꓯꓹ ꓪꓽ ꓡ ꓐꓷ꓾ ꓢꓴ ꓠꓲ ꓔꓲ ꓪꓽ ꓡ ꓐꓷ꓿ ꓖꓳ ꓡꓱ ꓔꓲ ꓪꓽ ꓡ ꓢꓲ ꓮ ꓡꓲ ꓢꓲ ꓕꓲ ꓦꓬꓻ ꓣꓳ ꓤ ꓟꓵˍ ꓐꓯ ꓟ ꓖꓳ ꓟ ꓟꓸ ꓟꓲ ꓕꓲ ꓟ ꓙꓳ ꓠꓬꓲꓸ ꓠꓬꓲꓸ ꓤ ꓝꓮꓲ ꓕꓲ ꓟ ꓟ ꓠꓬ ꓬꓲ ꓪꓽ ꓖꓳ ꓗꓪ ꓜꓻ ꓒ ꓡ ꓕꓲ ꓡꓳ ꓚꓸ ꓔ ꓟ ꓗꓪ ꓜꓽ ꓟꓽ ꓓ ꓪꓳ ꓫꓵꓽ ꓪꓴꓽ ꓛꓰ ꓕꓲ ꓫꓵꓽ ꓫꓵꓽ ꓚꓸ ꓗꓷ ꓔ ꓕꓯ ꓖꓳ ꓟ ꓓꓳꓼ ꓙꓳˍ ꓐꓷ ꓖꓳ ꓫꓵꓻ ꓡ ꓓꓴ ꓬꓰꓳ ꓐꓯ ꓢꓲ ꓠꓲ ꓙꓽ ꓫꓸ ꓕꓯ ꓬꓲ-ꓡꓲ-ꓫꓸ ꓠꓲ ꓖꓳ ꓟ ꓔꓯ ꓫꓬꓹ ꓓꓻ ꓡꓰ ꓢꓲ ꓠꓲ ꓮꓽ ꓢꓳ ꓜꓽ ꓟꓽ ꓓ ꓟ ꓜꓽ ꓓꓻ ꓡꓰꓳ ꓕꓱ ꓦꓲ ꓟꓶ ꓘꓳꓼ ꓓꓳ ꓡ ꓟ ꓦꓬꓼ ꓠꓬꓲ ꓗꓪ ꓜꓽ ꓓꓴ ꓕꓲ ꓫꓵꓽ ꓔꓯ ꓟꓳꓸ ꓗꓪ ꓜꓽ ꓟꓽ ꓠ ꓓꓴ ꓗꓽ ꓔ ꓓꓴ ꓙꓳ ꓡ ꓕꓯ ꓪꓴ-ꓢ ꓪꓽ ꓠꓬꓲ ꓟ ꓗꓪ ꓚꓳ ꓖꓳ ꓟ ꓔꓯ ꓫꓬꓹ ꓓꓻ ꓡꓰ ꓪ꓿ ꓳ ꓡꓰ ꓡꓲ ꓕꓱ ꓕꓱ ꓟ ꓠꓯꓸꓼ ꓗꓪ ꓬꓲ-ꓡꓲ-ꓫꓸ ꓔꓯ ꓟꓳꓸ ꓙꓳ ꓙꓳ ꓡꓰ ꓓꓵꓽ ꓙ ꓟꓶ ꓓꓴ ꓡꓲ ꓫꓵꓽ ꓥꓪꓽ ꓫꓵꓽ ꓛꓲ ꓕꓱ ꓡꓱ ꓐꓯ ꓔ ꓟ ꓙꓳˍ ꓥ꓿ ꓖꓳ ꓡꓱ ꓠꓬꓲ ꓠꓬꓲꓸ ꓟꓲ ꓖꓳ ꓟ ꓔꓯ ꓝꓸ ꓮꓽ ꓟꓲ ꓫꓵꓻ ꓟꓲ ꓟ ꓔꓯ ꓝꓸ ꓢꓲ ꓠꓲ ꓫꓴ-ꓠ-ꓟꓲ ꓗꓪ ꓟ ꓞꓳ ꓐꓳ ꓟ ꓟꓸ ꓟꓲ ꓕꓱ ꓟ ꓔꓯ ꓮꓽ ꓕꓲ ꓔꓱꓹ ꓠꓬꓲ ꓡꓰ ꓥ꓿ ꓖꓳ ꓟ ꓠꓬꓲꓽ ꓪ ꓔꓲ ꓕꓳ ꓶ ꓡꓲ ꓕꓱ ꓦꓰꓼ ꓝꓲꓸ ꓗꓪ ꓐꓰ ꓞꓲ ꓛꓳꓼ ꓝꓲꓸ ꓗꓪ ꓛꓲ ꓟ ꓠꓽ ꓠꓲ ꓬꓲ ꓔꓯ ꓫꓵꓽ ꓑꓶꓸ ꓓꓴ ꓤ ꓕꓲ ꓣꓳ ꓖꓶˍ ꓐꓯˍ ꓟ ꓖꓳ ꓟ ꓬꓲ ꓟꓸ ꓟꓲ ꓖꓶ ꓓꓵꓽ ꓙꓽ ꓓꓴ ꓕꓱ ꓗꓪ ꓙꓳˍ ꓢꓲꓽ ꓥ꓿ ꓖꓳ ꓡꓱ ꓠꓬꓲ ꓕꓱ ꓡꓱ ꓐꓯˍ ꓕꓲ ꓠꓬꓲ ꓙꓳˍ ꓕꓯ ꓬꓲ-ꓡꓲ-ꓫꓸ ꓠꓽ ꓞꓳ ꓐꓳ ꓟ ꓕꓲ ꓣꓳ ꓔꓬ ꓟ ꓫꓴ-ꓠ-ꓟꓲ ꓡꓳ ꓒꓱ ꓗꓪ ꓛꓲ ꓬꓰˍ ꓕꓯ ꓞꓳ ꓐꓳ ꓟ ꓡꓰ ꓬꓲ ꓔꓯ ꓜꓻ ꓘꓴ ꓖꓶ ꓜꓻˍ ꓡꓳ꓿ ꓖꓳ ꓗꓸ ꓠꓲ ꓬꓲ-ꓡꓲ-ꓫꓸ ꓠꓬ ꓖꓳ ꓗꓪ ꓮ ꓕꓯ ꓚꓳ ꓛꓲ ꓬꓰˍ ꓟꓲ ꓞꓳ ꓐꓳ ꓟ ꓖꓳ ꓕꓲ ꓣꓳ ꓦꓲ ꓗꓪ ꓙꓰ ꓢꓲ ꓜꓻ ꓜꓽˍ ꓡꓳ ꓕꓱ ꓡꓱ ꓐꓯˍ꓿ ꓞꓳ ꓐꓳ ꓟ ꓖꓳ ꓟ ꓡꓰ ꓬꓲ ꓜꓽ ꓖꓴ ꓔꓯ ꓡꓳ ꓒꓱ ꓗꓪ ꓟꓽ ꓠꓽ ꓠ ꓡ ꓟ ꓡ ꓞꓳ ꓕꓱ ꓕꓲ ꓣꓳ ꓠꓬ ꓪꓴ-ꓢ ꓡ ꓞꓳ ꓥ ꓟ ꓥꓪ ꓢꓷꓸˍ ꓡꓳ꓿ ꓖꓳ ꓡꓱ ꓠꓬꓲ ꓣꓳ ꓠꓬ ꓣꓳ ꓠꓬ ꓐꓯˍ ꓥ ꓬꓲ ꓦꓲ ꓢꓲ ꓒꓽ ꓔꓯ ꓖꓪ ꓙꓱˍ꓿ ꓬꓲ ꓐꓱ ꓶ ꓣꓳ ꓦꓲ ꓗꓪ ꓣꓳ ꓦꓲ ꓪꓴꓸ ꓓꓴ ꓓꓰ ꓗꓪ ꓦꓲ ꓗꓳꓹ ꓤ ꓕꓲ ꓗꓳꓹ ꓫꓬꓹ ꓢꓲ ꓖꓳ ꓗꓪ ꓬꓲ ꓔ ꓗꓷ ꓔ ꓢꓲ ꓠꓬꓲ ꓬꓲ ꓮ ꓕꓯ ꓡ ꓟꓲ ꓬꓲ ꓔꓯ ꓖꓳ ꓗꓪ ꓔꓬ ꓝꓲ ꓡꓯ ꓐꓯˍ ꓡꓳ꓿ ꓕꓲ ꓠꓬꓲ ꓙꓳˍ ꓠꓬ ꓬꓲ-ꓡꓲ-ꓫꓸ ꓠꓽ ꓫꓴ-ꓠ-ꓟꓲ ꓗꓪ ꓝꓮꓲ ꓛꓲ ꓡ ꓕꓯ ꓬꓲ ꓐꓱ ꓶ ꓙꓽ ꓖꓶ ꓔ ꓟ ꓦꓲ ꓗꓳꓹ ꓗꓪ ꓓꓯ ꓙꓰ ꓢꓲ ꓪꓴꓽ ꓧꓶ ꓠꓽ ꓔꓬ ꓡꓳ꓿ ꓖꓳ ꓡꓱ ꓢꓲ ꓬꓲ ꓔꓯ ꓜꓱꓽ ꓙ ꓢꓴ ꓖꓶ ꓦ ꓫꓵ ꓔꓯ ꓕꓱ ꓡꓱ ꓐꓯˍ ꓬꓲ ꓠ ꓠꓬꓲˍ ꓟ ꓞꓳ ꓐꓳ ꓟ ꓔꓯ ꓘꓴ ꓔꓯꓹ ꓖꓶ ꓡꓯ ꓐꓯ ꓖꓶˍ ꓡꓳ꓿ ꓖꓳ ꓡꓱ ꓠꓬ ꓞꓳ ꓐꓳ ꓟ ꓡ ꓢꓲ ꓬꓲ ꓒ ꓕꓲ ꓗꓪ ꓦꓰꓼ ꓞꓹ ꓕꓯ ꓬꓲ-ꓡꓲ-ꓫꓸ ꓡꓰ ꓬꓲ ꓚꓳ ꓑꓸ ꓖꓶ ꓦ ꓫꓵ ꓔꓯ ꓞꓳ ꓐꓳ ꓟ ꓕꓱ ꓕꓲ ꓣꓳ ꓠꓬ ꓣꓳ ꓔꓯ ꓕꓱ ꓘꓶꓸ ꓠꓲꓹ ꓠꓵˍ ꓟ ꓠꓲꓹ ꓟ ꓙꓵꓽˍ ꓟ ꓙꓳˍ ꓠꓬꓲ ꓬꓲ ꓐꓱ ꓶ ꓥꓪ ꓮꓸ ꓫꓵ ꓬꓰ ꓠꓯꓹ ꓟ ꓬꓲ ꓔꓯ ꓠ ꓠꓬꓲ ꓐꓯ꓿ ꓬꓲ-ꓡꓲ-ꓫꓸ ꓠꓲ ꓡꓳ ꓡꓳ ꓠ ꓠꓬꓲˍ ꓪ ꓡꓰ ꓖꓶ ꓟꓽ ꓔ꓿ ꓬꓲ ꓚꓳ ꓑꓸ ꓟ ꓔꓯ ꓐꓯ ꓢꓲ ꓠꓲ ꓖꓳ ꓣꓱꓽ ꓟ ꓔꓯ ꓠ ꓠꓬꓲ ꓝꓲˍ ꓪ ꓡꓰ ꓔ ꓥ꓿ ꓮꓽ ꓧꓪꓹ ꓬꓲ ꓐꓱ ꓶ ꓣꓳ ꓡꓰ ꓪ ꓔꓲ ꓔꓯ ꓥ ꓠꓬ ꓟꓯꓼ ꓢꓲꓽ ꓒ ꓓꓽ ꓟ ꓔꓯ ꓐꓯ ꓖꓶ ꓙ ꓠꓹ ꓟ ꓕꓲ ꓫꓵꓽ ꓙꓳˍ ꓟꓽ ꓢꓷ ꓐꓯˍ ꓡꓳ꓿ ꓖꓳ ꓕꓯ ꓬꓲ-ꓡꓲ-ꓫꓸ ꓔꓯ ꓜꓱꓽ ꓙ ꓢꓴ ꓡꓰ ꓞꓳ ꓐꓳ ꓟ ꓔꓯ ꓬꓲ-ꓡꓲ-ꓫꓸ ꓐꓯˍ ꓟ ꓮꓽ ꓙꓵ ꓐꓯ ꓖꓶ ꓗꓷ ꓠꓬ ꓞꓳ ꓐꓳ ꓟ ꓡꓰ ꓥꓪ ꓠꓬ ꓥꓪ ꓫꓵꓽ ꓥꓪ ꓪꓴꓽ ꓗꓳ ꓡꓳ ꓗꓪ ꓔꓬ ꓠꓬꓲ ꓥꓪ ꓣꓱꓽ ꓛꓸ ꓟ ꓮꓸ ꓫꓵˍ ꓟꓲ ꓟꓽ ꓙꓳ ꓐꓯˍ ꓡꓳ꓿ ꓥꓪ ꓣꓱꓽ ꓛꓸ ꓟ ꓮꓸ ꓫꓵˍ ꓟꓲ ꓟꓽ ꓙꓳ꓿ ꓠꓴ ꓮꓸ ꓫꓵ ꓠꓵˍ ꓥꓪ ꓠꓴ ꓔꓯ ꓮꓸ ꓫꓵ ꓬꓲ ꓙ ꓐ ꓡ ꓬꓲ ꓙ ꓟꓽ ꓛꓵ꓿ ꓬꓲ ꓔꓯ ꓕ ꓑꓳꓸ ꓶꓻ ꓡꓯꓼ ꓝꓱꓹ ꓔ ꓪ ꓡꓰ ꓬꓲ-ꓡꓲ-ꓫꓸ ꓠꓬ ꓕꓲ ꓫꓵꓽ ꓬꓲ ꓐꓱ ꓶ ꓙꓲˍ ꓟ ꓣꓳ ꓮꓸ ꓫꓵ ꓬꓲ ꓖꓶ ꓐ ꓡ ꓥ ꓢꓷ꓿ ꓬꓲ ꓠꓬ ꓣꓳ ꓔꓯ ꓙꓲˍ ꓟ ꓬꓲ ꓖꓶ ꓡ ꓣꓳ ꓬꓲ ꓔꓯ ꓮꓸ ꓫꓵ ꓙꓲˍ ꓟ ꓬꓲ ꓟꓳꓸ ꓖꓶ ꓐ ꓡ ꓥ ꓢꓷ ꓐꓰ ꓠ ꓠꓬꓲ ꓕꓯ ꓬꓲ ꓠꓬ ꓥꓪ ꓠꓴꓽ ꓫꓵꓽ ꓤ ꓪꓴꓽ ꓤ ꓕ ꓮꓽ ꓟꓬꓹ ꓔꓬ ꓥꓪ ꓦꓲ ꓢꓲ ꓒꓽ ꓖꓶ ꓟꓬꓱꓽ ꓬꓰ ꓗꓴˍ ꓥꓪ ꓠꓴꓽ ꓜꓱꓽ ꓛꓸ ꓟ ꓮꓸ ꓫꓵ ꓡꓰ ꓟꓽ ꓙꓳ꓿ ꓟꓲ ꓠꓯ ꓞꓳ ꓤ ꓫꓱꓹ ꓔꓯ ꓟꓽ ꓫꓱꓸ ꓟ ꓤ ꓟꓶ ꓤ ꓕꓱ ꓟ ꓠꓯꓸꓼ ꓗꓪ ꓕꓱ ꓡꓱ ꓟꓳˍ꓿ ꓮ ꓕꓯ ꓣꓳ ꓕꓱ ꓟ ꓔꓯ ꓓꓵꓽ ꓙꓽ ꓠꓬꓲ ꓕꓯ ꓬꓲ ꓜꓱꓽ ꓛꓸ ꓟ ꓙꓳˍ ꓟ ꓔꓯ ꓬꓲ ꓟꓽ ꓕꓱ ꓓꓳ ꓡ꓿ ꓮꓸ ꓫꓵ ꓑꓶꓸ ꓓꓴ ꓟꓽ ꓕꓱ ꓓꓳ ꓡ ꓥ꓿ ꓕꓱ ꓟ ꓔꓯ ꓖꓶ ꓓꓵꓽ ꓙꓽ ꓓꓴ ꓙꓳˍ꓿ ꓕꓲ ꓧꓪꓹ ꓧꓪ ꓠꓬ ꓥꓪ ꓠꓴ ꓔꓯ ꓠ ꓠꓬ ꓟꓸ ꓒ ꓬ-ꓗꓴ ꓠꓴ ꓠꓬ ꓮꓸ ꓫꓵ ꓣꓱꓽ ꓛꓸ ꓥ ꓢꓲ ꓐꓯ ꓕꓽ ꓠꓲꓹ ꓟ ꓗꓪ ꓠꓬ ꓙꓳ ꓠꓬ ꓙꓳˍ ꓥ ꓧꓶ꓿ ꓕꓱ ꓡꓱ ꓫꓵꓽ ꓠꓬ ꓥꓪ ꓠꓬ ꓪ ꓟꓽ ꓓ꓿ ꓕꓱ ꓫꓵꓽ ꓠꓬ ꓟꓸ ꓒ ꓕꓲ ꓕꓲ ꓧꓪꓸ ꓟ ꓠꓬ ꓥꓪ ꓔꓯ ꓬꓰ ꓙ ꓐ ꓡ ꓫꓵꓽ ꓟꓽ ꓥ꓿ ꓕꓱ ꓡꓱ ꓓꓵꓽ ꓙꓽ ꓢꓲ ꓠꓲ ꓪꓴ-ꓢ ꓔꓯ ꓟꓽ ꓓꓵꓽ ꓙꓽ ꓛꓲ ꓡ ꓞꓳ ꓔꓯ ꓔꓱꓹ ꓠꓬꓲ ꓢꓲ ꓠꓬꓲ ꓠꓴ ꓠꓬ ꓟꓸ ꓒ ꓥ ꓟ ꓢꓴ ꓢꓷꓸˍ ꓥꓳ꓿ ꓖꓳ ꓡꓱ ꓥ ꓟꓲ ꓕꓱ ꓟ ꓠꓬ ꓟꓸ ꓒ ꓙꓵꓽ ꓪ ꓕꓯꓽ ꓢꓲ ꓘꓳꓻ ꓙꓰˍ ꓕꓲ ꓜꓲꓽ ꓟ ꓟꓸ ꓒ ꓬꓰ ꓐ ꓡ ꓕꓲ ꓜꓲꓽ ꓟ ꓟꓽ ꓥ꓿ ꓐꓯ ꓢꓲ ꓠꓬꓲ ꓣꓳ ꓠꓲꓹ ꓟ ꓠꓯꓸꓼ ꓗꓪ ꓖꓳ ꓡꓱ ꓗꓷ ꓔ ꓪꓳ ꓫꓵꓽ ꓟꓽ ꓥ ꓐꓯ ꓠꓬ ꓗꓳꓸ ꓡ ꓟ ꓗꓪ ꓖꓶ ꓮꓽ ꓟꓬꓹ ꓬꓰ ꓫꓵꓽ ꓠꓬꓲ ꓤꓹ ꓠꓬꓲ ꓠꓬꓲ ꓖꓳ ꓡꓱ ꓥ ꓟꓲ ꓟꓽ ꓪ꓿ ꓮ ꓡꓲ ꓢꓯꓼ ꓕꓱ ꓥ ꓟꓲ ꓒꓬꓱꓼ ꓡ ꓟꓽ ꓓ ꓠꓬꓲ ꓠ ꓠꓬꓲ ꓠꓹ ꓟ ꓖꓶ ꓟꓽ ꓓꓵꓽ ꓙꓽ ꓪꓳ ꓫꓵꓽ꓿ ꓕꓲ ꓙꓳ ꓗꓷ ꓞꓲ ꓐꓽ ꓗꓪ ꓥꓳ ꓔ ꓪꓳ ꓫꓵꓽ꓿ ꓮ ꓕꓯ ꓬꓲ-ꓡꓲ-ꓫꓸ ꓛꓲ ꓡ ꓕꓲ ꓠꓬ ꓮ ꓐꓶ ꓕꓲ ꓣꓳ ꓟ ꓔꓯ ꓣꓳ ꓮꓸ ꓫꓵ ꓬꓲꓻ ꓙ ꓓꓴ ꓙꓳˍ ꓥ ꓐꓯ ꓕꓯ ꓥꓪ ꓮꓸ ꓫꓵ ꓡꓰ ꓜꓱꓽ ꓟꓽ ꓜꓯꓼ꓿ ꓐꓯ ꓕꓲ ꓧꓪ ꓟ ꓥꓳ꓿ ꓜꓽˍ ꓟ ꓓꓳꓽˍ ꓟ ꓖꓳꓽˍ ꓟ ꓔꓬ ꓖꓴ ꓮꓽ ꓙꓵ ꓦꓲ ꓮꓽ ꓙꓵ ꓕꓱ ꓡꓱ ꓙꓳˍ ꓖꓴˍ ꓥꓳ꓿ ꓫꓵꓽ ꓤ ꓪꓳꓼ ꓤ ꓖꓶ ꓔꓬ ꓖꓴˍ ꓥꓳ꓿ ꓖꓳ ꓡꓱ ꓠꓬꓲ ꓙꓽ ꓫꓸ ꓓꓴ ꓟꓽ ꓙꓳ꓿ ꓠꓬꓲꓸ ꓠꓬꓲ ꓟ ꓦꓬꓼ ꓠꓬꓲ ꓗꓪ ꓞꓳ ꓤ ꓕꓲ ꓣꓳ ꓡ ꓐꓷˍ ꓠꓬ ꓟꓽ ꓡ ꓐꓯ ꓡꓰ ꓠꓬꓲ ꓣꓳ ꓠꓬ ꓓꓰꓽ ꓠꓹ ꓟ ꓠꓬ ꓮ ꓕꓯꓽ ꓟꓲ ꓙꓽ ꓖꓶ ꓔ ꓟ ꓠꓲꓹ ꓟ ꓕꓲ ꓫꓵꓽ ꓙꓳˍ꓿ ꓮꓸ ꓫꓵ ꓑꓶꓸ ꓓꓴ ꓟꓽ ꓓꓰꓽ ꓠꓬ ꓟꓽ ꓟꓶ ꓐꓯ ꓫꓵꓽ ꓘꓶꓽ ꓫꓵꓽ ꓫꓵꓽ ꓗꓪ ꓢꓲ ꓒꓽ ꓬꓰ-ꓢꓴ ꓠꓬ ꓓꓰꓽ ꓢꓴ ꓠꓬ ꓓꓰꓽ ꓟꓶˍ ꓥꓳ꓾ ꓧꓪ ꓢꓴ ꓠꓬ ꓧꓪ ꓟꓶˍ ꓥꓳ ꓐꓯ ꓡꓯ ꓥ꓿ ꓪꓴ-ꓢ ꓖꓽ ꓙꓬ ꓓꓰꓽˍ ꓟ ꓖꓶ ꓙꓳˍ ꓥ꓿ ꓞꓳ ꓤ ꓖꓽ ꓙꓬ ꓖꓪ ꓙꓱˍ ꓟ ꓖꓶ ꓙꓳˍ ꓥꓳ꓿ ꓕꓲ ꓫꓵꓽ ꓫꓵꓽ ꓠꓬ ꓒꓬꓱꓼ ꓡ꓾ ꓕꓲ ꓫꓵꓽ ꓫꓵꓽ ꓠꓬ ꓟꓽ ꓒꓬꓱꓼ ꓡ ꓟ ꓗꓪ ꓣꓳ ꓠꓲꓹ ꓟ ꓣꓳ ꓡꓰˍ ꓟ ꓟꓲ ꓔꓳꓹ ꓜꓳꓽ ꓠꓬ ꓥꓪ ꓗꓳꓸ ꓡ ꓟ ꓗꓪ ꓮ ꓪꓽ ꓜ ꓦꓲ ꓟꓶ ꓢꓴ ꓐꓱ ꓜ ꓖꓪ ꓙꓱ ꓠꓬꓲ ꓕꓯ ꓕꓲ ꓖ ꓖꓪ ꓙꓱ ꓖꓶ ꓟꓽ ꓒꓬꓱꓼ ꓡ꓿ ꓖꓳ ꓕꓲ ꓖ ꓖꓪ ꓙꓱ ꓖꓶ ꓠꓲ ꓕꓽ ꓞꓹ ꓬꓲꓼ ꓥꓪ ꓠꓴꓽ ꓕꓲ ꓕꓲ ꓝꓲꓸ ꓟ ꓠꓬ ꓘꓳ-ꓪꓲ ꓑꓶꓸ ꓓꓴ ꓖꓶ ꓥꓳ ꓒꓬꓱꓼ ꓡ ꓟꓽ ꓓ ꓐꓯ ꓕꓯ ꓗꓸ ꓠꓯꓸ ꓡꓯꓼ ꓫꓵ ꓔꓲ ꓕꓱ ꓟ ꓮꓽ ꓘꓶꓸ ꓜ ꓦꓲ ꓟꓶ ꓢꓴ ꓕꓱ ꓡꓱ ꓙꓳˍ ꓥ ꓐꓯ ꓶꓼ ꓤ ꓟ ꓟꓵꓽ ꓗꓪ ꓕꓱ ꓡꓱ ꓐꓯ ꓶ ꓡ ꓕꓯ ꓥꓪ ꓓꓵꓽ ꓙꓽˍ ꓟ ꓠꓬ ꓪꓴ-ꓢ ꓠꓬ ꓥꓪ ꓔꓯ ꓠꓬ ꓣꓱꓽ ꓓꓴ ꓠꓬ ꓟꓽ ꓥ ꓐꓷ꓿ ꓥꓪ ꓠꓬꓲꓽ ꓧꓪꓹ ꓖꓪ ꓙꓱˍ ꓟꓲ ꓬꓲ ꓪꓽ ꓐꓱ ꓶ ꓖꓪ ꓙꓱ ꓟ ꓟꓽ ꓒꓬꓱꓼ ꓡ꓿ ꓟꓽ ꓒꓬꓱꓼ ꓡ꓿ ꓖꓳ ꓡꓱ ꓠꓬꓲ ꓕꓱ ꓟ ꓠꓬ ꓪꓴ-ꓢ ꓠꓬ ꓕꓽ ꓬꓰ ꓕꓱ ꓟ ꓠꓬ ꓠꓴ ꓟꓲꓽ ꓟꓽ ꓥ ꓐꓯ ꓖꓶ ꓡ ꓟ ꓡꓰ ꓐꓰ ꓥꓪ ꓥ ꓟꓲ ꓠꓲꓹ ꓟ ꓟ ꓮꓽ ꓔꓲꓸ ꓣꓳ ꓢꓲ ꓠꓲ ꓕꓱ ꓡꓯꓼ ꓔꓲꓸ ꓡꓽ ꓗꓷ ꓫꓬꓼ ꓠꓯ ꓡꓳ ꓡꓳ ꓐꓯ ꓠꓴ ꓪꓽ ꓖꓶ ꓖꓳ ꓡꓱ ꓠꓬꓲꓽ ꓧꓪꓹ ꓢ ꓧꓪꓹ ꓤ ꓠꓬꓲ ꓖꓶ ꓟꓽ ꓪ ꓠꓬ ꓕꓲ ꓟꓽ ꓟ ꓔꓯ ꓖꓪꓽ ꓙꓱ ꓟ ꓠꓬ ꓮꓸ ꓫꓵ ꓟꓽ ꓚꓵ ꓡ꓿ ꓕꓽ ꓖꓪꓽ ꓙꓱ ꓕꓽ ꓛꓱꓽ ꓥꓪ ꓗꓳꓸ ꓡ ꓟ ꓗꓪ ꓥꓪ ꓠꓬꓲꓽ ꓢ ꓪꓸ ꓖꓪꓽ ꓙꓱ ꓐꓯ ꓕꓽ ꓟ ꓒ ꓕꓲ ꓣꓳ ꓠꓬ ꓖꓳ ꓡꓱ ꓐꓯ ꓖꓶ ꓕꓯ ꓠꓬ ꓳ ꓬꓲ ꓠꓬ ꓟꓽ ꓖꓪꓽ ꓙꓱ ꓠꓬꓲ ꓥ ꓟꓲ ꓕꓱ ꓟ ꓐꓯ ꓟ ꓑꓶꓸ ꓓꓴ ꓳ ꓮ ꓕꓲ ꓥ ꓡ꓿ ꓖꓳ ꓡꓱ ꓥꓪ ꓐꓯ ꓠꓬ ꓥꓪ ꓟꓽ ꓖꓪꓽ ꓙꓱ ꓐꓯ ꓢꓲ ꓠꓲ ꓖꓪꓽ ꓙꓱ ꓦ ꓓꓻ ꓓꓴ ꓟ ꓖꓶ ꓠꓲ ꓟꓽ ꓖꓪꓽ ꓙꓱ ꓡ꓿ ꓪꓽ ꓘꓴ ꓦ ꓓꓻ ꓟ ꓖꓶ ꓥꓪ ꓠꓴꓽ ꓠꓬ ꓕꓲ ꓫꓵꓽ ꓐꓱ ꓠꓬ ꓮꓽ ꓟꓬꓹ ꓧꓪ ꓪꓽ ꓘꓴ ꓠꓬꓲ ꓟꓽ ꓓ ꓡꓰ ꓮꓽ ꓔꓳ ꓪꓽ ꓘꓴˍ ꓥꓳ ꓠꓴ ꓟ ꓮꓽ ꓔꓳ ꓓꓰꓽˍ ꓥꓳ꓿ ꓞꓳ ꓤ ꓛꓳ ꓞꓳ ꓤ ꓣꓴ ꓞꓰꓻ ꓡꓯꓽ ꓘꓳˍ ꓟ ꓠꓲꓹ ꓟ ꓖꓶ ꓕꓱ ꓟ ꓙꓳ ꓓꓵꓽ ꓙ ꓟꓬꓽˍ ꓟ ꓖꓳ ꓟ ꓔꓯ ꓜꓻ ꓫꓵꓸ ꓫꓵꓸ ꓔꓬ ꓟ ꓣꓳ ꓠꓯꓸꓼ ꓗꓪ ꓕꓱ ꓡꓱ ꓫꓵꓽ ꓙꓳˍ ꓥ ꓢꓶ꓿ ꓖꓳ ꓡꓱ ꓣꓳ ꓫꓵꓽ ꓔꓳꓹ ꓜꓳꓽ ꓡꓰ ꓑꓶꓸ ꓓꓴ ꓥ ꓢꓶ ꓥ ꓠꓬ ꓮ ꓡꓲ ꓟꓽ ꓫꓵꓽ ꓡꓰ ꓟꓽ ꓐꓯˍ ꓟꓲ ꓣꓳ ꓚꓲ ꓛꓬ ꓔꓳꓹ ꓜꓳꓽˍ ꓟ ꓑꓶꓸ ꓓꓴ ꓠꓲꓹ ꓟ ꓣꓳ ꓡꓰ ꓟꓽ ꓖꓶ ꓙꓳ ꓗꓴˍ꓿ ꓠꓴ ꓠꓲꓹ ꓟ ꓣꓳ ꓡꓰ ꓟꓽ ꓙꓳ ꓠꓬꓲˍ ꓡ꓿ ꓠꓬꓲ ꓟꓲ ꓟꓸ ꓟꓲ ꓕꓱ ꓡꓱ ꓫꓵꓽ ꓗꓪ ꓐꓰ ꓣꓳ ꓢꓳ ꓟꓶ ꓠꓲꓹ ꓫꓵˍ ꓟ ꓠꓬ ꓬꓲꓻ-ꓡꓲ-ꓫꓸ ꓟꓸ ꓟꓲ ꓕꓱ ꓟ ꓗꓪ ꓐꓰ ꓠꓬ ꓠꓬꓲ ꓟꓲ ꓟꓽ ꓪ ꓖꓶ ꓫꓬꓹ ꓠꓯ ꓪ ꓥ꓿ ꓠꓬꓲ ꓟꓲ ꓟꓽ ꓟꓶ ꓖꓶ ꓕꓲ ꓘꓳꓼ ꓛꓲ ꓕꓽ ꓠꓴ ꓟꓶ ꓡ ꓥ꓿ ꓐꓱ ꓫꓵꓽ ꓪꓴ-ꓢ ꓶꓼ ꓤ ꓫꓱꓹ ꓤ ꓖꓶ ꓙꓳˍ ꓢꓰꓽ꓿ ꓠꓬꓲ ꓟꓲ ꓧꓪ ꓢꓲ ꓠꓴ ꓦ ꓟꓲ ꓒꓬꓽ ꓟ ꓠꓬꓲ ꓟꓲ ꓟꓽ ꓪ ꓶ꓿ ꓠꓴ ꓠꓬꓲ ꓟꓲ ꓒꓬꓽ ꓕꓲ ꓘꓳꓼ ꓞꓲ ꓥ ꓦ ꓐ ꓫꓵꓽ ꓟ ꓛꓲ ꓕꓯꓽ ꓢꓲ ꓠꓲ ꓜꓻ ꓶ ꓟꓶ ꓟ ꓡꓰ ꓙꓳ꓿ ꓕꓱ ꓟ ꓔꓯ ꓣꓳ ꓙꓽ ꓜꓲꓼ꓿ ꓖꓳ ꓡꓱ ꓟꓲ ꓪꓴ-ꓢ ꓔꓯ ꓪꓽ ꓘꓴ ꓕꓯ ꓠꓬ ꓕꓲ ꓑ ꓔꓲ ꓠꓱ ꓫꓵꓽ ꓕꓲ ꓑ ꓔꓲ ꓟꓽ ꓖꓶ ꓡ ꓠꓬ ꓪꓴ-ꓢ ꓥꓪ ꓔꓯ ꓟꓽ ꓓꓽ ꓔꓳꓹ ꓖꓶ ꓡ ꓐꓷ꓿ ꓥ ꓠꓬ ꓪꓴ-ꓢ ꓓꓽ ꓔꓳꓹ ꓠꓹ ꓟ ꓓꓵꓽ ꓙˍ ꓟꓲ ꓠꓴ ꓓꓵꓽ ꓙˍ ꓟ ꓥꓪ ꓓꓵꓽ ꓙˍ ꓟ ꓡꓰ ꓐꓰ ꓟꓽ ꓓꓽ ꓔꓳꓹ ꓖꓶ ꓡ ꓕꓯ ꓥꓪ ꓓꓰꓽˍ ꓟ ꓠꓬ ꓪꓴ-ꓢ ꓟꓽ ꓖꓶ ꓡ ꓐꓰ ꓕꓱ ꓡꓱ ꓓꓵꓽ ꓙ ꓗꓴˍ ꓥ꓿ ꓬꓲꓼ ꓤ ꓠꓬꓲ ꓤ ꓐꓴꓳ꓾ ꓤ ꓟꓶ ꓤ ꓕꓲ ꓣꓳ ꓟ ꓠꓬ ꓮꓸ ꓫꓵ ꓖꓶ ꓟꓽ ꓓꓰꓽ꓿ ꓖꓳ ꓡꓱ ꓟꓲ ꓓꓵꓽ ꓙ ꓠꓬꓲˍ ꓕꓯ ꓦꓯꓸ ꓝꓮꓲ ꓐꓯ ꓓꓳ ꓡ ꓟ ꓐꓯ ꓕꓯ ꓠꓬ ꓕꓲ ꓕꓲ ꓦꓲ ꓢꓴ ꓠꓬ ꓬꓲ ꓠꓬ ꓞꓳ ꓡꓱꓽ ꓟ ꓥ ꓢꓲ ꓬꓲ ꓦꓲ ꓢꓲ ꓒꓽ ꓔꓯ ꓞꓹ ꓥ ꓬꓲ ꓟꓽ ꓢꓲ ꓖꓳ ꓡꓱ ꓥ ꓟꓲ ꓞꓳ ꓤ ꓠꓬ ꓠꓬꓲꓽ ꓫꓵꓸ ꓡꓱꓼ ꓞꓳ ꓡꓱꓽ ꓟꓽ ꓥ ꓚꓰꓼ꓾ ꓕꓲ ꓣꓳ ꓠꓬ ꓞꓳ ꓡꓱꓽ ꓕꓲ ꓣꓳ ꓠꓬ ꓟꓽ ꓡꓱꓽ ꓥ꓿ ꓖꓳ ꓡꓱ ꓥ ꓟꓲ ꓕꓲ ꓣꓳ ꓞꓳ ꓡꓱꓽ ꓥ ꓐꓯ ꓕꓯ ꓠꓴ ꓤ ꓟꓶ ꓔꓯ ꓒꓰ ꓠꓴ ꓤ ꓖꓴ ꓔꓯ ꓒꓰ ꓢꓲ ꓟꓽ ꓥ ꓠꓬ ꓝꓮꓲ ꓕꓲ ꓣꓳ ꓔꓯ ꓫꓵꓽ ꓧꓪ ꓢꓲ ꓟꓽ ꓥ ꓠꓬ ꓠꓴ ꓟꓽ ꓢꓷꓸ ꓡꓯ ꓗꓷ꓿ ꓗꓹ ꓟꓶ ꓟ ꓦꓬꓼ ꓠꓬꓲ ꓗꓪ ꓠꓬ ꓠꓯ ꓞꓲꓼ ꓦꓲ ꓗꓪ ꓚꓬꓹ ꓠꓬꓲ ꓠꓹ ꓫꓵ꓿ ꓮ ꓡꓲ ꓥ ꓐꓯ ꓕꓯ ꓠꓬ ꓠꓴ ꓠꓬ ꓤ ꓠꓱ ꓙꓳ ꓟꓽ ꓠ ꓐꓯˍ ꓟ ꓠꓬ ꓞꓳ ꓒ ꓤ ꓔꓯ ꓡꓰ ꓐꓯ ꓖꓶ ꓡ ꓗꓴ꓾ ꓤ ꓟꓶ ꓤ ꓔꓯ ꓡꓰ ꓐꓯ ꓖꓶ ꓡ ꓗꓴ ꓟ ꓦꓬꓼ ꓠꓬꓲ ꓥ ꓪ꓿ ꓮ ꓠꓱ ꓠꓬ ꓕꓱ ꓡꓱ ꓟꓽ ꓥ ꓢꓰꓽ꓿ ꓮ ꓠꓱ ꓟ ꓦꓬꓼ ꓠꓬꓲ ꓗꓪ ꓠꓬ ꓠꓴ ꓤ ꓠꓱ ꓟꓽ ꓙꓳ ꓕꓯ ꓠꓬ ꓤ ꓟꓶ ꓤ ꓐꓴ ꓠꓬ ꓥꓪ ꓟꓽ ꓐꓲ ꓜꓲꓼ ꓟ ꓤ ꓟꓶ ꓤ ꓐꓯꓳ ꓫꓵꓽ꓿ ꓥꓪ ꓕꓲ ꓤꓶꓻ ꓗꓪ ꓐꓲ ꓜꓲꓼ ꓡꓰˍ ꓟ ꓠꓬ ꓥꓪ ꓤ ꓠꓱ ꓙꓳ ꓠꓹ ꓟ ꓬꓲ ꓡꓲꓽ ꓙꓳˍ ꓥ ꓐꓯˍ ꓪ ꓟ ꓟꓴꓽ ꓗꓪ ꓟꓲ ꓠꓯ ꓚꓬ ꓕ ꓑꓳ꓿ ꓮ ꓓꓯꓹ ꓪꓽ ꓗꓪ ꓚꓳ ꓕ ꓑꓳ ꓤ ꓠꓱ ꓟꓽ ꓙꓳ ꓠꓬ ꓣꓳ ꓖꓶ ꓟꓽ ꓔꓬ ꓠꓹ꓿ ꓕꓱ ꓟ ꓑꓶꓸ ꓓꓴ ꓠꓲ ꓤ ꓠꓱ ꓙꓳˍ ꓟ ꓕꓱ ꓟ ꓠꓬ ꓪꓴ-ꓢ ꓡꓰ ꓞꓳ ꓤ ꓗꓳ ꓡꓳ ꓗꓪ ꓝꓰꓹ ꓔ ꓟ ꓐꓰ ꓡꓯꓼ ꓙꓱ ꓔ ꓟ ꓟꓲꓽ ꓐꓬꓱꓼ ꓘꓶꓽ ꓕꓲ ꓟ꓿ ꓮ ꓕꓯ ꓤ ꓟꓶ ꓤ ꓠꓬ ꓬꓲ-ꓢꓷ-ꓡꓰ ꓟꓵꓽ ꓗꓪ ꓐꓯ ꓕꓯ ꓪ ꓜꓲ ꓥ ꓐꓷˍ꓿ ꓬꓲ ꓪꓽ ꓗꓳ ꓡꓳ ꓗꓪ ꓤ ꓠꓱ ꓟꓽ ꓙꓳ ꓕꓯ ꓠꓬ ꓕꓱ ꓟ ꓠꓬ ꓤ ꓠꓱ ꓟꓽ ꓙꓳ ꓐꓯ ꓢꓲ ꓠꓲ ꓮ ꓠꓱ ꓮ-ꓐ-ꓡ-ꓦ ꓦꓬꓼ ꓠꓬꓲ ꓗꓪ ꓡꓰ ꓠꓲ ꓬꓲ ꓤ ꓟꓶ ꓢ-ꓣ ꓕꓱ ꓟ ꓔꓯ ꓤ ꓠꓱ ꓖꓶ ꓓꓴ ꓥ ꓐꓰ ꓪꓴ-ꓢ ꓐꓯ ꓔ꓿ ꓘꓶꓽ ꓫꓵꓽ ꓡꓱ ꓟ ꓔꓯ ꓔꓱꓹ ꓠꓬꓲ ꓕꓯ ꓥ ꓮ-ꓐ-ꓡ-ꓦ ꓠꓬ ꓬꓲ ꓚꓰꓹ ꓪꓴꓸ ꓔꓳ 15 ꓕꓱ ꓗꓪ꓾ ꓬꓲ ꓚꓰꓹ ꓪꓴꓸ ꓔꓳ 15 ꓕꓱ ꓗꓪ ꓐꓳ ꓔ ꓟ ꓙꓳˍ꓿ ꓖꓳ ꓗꓪ ꓡꓰ ꓐꓯˍ ꓥ ꓐꓯ ꓕꓯ꓾ ꓪꓴ-ꓢ ꓳ꓾ ꓠꓴ ꓠꓬ ꓥꓪ ꓔꓯ ꓤ ꓟꓽ ꓖꓶ ꓡ ꓠꓬꓲ ꓐꓯˍ꓿ ꓠꓴ ꓠꓬ ꓥꓪ ꓔꓯ ꓤ ꓠꓱ ꓟꓽ ꓖꓶ ꓡ ꓠꓬꓲ꓾ ꓥꓪ ꓚꓳ ꓑꓸ ꓒ ꓕꓱ ꓟ ꓲ-ꓡꓲ-ꓬꓲ-ꓜꓶ ꓕꓱ ꓟ ꓗꓪ ꓚꓳ ꓢꓲ ꓠꓲ ꓥꓪ ꓡꓯꓼ ꓪ ꓑꓯꓹ ꓟꓶ ꓢꓴ ꓥꓪ ꓠꓲꓹ ꓫꓵ ꓮꓽ ꓙꓵ ꓬꓲ ꓔꓯ ꓡꓯꓼ ꓙꓳ ꓢꓲ ꓬꓲ ꓗꓪ ꓚꓳ ꓢꓲ ꓥꓪ ꓞꓳ ꓫꓵꓽ ꓒꓬꓱꓼ ꓡ ꓓꓴ ꓥꓳ ꓐꓯ ꓓꓴ ꓟ ꓬꓲ ꓖꓳ ꓡꓱ ꓓꓵꓽ ꓙ ꓔꓬ ꓐꓷ꓿ ꓮ ꓕꓯ ꓪꓴ-ꓢ ꓠꓲ ꓐꓯ ꓓꓴ ꓟ ꓟꓽ ꓥ꓾ ꓮ-ꓐ-ꓡ-ꓦ ꓳ꓾ ꓠꓴ ꓔꓯ ꓠꓬ ꓤ ꓖꓶˍ ꓥ꓿ ꓠꓴ ꓠꓬ ꓮ ꓡꓲ ꓥ ꓟꓲ ꓬꓲ ꓔꓯ ꓜꓱꓽ ꓢꓲ ꓠꓲ ꓠꓴ ꓐꓱ ꓒꓬꓱꓼ ꓡ ꓡꓳ ꓕꓽ ꓓꓵꓽ ꓙ꓿ ꓠꓴ ꓥ ꓠꓴ ꓤ ꓠꓱ ꓪ ꓓꓴ ꓥ ꓐꓯ ꓫꓵ꓿ ꓪ ꓠꓬ ꓟꓽ ꓪ ꓢꓲ ꓮ ꓕꓯ ꓬꓲ ꓔꓯ ꓖꓶ ꓙ ꓟꓳ ꓗꓷ ꓗꓸ ꓠꓯꓸ 25 ꓘꓳꓼ ꓕꓯ ꓢꓲ ꓐꓲ ꓡ ꓥ ꓕꓯ ꓠꓴ ꓡꓰ ꓪꓴ-ꓢ ꓙ ꓟꓳ ꓘꓶꓽ ꓐꓱ ꓶ ꓮ ꓡꓲ ꓟꓶ ꓛꓲ ꓩꓴ ꓠꓬꓹ ꓘꓴꓻ ꓪ ꓡ ꓬꓲ ꓟꓽ ꓢꓷꓸ ꓪꓴ ꓫꓬ ꓠꓲ ꓟꓽ ꓪ ꓡ ꓬꓲ ꓟꓽ ꓢꓷꓸ ꓪꓴ ꓫꓬ ꓣꓳ ꓔꓯ ꓖꓯ ꓕꓲ ꓟꓶ ꓖꓳ ꓟꓶ ꓖꓶ ꓟꓽ ꓐꓯ ꓪ ꓡ꓿ ꓮ-ꓐ-ꓡ-ꓦ ꓔꓯ ꓶ ꓠꓴ 25 ꓘꓳꓼ ꓕꓯ ꓢꓲ ꓤ ꓠꓱ ꓖꓶ ꓠꓲ ꓥ ꓟꓽ ꓐꓯ ꓫꓵ꓿ ꓤ ꓠꓱ ꓟ ꓪ ꓡ ꓕꓯ ꓢꓲ ꓠꓬꓲꓸ ꓠꓬꓲ ꓟ ꓣꓳ ꓦꓬꓼ ꓠꓬꓲ ꓗꓪ ꓪꓴ-ꓢ ꓕꓳ ꓶ ꓕꓱ ꓟ ꓔꓯ ꓣꓳ ꓟꓲ ꓠꓬꓲ ꓕꓯ ꓮ-ꓐ-ꓡ-ꓦ ꓔꓯ ꓦ-ꓣ-ꓠ ꓗꓪ ꓚꓳ ꓚꓳ ꓑꓳ ꓘꓴ ꓢꓲ ꓡꓰ ꓘꓷ-ꓠ-ꓟꓵ ꓗꓪ ꓓꓵꓽ ꓡ ꓓꓴ ꓟ ꓬꓲ 75 ꓘꓳꓼ ꓙꓳ ꓐꓯ ꓥ꓿ ꓬꓲ-ꓢ ꓦꓵꓻ ꓡ ꓕꓯ 100 ꓘꓳꓼ ꓙꓳ ꓥ꓿ 25 ꓘꓳꓼ꓿ ꓬꓲ 75 ꓘꓳꓼ ꓕꓯ ꓬꓲ ꓤ ꓟꓶ ꓠꓬ 65 ꓘꓳꓼ ꓙꓳ꓿ ꓬꓲ-ꓢ ꓦꓵꓻ ꓡ ꓕꓯ ꓬꓲ ꓤ ꓟꓶ ꓠꓬ 90 ꓘꓳꓼ ꓙꓳ꓿ ꓠꓴ ꓢꓪ ꓠꓬ ꓟꓶ ꓣꓳ ꓠꓬ ꓖꓴ ꓠꓯꓸꓼ ꓗꓪ ꓬꓲ ꓔ ꓬꓰ ꓟ ꓝꓲ ꓛꓲ ꓡꓳ ꓡꓯ ꓗꓷ꓿ ꓠꓴ ꓤ ꓠꓱ ꓦꓵꓻ ꓕꓽ ꓐꓯ ꓬꓲ ꓟ ꓳ ꓡꓱ ꓥ꓿ ꓢ-ꓣ ꓠꓬ ꓬꓲ ꓤ ꓖꓳ ꓟ ꓔꓯ ꓦꓵꓻ ꓗꓷ ꓗꓸ ꓠꓯꓸ ꓡꓰ 40 ꓘꓳꓼ ꓔꓬ ꓘꓴ ꓢꓲ ꓐꓷ꓿ ꓠꓴ ꓢꓪ ꓠꓬꓲ 130 ꓘꓳꓼ ꓙꓳ ꓕꓯ ꓢꓲ ꓫꓵꓻ ꓥ꓿ ꓬꓲ ꓫꓵꓻ ꓕꓯ ꓬꓲ-ꓢ ꓠꓬ 40 ꓘꓳꓼ ꓙꓳ ꓕꓯ ꓢꓲ ꓤ ꓟꓶ ꓧꓪ ꓥ꓿ ꓬꓲ ꓠꓲꓹ ꓟ ꓘꓶꓸ ꓫꓸ ꓠꓬꓲ ꓟ ꓦꓬꓼ ꓠꓬꓲ ꓗꓪ ꓤ ꓐꓱ ꓘꓹ ꓔꓯ ꓠꓬꓲ ꓦ-ꓣ-ꓠ ꓟꓵꓽ ꓗꓪ ꓧꓪ ꓬꓲ ꓓꓴ ꓟ ꓥꓳ꓿ ꓖꓳ ꓡꓱ ꓠꓬꓲ ꓣꓳ ꓕꓱ ꓟ ꓔꓯ ꓓꓵꓽ ꓙ ꓕꓯ ꓪꓴ-ꓢ ꓙ ꓟꓳ ꓘꓶꓽ ꓪꓴ-ꓢ ꓐꓯ ꓔ ꓟ ꓐꓲ ꓡ ꓟ ꓪꓴ-ꓢ ꓣꓳ ꓔꓯ ꓐꓯ ꓖꓶ ꓡ ꓟ ꓪꓴ-ꓢ ꓕꓳ ꓶ ꓗꓪ ꓥꓪ ꓐꓱ ꓶ ꓥ ꓐꓯˍ ꓟ ꓮ ꓡꓲ ꓕꓲ ꓩꓴ ꓟ ꓥ꓿ ꓕꓱ ꓟ ꓠꓽ ꓠꓲ ꓥꓪ ꓐꓱ ꓶ ꓟꓽ ꓥ꓿ ꓕꓱ ꓟ ꓠꓬ ꓮꓽ ꓠꓱ ꓟ ꓞꓳ ꓤ ꓐꓱ ꓶ ꓥ ꓐꓰ ꓕꓱ ꓡꓱ ꓓꓵꓽ ꓙ ꓓꓴ ꓖꓶ ꓙꓳˍ ꓛꓳ ꓒꓯꓹ ꓐꓴ꓿ ꓕꓲ ꓐꓱ ꓠꓬ ꓢꓲꓽ ꓫꓬ ꓕꓳ ꓶ ꓗꓪ ꓠꓬ ꓠꓴ ꓔꓯ ꓠꓬ ꓘꓷ-ꓠ-ꓟꓵ ꓟ ꓖꓶˍ ꓥꓳ ꓐꓯ꓾ ꓮ-ꓐ-ꓡ-ꓦ ꓔꓯ ꓐꓯ ꓠꓬ ꓠꓴ ꓔꓯ ꓠꓬ ꓕꓯ ꓟꓵ ꓟ ꓖꓶˍ ꓥꓳ ꓐꓯ ꓕꓽ ꓐꓯ ꓥ꓿ ꓕꓲ ꓘꓶꓽ ꓟ ꓠꓬ ꓕꓱ ꓟ ꓠꓬ ꓣꓳ ꓔꓯ ꓐꓯ ꓫꓵꓽ ꓟꓽ ꓥ꓿ ꓢꓴ ꓔꓯ ꓘꓶꓽ ꓫꓵꓽ ꓬꓲ ꓔ ꓟ ꓠꓯꓸꓼ ꓗꓪ ꓚ ꓬꓰˍ ꓟ ꓬꓲ ꓚꓱꓹ ꓖꓳ ꓟ ꓠꓬ ꓖꓳ ꓟ ꓚ ꓚ ꓥ ꓪ꓿ ꓖꓳ ꓡꓱ ꓥ ꓟꓲ ꓣꓳ ꓖꓳ ꓗꓳ ꓐꓰ ꓢꓳ ꓟꓶˍ ꓟ ꓠꓬ ꓪꓴ-ꓢ ꓐꓯ ꓔ ꓕꓯ ꓪꓴ-ꓢ ꓐꓯ ꓔ ꓟ ꓡꓰ ꓐꓰ ꓒꓬꓱꓼ ꓡ ꓥ꓿ ꓣꓳ ꓐꓱ ꓶˍ ꓟꓲ ꓕꓱ ꓞꓹ ꓟ ꓕꓱ ꓟ ꓠꓯꓸꓼ ꓗꓪ ꓙ ꓟꓳ ꓘꓶꓽ ꓠꓬ ꓟꓬ ꓙꓳˍ꓿ ꓶꓼ ꓤ ꓫꓱꓹ ꓤ ꓟꓶ ꓚꓱꓹ ꓕꓱ ꓟ ꓟꓲ ꓖ-ꓡ-ꓕꓲ-ꓬ ꓕꓳ ꓶ 3 ꓕꓱ 29 ꓝꓲ ꓗꓪ ꓐꓯˍ ꓟ꓾ ꓖ-ꓡ-ꓕꓲ-ꓬ ꓕꓳ ꓶ 3 ꓕꓱ 29 ꓝꓲ ꓗꓪ ꓮ ꓡꓲ ꓐꓯˍ ꓐꓯ ꓕꓯ ꓥꓪ ꓕꓲ ꓢ ꓡꓲ ꓝꓲ ꓥꓳ꓿ ꓙꓲ-ꓢꓴ ꓬꓰ-ꓢꓴ ꓠꓯꓸꓼ ꓗꓪ ꓔꓬ ꓢꓴ ꓔꓯ ꓐꓱ ꓫꓵꓽ ꓥ꓿ ꓖꓳ ꓡꓱ ꓟꓲ ꓕꓲ ꓗꓪ ꓬꓲ ꓟꓶꓽ ꓕꓲ ꓝꓲ ꓟ ꓗꓪ 3 ꓕꓱ ꓬꓲ ꓟꓶꓽ ꓕꓲ ꓝꓲ ꓟ ꓗꓪ ꓡꓰ ꓐꓯˍ꓿ 28 ꓝꓲ ꓗꓪ ꓚꓳꓸ ꓡꓰ ꓪꓵ ꓠꓲ ꓖ-ꓡ-ꓕꓲ-ꓬ ꓕꓳ ꓶ 3 ꓕꓱ ꓕꓲ ꓡꓰ ꓐꓯˍ꓿ ꓬꓴ-ꓔ ꓡ ꓞꓳ ꓥ ꓟꓲ꓾ ꓦꓲ-ꓡꓲ ꓡ ꓞꓳ ꓥ ꓟꓲ꓾ ꓚꓳ ꓑꓸ ꓥ ꓟꓲ꓾ ꓚꓳ ꓪꓴꓸ ꓥ ꓟꓲ꓾ ꓞꓳ ꓑꓸ ꓤ ꓥ ꓟꓲ꓾ ꓤ ꓟꓶ ꓤ ꓥ ꓟꓲ ꓟꓽ ꓐꓱ ꓪ ꓐꓱ ꓫꓵꓽ꓿ ꓮꓽ ꓠꓱ ꓕꓯ ꓠꓬ ꓚꓳ ꓑꓸ ꓠꓬ ꓠꓯꓸ ꓘꓪ ꓕꓲ ꓞꓶꓽ ꓗꓪ ꓤ ꓟꓶ ꓤ ꓠꓬ ꓙꓱ ꓢꓴ ꓕꓲ ꓛꓱꓽ ꓗꓪ ꓮꓽ ꓘꓶꓸ ꓟꓽ ꓒꓵꓽ ꓟ ꓕꓲ ꓞꓶꓽ ꓗꓪ ꓙꓵꓽ ꓪ ꓟꓽ ꓙꓳ ꓢꓴ ꓕꓲ ꓔꓱꓹ ꓗꓪ ꓔꓬ ꓝꓲˍ ꓟ ꓦꓲ-ꓡꓲ ꓡ ꓞꓳ ꓐꓶꓽ ꓞꓳ ꓐꓯ ꓠꓽ ꓠꓲ ꓪ ꓜꓲ ꓡꓰ ꓪꓴ-ꓢ ꓠꓬ ꓐꓶꓽ ꓞꓳ ꓔꓯ ꓠꓬ ꓮꓽ ꓘꓶꓸ ꓟꓽ ꓘꓳ ꓣꓳ ꓬꓴ-ꓔ ꓡ ꓞꓳ ꓬꓲ-ꓢꓷ-ꓡꓰ ꓡ ꓞꓳ ꓕꓲ ꓫꓵꓽ ꓔꓯ ꓡꓰ ꓘꓳ ꓣꓳˍ ꓥ ꓐꓯˍ ꓟ ꓘꓶꓽ ꓫꓵꓽ ꓠꓯꓸꓼ ꓗꓪ ꓐꓯ ꓕꓲ ꓠꓬ ꓖꓳ ꓡꓱ ꓙꓳˍ꓿ ꓘꓶꓽ ꓫꓵꓽ ꓫꓵꓽ ꓗꓪ ꓠꓬ ꓡꓰ ꓐꓯˍ ꓟꓽ ꓐꓱ ꓐꓱ ꓫꓵꓽ ꓬꓰ-ꓢꓴ ꓠꓯꓸꓼ ꓗꓪ ꓙꓲ-ꓢꓴ ꓬꓰ-ꓢꓴ ꓠꓯꓸꓼ ꓗꓪ ꓠꓴ ꓪꓽ ꓮꓽ ꓙꓵ ꓕꓲ ꓟ ꓡꓰ ꓒꓬꓱꓼ ꓡꓺꓳ ꓐꓯˍ꓿ ꓳ ꓡꓱ ꓐꓯ ꓠꓲ ꓪꓴꓽ ꓠꓲꓹ ꓣꓳ ꓠꓲ ꓙꓵꓽ ꓪ ꓙꓳ ꓢꓴ ꓙꓵꓽ ꓪ ꓟꓽ ꓙꓳ ꓢꓴ ꓠꓬ ꓪꓴ-ꓢ ꓔꓯ ꓝꓸ ꓞꓹ ꓟ ꓗꓪ ꓚꓳꓸ ꓡꓰ ꓛꓸ ꓥ꓿ ꓟꓸ ꓒ ꓙꓵꓽ ꓪ ꓟꓬꓽ ꓠꓬꓲ ꓪꓴꓽˍ ꓖꓶ ꓟꓽ ꓥ꓾ ꓢꓲ ꓤ ꓙꓵꓽ ꓪ ꓣꓳˍ ꓟ ꓖꓶ ꓟꓽ ꓥ꓾ ꓪꓴ-ꓢ ꓔꓯ ꓓꓰꓽˍ ꓟ ꓔꓯ ꓐꓱ ꓫꓬ ꓟꓽ ꓥ꓿ ꓘꓴ ꓜꓲ ꓞꓳ ꓗꓪ ꓟꓲꓽ ꓟꓯꓻ ꓟ ꓔꓯ ꓟꓽ ꓐꓯ ꓔꓬ ꓕꓱ ꓗꓪ ꓥ꓿ ꓟ ꓔꓯ ꓟꓽ ꓐꓯ ꓔꓬ꓿ ꓘꓴ ꓜꓲ ꓞꓳ ꓗꓪ ꓟꓲꓽ ꓟꓯꓻ ꓠꓹ ꓟ ꓠꓽ ꓠꓲ ꓟꓽ ꓫꓱꓸ ꓡꓯꓽ ꓘꓳ ꓟ ꓙꓳˍ ꓥꓳ꓿ ꓟꓲꓽ ꓙ ꓢꓴ ꓠꓬ ꓟꓲꓽ ꓙ ꓟꓲꓽ ꓬꓰ꓾ ꓟꓲꓽ ꓡꓳꓸ ꓢꓴ ꓠꓬ ꓟꓲꓽ ꓡꓳꓸ ꓟꓲꓽ ꓬꓰ꓿ ꓢꓲꓽ ꓫꓬ ꓕꓳ ꓗꓪ ꓬꓲ ꓜꓲ ꓮ ꓡꓲ ꓐꓯ ꓔ ꓟ ꓖꓳ ꓟ ꓥ ꓟꓲ ꓘꓶꓽ ꓫꓵꓽ ꓫꓵꓽ ꓗꓪ ꓙꓳˍ꓿ ꓟꓸ ꓒ ꓟꓲꓽ ꓐꓬꓱꓼ ꓘꓶꓽ ꓮꓸ ꓫꓵ ꓥ꓿ ꓮꓽ ꓙꓵ ꓖꓳ ꓟ ꓔꓯ ꓮ ꓣꓳ ꓡꓳꓸ ꓒ ꓖꓳ ꓟ ꓬꓲ ꓟꓲꓽ ꓐꓬꓱꓼ ꓘꓶꓽ ꓔꓱꓹ ꓠꓬꓲ꓿ ꓖꓳ ꓡꓱ ꓟꓲ ꓪꓴ-ꓢ ꓐꓰ ꓙꓻ ꓡꓯꓽ ꓘꓳˍ ꓟ ꓪꓴ-ꓢ ꓙ ꓟꓳ ꓘꓶꓽ ꓟꓶ ꓠꓹ ꓟ ꓖꓳ ꓟ ꓔꓯ ꓟꓳꓸ ꓐꓯ ꓕꓯ ꓠꓬ ꓐꓱ ꓓꓴ ꓟꓽ ꓙꓳˍ ꓐꓯ ꓫꓵ꓿ ꓕꓱ ꓗꓪ ꓤ ꓟꓶ ꓤ ꓮ ꓡꓲ ꓟ ꓔꓯ ꓟꓲ ꓐꓱ ꓓꓴ ꓟꓽ ꓙꓳ꓿ ꓦꓲ-ꓡꓲ ꓡ ꓞꓳ ꓐꓯ ꓕꓯ ꓐꓶꓽ ꓞꓳ ꓣꓳ ꓮꓽ ꓙꓵ ꓔꓯ ꓐꓯ ꓠꓬꓲˍ ꓟ ꓬꓲ ꓟꓸ ꓟꓲ ꓬꓲ ꓬꓰ ꓢꓲ ꓥ ꓪ꓿ 29 ꓝꓲ ꓗꓪ ꓠꓴ ꓪꓽ ꓠꓬ ꓙꓲ-ꓢꓴ ꓔꓯ ꓟ ꓥ ꓕꓯ ꓠꓽ ꓕꓯ ꓠꓽ ꓐꓯ ꓕꓲ ꓘꓶꓽ ꓟ ꓗꓪ ꓚꓳ ꓠꓲ ꓐꓶꓽˍ ꓠꓬ ꓠꓴ ꓪꓽ ꓠꓬ ꓙꓲ-ꓢꓴ ꓔꓯ ꓟ ꓥ ꓐꓶꓽˍ ꓠꓬ ꓙꓲ-ꓢꓴ ꓠꓯꓸꓼ ꓗꓪ ꓕꓱ ꓞꓹ ꓟ ꓫꓬꓹ ꓦꓱ ꓔ ꓟ ꓡ ꓞꓳ ꓥ ꓐꓶꓽˍ ꓠꓬ ꓣꓳ ꓔꓯ ꓠꓬ ꓮ ꓡꓲ ꓢꓪꓽ ꓔ ꓐꓯˍ꓿ ꓮ-ꓐ-ꓡ-ꓦ ꓝꓲ ꓡꓯꓹ ꓤ ꓥ ꓢꓲ ꓐꓯ ꓕꓱ ꓮ-ꓐ-ꓡ-ꓦ ꓝꓲ ꓡꓯꓹ ꓤ ꓔꓯ ꓖꓶ ꓙ ꓟꓳˍ ꓟ ꓪꓴ-ꓢ ꓙ ꓟꓳ ꓘꓶꓽ ꓮꓽ ꓟꓬꓹ ꓙꓳˍ꓿ ꓠꓹ ꓐ ꓕꓲ ꓟ ꓠꓬ ꓞꓳ ꓫꓵꓽ ꓥ ꓕ ꓑꓳꓸ ꓔꓯ ꓚꓬꓴ ꓟꓶ ꓠꓹ ꓟ ꓐꓱ ꓶ ꓠꓬ ꓮ-ꓐ-ꓡ-ꓦ ꓗꓪ ꓐꓰ ꓣꓳ ꓔꓯ ꓝꓸ ꓩꓴ ꓡ ꓓꓴ ꓟ ꓥꓳ꓿ ꓬꓰ-ꓢꓴ ꓙꓲ-ꓢꓴ ꓗꓪ ꓔꓯ ꓐꓯ ꓬꓯꓼ ꓟ ꓥ ꓪ꓿ ꓠꓹ ꓐ ꓕꓲ ꓖꓳ ꓟ ꓥ ꓪ꓿ ꓮ-ꓐ-ꓡ-ꓦ ꓝꓲ ꓡꓯꓹ ꓤ ꓥ ꓢꓲ ꓙ ꓟꓳ ꓘꓶꓽ ꓗꓪ ꓐꓯˍ ꓟ ꓡꓰ ꓐꓰ ꓡꓯꓼ ꓪ ꓟꓶ ꓢꓴ ꓥ ꓡꓳ꓿ ꓣꓳ ꓠꓬ ꓮ-ꓐ-ꓡ-ꓦ ꓝꓲ ꓡꓯꓹ ꓤ ꓥ ꓕꓯ ꓮ-ꓐ-ꓡ-ꓦ ꓔꓯ ꓖꓶ ꓙ ꓟꓳˍ ꓟ ꓶꓼ ꓤ ꓫꓱꓹ ꓤ ꓶꓼ ꓛꓳ ꓫꓱꓹ ꓛꓳˍ ꓟ ꓣꓳˍ ꓟꓲ ꓑꓯꓹ ꓟꓶˍ ꓥ ꓐꓯˍ ꓟ ꓕꓱ ꓗꓪ ꓐꓰ ꓡ꓿ ꓘꓶꓽ ꓫꓵꓽ ꓡꓱ ꓗꓪ ꓐꓰ ꓝꓸ ꓩꓴ ꓡ ꓠꓯ ꓪꓴꓸ ꓡꓰ ꓟꓲ ꓘꓶꓽ ꓫꓵꓽ ꓡꓱ ꓕꓱ ꓟ ꓔꓯ ꓠꓴ ꓟꓽ ꓢꓷꓸ ꓐꓷˍ ꓠꓬ ꓣꓳ ꓢꓷꓸ ꓟꓽ ꓡꓳꓼ ꓐꓷˍ ꓠꓬ ꓘꓶꓽ ꓫꓵꓽ ꓡꓱ ꓗꓪ ꓐꓰ ꓝꓸ ꓢꓲ ꓘꓶꓽ ꓫꓵꓽ ꓫꓵꓽ ꓗꓪ ꓔꓯꓹ ꓓꓵꓽ ꓡ ꓟ ꓣꓳ ꓔꓯ ꓝꓸ ꓩꓴ ꓡ ꓟ ꓬꓲ ꓶꓼ ꓤ ꓫꓱꓹ ꓤ ꓟ ꓕꓱ ꓡꓰ ꓧꓳꓸ ꓕꓲ ꓩꓴ ꓡ ꓟ ꓬꓰ-ꓢꓴ ꓡꓰ ꓥ ꓪ꓿ ꓬꓰ-ꓢꓴ ꓗꓪ ꓐꓰ ꓝꓸ ꓩꓴ ꓡ ꓟ ꓡꓰ ꓮꓽ ꓙꓵ ꓥ ꓪ꓿ ꓕꓱ ꓟ ꓔꓯ ꓣꓳ ꓬꓲ ꓜꓲ ꓐꓰ ꓜꓱꓽ ꓔ ꓠ ꓗꓹ꓿ ꓖꓳ ꓕꓯ ꓙꓵꓽ ꓗ ꓙꓵꓽ ꓔꓯ ꓣꓳ ꓔꓯ ꓟꓽ ꓐꓯ ꓔꓬ꓿ ꓮ-ꓐ-ꓡ-ꓦ ꓔꓯ ꓐꓯ ꓔ ꓟ ꓙ ꓟꓳ ꓘꓶꓽ ꓐꓯˍ ꓟ ꓡꓰ ꓐꓰ ꓡꓯꓼ ꓪ ꓟꓶ ꓔꓯ ꓛꓱꓽ ꓗꓪ ꓐꓱ ꓫꓵꓽ ꓥ꓿ ꓮ-ꓐ-ꓡ-ꓦ ꓔꓯ ꓙꓵꓽ ꓗ ꓟꓽ ꓖꓶˍ꓾ ꓟꓳ-ꓫꓲ ꓔꓯ ꓖꓶˍ꓿ ꓕꓱ ꓗꓪ ꓟꓳ-ꓫꓲ ꓔꓯ ꓟꓽ ꓐꓯ ꓬꓰˍ꓿ ꓳ ꓡꓱ ꓠꓲ ꓣꓳ ꓙꓵꓽ ꓗ ꓔꓯ ꓟꓳꓸ ꓕꓯ ꓑ ꓠꓬ ꓐꓯ ꓠꓬꓲ ꓟꓽ ꓟꓶ ꓟꓳ꓿ ꓖꓳ ꓡꓱ ꓥ ꓟꓲ ꓮ-ꓐ-ꓡ-ꓦ ꓗꓪ ꓐꓰ ꓒꓵꓽ ꓒ ꓬꓲ ꓚꓰ ꓙꓵꓻ ꓠꓲ ꓗꓪ ꓐꓰ ꓘꓶꓽ ꓫꓵꓽ ꓬꓲ ꓪꓴꓸ ꓔꓴ ꓬꓲ ꓪꓴꓸ ꓔꓴ ꓕꓲ ꓣꓳ ꓟ ꓬꓲ ꓥ ꓪ꓿ ꓖꓳ ꓡꓱ ꓥ ꓕꓯ ꓫꓴ-ꓠ-ꓟꓲ ꓟꓶꓽ ꓛꓵꓽ ꓤ ꓟꓶ ꓤ ꓕꓱ ꓟ ꓔꓯ ꓔꓷꓹ ꓡ ꓡ ꓢꓲ ꓡꓯ꓿ ꓬꓲ ꓠꓬ ꓙ ꓟꓳ ꓘꓶꓽ ꓟꓶ ꓠꓹ ꓟ ꓞꓳ ꓫꓵꓽ ꓖꓳ ꓟ ꓘꓴꓽ ꓗꓪ ꓕꓱ ꓞꓹ ꓥꓳ꓿ ꓫꓴ-ꓠ-ꓟꓲ ꓡꓳ ꓒꓱ ꓐꓯˍ ꓥ꓾ ꓫꓴ-ꓠ-ꓟꓲ ꓢꓴ ꓤ ꓟꓶ ꓤ ꓐꓯˍ ꓥ꓿ ꓳ ꓡꓱ ꓥ ꓟꓲ ꓬꓲ ꓠꓬ ꓬꓴ-ꓔ ꓡ ꓞꓳ ꓥ ꓖꓶ ꓟꓽ ꓐꓯˍ꓾ ꓬꓲ-ꓢꓷ-ꓡꓰ ꓡ ꓞꓳ ꓥ ꓖꓶ ꓟꓽ ꓐꓯˍ꓾ ꓬꓲ ꓟꓲ ꓖꓶ ꓟꓽ ꓞꓷꓹ꓾ ꓬꓲ ꓦꓲ ꓢꓲ ꓒꓽ ꓟꓲ ꓖꓶ ꓟꓽ ꓞꓷꓹ꓾ ꓬꓲ ꓤ ꓠꓱ ꓟꓲ ꓖꓶ ꓟꓽ ꓞꓷꓹ꓿ ꓟꓬꓱ ꓟꓽ ꓙꓳˍ ꓟ ꓣꓳ ꓔꓯ ꓢꓳ ꓝꓲ ꓓꓴ ꓐꓱ ꓶ ꓛꓵꓽ ꓔꓴ ꓟꓬꓽ ꓡꓰˍ ꓟ ꓖꓶ ꓟꓽ ꓥ꓾ ꓣꓳ ꓞꓰꓻ ꓟꓬꓽ ꓡꓰˍ ꓟ ꓖꓶ ꓟꓽ ꓥ꓿ ꓣꓳ ꓔꓯ ꓣꓳ ꓖꓶ ꓖꓳ ꓟ ꓔꓯ ꓔꓱꓹ ꓠꓬꓲ ꓢꓲ ꓠꓲ ꓢꓳ ꓟꓶ ꓠꓹ ꓟ ꓐꓱ ꓶ ꓪꓴ-ꓢ ꓶꓽ ꓤ ꓫꓱꓹ ꓤ ꓟꓶ ꓚꓱꓹ ꓬꓲ ꓶꓻ ꓥꓳꓽ ꓕꓲ ꓟ ꓡꓰ ꓐꓰ ꓢꓲ ꓒꓽ ꓬꓰ-ꓢꓴ ꓠꓯꓸꓼ ꓗꓪ ꓝꓮꓲ ꓣꓳ ꓔꓯ ꓝꓸ ꓩꓴ ꓡ ꓟ ꓶꓻ ꓥꓳꓽ ꓕꓱ ꓟ ꓔꓯ ꓮꓽ ꓠꓱ ꓕꓯ ꓥ ꓟꓲ ꓕꓱ ꓡꓱ ꓙꓳˍ ꓟ ꓮꓽ ꓟꓬꓹ ꓫꓵꓽ ꓕꓱ ꓗꓪ ꓡꓳꓸ ꓓꓳ ꓡ ꓟ ꓙꓳˍ ꓥ꓿ ꓢꓲ ꓒꓽ ꓬꓰ-ꓢꓴ ꓬꓰˍ ꓟ ꓓꓵꓽ ꓙꓽ ꓟꓶ ꓓꓴ ꓢꓷꓸ ꓡꓰ ꓓꓴ ꓔꓯ ꓟꓳꓸ ꓗꓴꓸ ꓙꓲꓽ ꓙꓳˍ ꓟ ꓬꓲ-ꓡꓲ-ꓫꓸ ꓡꓯꓼ ꓒꓯꓹ ꓗꓪ ꓐꓰ ꓬꓰ ꓩꓴ ꓡ ꓟ ꓮꓽ ꓟꓬꓹ ꓕꓱ ꓡꓱ ꓙꓳˍ꓿ ꓬꓲ ꓥ ꓟꓲ ꓬꓲ ꓗꓸ ꓠꓯꓸ ꓬꓰ-ꓢꓴ ꓥ ꓟꓲ ꓖꓳ ꓟ ꓔꓯ ꓔꓯ ꓐꓬꓱꓽ ꓙꓳˍ ꓫꓵꓽ꓿ ꓬꓲ-ꓡꓲ-ꓫꓸ ꓠꓬ ꓟꓴꓽ ꓗꓪ ꓗꓪ ꓐꓰ ꓮꓸ ꓔꓳꓸ ꓞꓰꓻ ꓡ ꓟ ꓟꓽ ꓬꓰ꓿ ꓬꓲ-ꓡꓲ-ꓬ ꓠꓬ ꓬꓲ ꓣꓳ ꓫꓵꓽ꓿ ꓬꓲ-ꓡꓲ-ꓬ ꓠꓬ ꓟꓬ ꓧꓪ ꓬꓰ ꓮꓸ ꓔꓳꓸ ꓞꓰꓻ ꓡ ꓟ ꓢ ꓧꓪ ꓙꓳˍ ꓕꓱ꓿ ꓣꓳ ꓕꓲ ꓪꓽ ꓓꓵꓽ ꓙꓽˍ ꓟ ꓠꓽ ꓠꓲ ꓘꓹ ꓟꓵ ꓡꓱ ꓪꓽ ꓚꓲ ꓗꓪ ꓟ ꓡꓰ ꓥ ꓓꓵꓽ ꓙꓽꓳ ꓫꓵꓽ꓿ ꓗꓳ ꓡꓱ ꓖꓶ ꓟꓽ ꓥ꓿ ꓠꓬꓲꓽ ꓪ ꓔꓲ ꯊꓳ ꓶ ꓕꓲ ꓕꓱ ꓟ ꓗꓪ ꓪꓴꓸ ꓔꓴˍ ꓟ ꓗꓪ ꓪ ꓔꓲ ꓒ ꓟ ꓠꓲ ꓬꓲ ꓔꓯ ꓞꓳꓹ ꓬꓲ ꓐꓯ ꓢꓲ ꓟꓯꓼ ꓒ ꓥꓪꓽ ꓞꓲ ꓣꓳ ꓝꓲ ꓩꓴ ꓡ ꓟ ꓥꓪ ꓪꓴ-ꓢ ꓡ ꓞꓳ ꓚꓵ ꓚꓵ ꓥ ꓐꓷˍ ꓠꓬ ꓮꓸ ꓔꓳꓸ ꓞꓰꓻ ꓡ ꓝꓲ ꓐꓯ ꓮꓸ ꓔꓳꓸ ꓔꓲ ꓖꓶ ꓟꓽ ꓞꓰꓻ ꓖꓶ ꓟꓽ ꓛꓲ ꓗꓳ ꓠꓯꓸ ꓖꓯ ꓟꓵꓽ ꓓꓵ ꓡ ꓐꓯ ꓖꓳ ꓠꓯꓸ ꓖꓯ ꓥꓪꓽ ꓞꓲ ꓣꓳ ꓟ ꓢꓯꓼ ꓟꓲ ꓟ ꓣꓴ ꓛꓵꓼ ꓳ ꓡꓱ ꓖꓶ ꓪꓴ-ꓢ ꓠꓲ ꓪꓴ-ꓢ ꓠꓲ ꓡꓶꓽ ꓟꓽ ꓥ ꓔꓯ ꓬꓲ-ꓡꓲ-ꓬ ꓠꓲ ꓬꓲ ꓐꓯ ꓓꓰ ꓖꓼ ꓖꓶ ꓟꓽ ꓒꓬꓱꓼ ꓡ꓿ ꓪꓴ-ꓢ ꓠꓲ ꓡꓶꓽ ꓟꓽ ꓥ ꓠꓬ ꓟꓽ ꓒꓬꓱꓼ ꓡ꓿ ꓖꓳ ꓡꓱ ꓟꓲ ꓪꓴ-ꓢ ꓤ ꓠꓱ ꓮꓽ ꓙꓵ ꓡꓱꓸꓼ ꓔꓯ ꓪꓴ-ꓢ ꓖꓶ ꓔ ꓟ ꓠꓬ ꓓꓰꓽ ꓠꓹ ꓟ ꓙꓵꓽ ꓪ ꓠꓴ ꓔꓯ ꓙꓳˍ꓾ ꓧꓪ ꓠꓹ ꓟ ꓙꓵꓽ ꓪ ꓠꓴ ꓔꓯ ꓙꓳˍ꓾ ꓘꓳ ꓣꓴ ꓠꓹ ꓟ ꓙꓵꓽ ꓪ ꓠꓴ ꓔꓯ ꓙꓳˍ꓿ ꓟꓽ ꓧꓪ ꓠꓬ ꓟꓽ ꓟꓶ꓾ ꓟꓽ ꓓꓰꓽ ꓠꓬ ꓟꓽ ꓪ꓿ ꓖꓳ ꓡꓱ ꓠꓬꓲ ꓣꓳ ꓕꓱ ꓟ ꓔꓯ ꓔꓱꓹ ꓙꓬ ꓕꓯ ꓪꓴ-ꓢ ꓙ ꓟꓳ ꓘꓶꓽ ꓢꓲꓽ ꓫꓬ ꓕꓳ ꓗꓪ ꓙꓳˍ ꓟ ꓔꓯ ꓣꓳˍ ꓐꓰ ꓗꓴꓸ ꓙꓲꓽ ꓙꓳˍ ꓟ ꓗꓪ ꓕꓲ ꓧꓪꓹ ꓧꓪ ꓠꓬ ꓣꓳ ꓮꓽ ꓡ ꓟꓶ ꓓꓴ ꓬꓰˍ ꓟ ꓗꓪ ꓢꓲ ꓠꓲꓹ ꓟ ꓫꓸ ꓠꓲꓹ ꓟ ꓙꓰ ꓢꓲ ꓠꓽ ꓣꓳ ꓫꓵꓽ꓿ ꓮ ꓕꓯ ꓤ ꓟꓶ ꓤ ꓕꓱ ꓟ ꓠꓲ ꓮꓸ ꓫꓵ ꓡꓰ ꓟꓽ ꓓꓰꓽ ꓡ ꓕꓯ ꓬꓲ-ꓡꓲ-ꓫꓸ ꓮ ꓡꓲ ꓬꓰˍ꓾ ꓥꓪ ꓣꓱꓽ ꓛꓸ ꓟ ꓮꓸ ꓫꓵˍ ꓟꓲ ꓟꓽ ꓙꓳ ꓕꓱ ꓡꓱ ꓐꓯ ꓕꓯ ꓚꓽ ꓚꓽ ꓠꓬ ꓙꓳˍ ꓫꓵꓽ ꓖꓳ ꓡꓱ ꓥ ꓟꓲ ꓬꓲ-ꓡꓲ-ꓫꓸ ꓠ ꓠꓬꓲˍ ꓟ ꓠꓬ ꓬꓲ ꓣꓱꓽ ꓛꓸ ꓟ ꓕꓲ ꓫꓵꓽ ꓔꓯ ꓐꓯ ꓔꓬ ꓡꓳ ꓟꓽ ꓥ ꓐꓰ ꓬꓲ ꓠꓬ ꓬꓲ ꓟꓬ ꓡꓰ ꓟꓽ ꓘꓴˍ ꓫꓵꓽ ꓪꓴ-ꓢ ꓠꓲ ꓖꓶ ꓖꓶ ꓡ ꓥ ꓢꓲ ꓐꓯ ꓢꓲ ꓠꓲ ꓓꓰꓽ ꓡꓰ ꓟꓽ ꓓꓰꓽ꓿ ꓕꓱ ꓟ ꓠꓬ ꓡ ꓞꓳ ꓔꓯ ꓚ ꓟꓸ ꓡꓯꓽ ꓘꓳ ꓓꓴ ꓖꓶ ꓟꓽ ꓥ꓿ ꓥꓪ ꓠꓬ ꓞꓳ ꓡꓱꓽ ꓟ ꓥ ꓠꓲ ꓠꓴ ꓐ ꓡ ꓠꓬ ꓤ ꓕꓲ ꓣꓳ ꓖꓶ ꓡꓰ ꓟꓽ ꓐꓯ ꓕꓯ ꓠꓬ ꓤ ꓠꓱ ꓟꓶ ꓠꓹ ꓟ ꓬꓯꓼ ꓤ ꓟꓶ ꓤ ꓕꓱ ꓟ ꓔꓯ ꓖꓪ ꓟꓽ ꓪꓴꓸ ꓧꓳꓽ ꓬꓰ ꓢꓲ ꓠꓲ ꓕꓲ ꓖꓰ ꓟꓽ ꓥ ꓬꓰˍ ꓟ ꓗꓪ ꓞꓳ ꓤ ꓠꓱ ꓮ ꓡꓲ ꓖꓪ ꓙꓱ ꓫꓵꓽ ꓥ ꓐꓰ ꓤ ꓟꓶ ꓤ ꓟ ꓠꓲ ꓓꓰꓽ ꓟꓽ ꓑꓶꓸ ꓗꓷ꓿ ꓠꓴ ꓤ ꓠꓱ ꓟꓽ ꓙꓳ ꓐꓯ ꓠꓬꓲ ꓢꓴ ꓢꓴ ꓑꓸ ꓤ ꓕꓲ ꓟ ꓔꓯ ꓙꓰ ꓤ ꓠꓱ ꓕꓲ ꓟ ꓥꓪ ꓟꓽ ꓙꓳ ꓤ ꓠꓱ ꓕꓲ ꓟ ꓖꓶ ꓡꓯ ꓐꓯ ꓕꓯ ꓮꓸ ꓫꓵ ꓟꓸ ꓟꓲ ꓓꓳꓸ ꓕꓲ ꓪꓽ꓿ ꓓꓵꓽ ꓙ ꓠꓬꓲ ꓟꓽ ꓬꓲ ꓖꓶ ꓕꓱ ꓟꓽ ꓠꓺ ꓫꓵꓽ ꓕꓱ ꓗꓸ ꓟꓽ ꓘꓳ ꓫꓵꓽ ꓢꓴ ꓔꓯ ꓠꓽ ꓟꓽ ꓖꓪꓽ ꓙꓱ ꓠꓬꓲ ꓫꓵꓽ ꓝꓮꓲ ꓕꓲ ꓫꓵꓽ ꓠꓬ ꓤ ꓠꓱ ꓟꓽ ꓙꓳ ꓐꓯ ꓕꓯ ꓫꓸ ꓔꓳꓸ ꓫꓵꓽ꓿ ꓫꓸ ꓔꓳꓸ ꓟ ꓠꓬ ꓮꓽ ꓟ ꓛꓱꓽ ꓠꓲꓹ ꓫꓵˍ ꓐꓯ ꓫꓵꓽ꓿ ꓠꓴ ꓮꓸ ꓫꓵ ꓠꓻ ꓙꓳ ꓐꓯ ꓠꓻ ꓓꓽ ꓟ ꓕꓲ ꓟ ꓙꓳ ꓠꓻ ꓓꓽ ꓟ ꓙꓳ ꓟ ꓡꓰ ꓠꓴ ꓕꓱ ꓠꓲꓹ ꓟꓽ ꓫꓵ ꓥꓪ ꓡꓰ ꓕꓱ ꓠꓲꓹ ꓟꓽ ꓫꓵ ꓫꓵ ꓠꓻ ꓓꓽ ꓟ ꓕꓲ ꓟ ꓙꓳ ꓠꓬ ꓡ ꓞꓳ ꓫꓵꓽ ꓕꓳ ꓠꓬ ꓑꓲꓸ ꓔ ꓠꓲꓹ ꓫꓵˍ ꓫꓵ ꓣꓳ ꓔꓲ ꓗꓸ ꓟꓽ ꓘꓳˍ ꓟ ꓫꓸ ꓔꓳ ꓓꓴ ꓙꓳ ꓫꓵ꓿ ꓬꓲ ꓑꓶꓸ ꓙꓳ ꓠꓬ ꓑꓲꓸ ꓔ ꓠꓲꓹ ꓫꓵˍ ꓫꓵ꓿ ꓖꓳ ꓡꓱ ꓟꓲ ꓪꓴ-ꓢ ꓟꓲꓽ ꓙꓳ ꓗꓪ ꓑꓲꓸ ꓟꓽ ꓛꓵ ꓐꓯ ꓧꓪ ꓟ꓿ ꓖꓳ ꓡꓱ ꓟꓲ ꓟꓸ ꓒ ꓕꓱ ꓟ ꓔꓯ ꓐꓯ ꓖꓶ ꓠꓬ ꓳ ꓤ ꓟꓶ ꓤ ꓕꓱ ꓟ ꓠꓬ ꓞꓳ ꓡꓱꓽ ꓟ ꓪꓴꓻ ꓟꓽ ꓐꓯ ꓢꓲ ꓖꓪ ꓡ ꓠꓬꓲ ꓡ ꓖꓼ ꓚ ꓬꓲ ꓡ ꓟ ꓔꓯ ꓙꓽ ꓫꓸ ꓥ ꓬꓲ ꓟꓽ ꓢꓷ꓿ ꓣꓳ ꓡꓰ ꓕꓱ ꓡꓱ ꓟꓽ ꓙꓽ ꓫꓸ ꓔ ꓬꓲ ꓥꓪ ꓠꓬ ꓟꓸ ꓒ ꓒꓲ-ꓡꓲ-ꓟꓷ ꓔꓯ ꓕꓲ ꓘꓶꓽ ꓐꓯ ꓖꓶ ꓢꓲ ꓬꓲ ꓟꓷꓽ ꓠꓷꓹ ꓟ ꓞꓲꓽ ꓟꓽ ꓗꓴꓸ ꓢꓲ ꓥꓪ ꓐꓰ ꓬꓲ ꓫꓵꓽ ꓪꓴꓻ ꓕꓱ ꓟ ꓫꓸ ꓪ ꓕꓱ ꓗꓷ ꓔ ꓡꓰ ꓟꓽ ꓥ ꓠꓲ ꓮꓽ ꓧꓪ ꓖꓪ ꓟꓸ ꓒ ꓮꓸ ꓢ ꓒ ꓠꓽ ꓕꓱ ꓡꓰ ꓟꓸ ꓒ ꓣ ꓠꓲ ꓠꓽ ꓖꓳ ꓡꓰ ꓐꓯ ꓢꓲ ꓠꓲ ꓢꓴ ꓖꓽ ꓙ ꓠꓬꓲꓽ ꓢ ꓘꓶꓽ ꓤ ꓚ ꓬꓰ ꓐꓯ ꓠꓽ ꓳ ꓦꓳ ꓟꓵꓽ ꓕꓯ ꓗꓳꓹ ꓕꓯ ꓢꓴ ꓬꓰ ꓖꓴ ꓪ꓿ ꓢꓴ ꓫꓵꓽ ꓪꓴꓻ ꓠꓬ ꓢꓴ ꓔꓯ ꓬꓲ ꓢꓲ ꓒꓽ ꓟ ꓔꓯ ꓟꓽ ꓥ ꓕꓯ ꓕꓽ ꓚ ꓐꓯꓳ ꓫꓵꓽ ꓤꓲ ꓬꓰ ꓕꓽ ꓚꓵ ꓢꓴ ꓓꓳꓽ ꓟ ꓠꓱꓸ ꓐꓯꓼ ꓢꓴ ꓚ ꓕꓽ ꓔꓯꓹ ꓦ꓿ ꓠꓴ ꓔꓯꓹ ꓠ ꓔ ꓥ ꓟ ꓠꓬ ꓥꓪ ꓢꓴ ꓔꓯ ꓕꓱ ꓟ ꓚ ꓟꓸ ꓐ ꓓꓻ ꓟꓽ ꓓꓻ ꓠ ꓠꓬꓲ ꓟꓽ꓿ ꓠꓴ ꓔꓯ ꓔꓳꓹ ꓜꓳꓽ ꓟ ꓠꓬ ꓘꓶꓸ ꓢꓳ ꓟꓶ ꓓꓴ ꓙꓳ ꓕꓱ ꓟ ꓥꓪ ꓔꓯ ꓐꓬꓱꓽ ꓜꓱꓽ ꓕꓯ ꓜꓱꓽ ꓠꓹ ꓐꓯ ꓕꓯ ꓠꓴ ꓜꓱꓽ ꓠꓲꓹ ꓫꓵ ꓠꓬ ꓜꓱꓽ ꓗꓷ ꓬꓲ ꓟꓲ ꓠꓬ ꓕꓽ ꓞꓷꓹ꓿ ꓕꓱ ꓡꓱ ꓗꓷ ꓐꓯ ꓡ ꓟ ꓙꓳ ꓫꓵ꓿ ꓖꓳ ꓡꓱ ꓠꓬꓲ ꓬꓲꓼ ꓤ ꓠꓬꓲ ꓤ ꓪꓴꓽ ꓣꓳ ꓟꓸ ꓟꓲ ꓕꓱ ꓟ ꓗꓪ ꓐꓰ ꓓꓵꓽ ꓙ ꓠꓬꓲ ꓕꓯ ꓤ ꓟꓶ ꓤ ꓕꓱ ꓟ ꓠꓬ ꓮꓽ ꓘꓶꓸ ꓙꓲˍ ꓟ ꓕꓲ ꓟꓲꓽ ꓬꓰ ꓗꓷ ꓪꓴꓸ ꓫꓵ꓿ ꓬꓲ ꓠꓬ ꓬꓲ-ꓡꓲ-ꓫꓸ ꓖꓰ ꓖꓰ ꓡ ꓡ ꓬꓲ ꓔꓬ ꓟ ꓔꓯ ꓟꓳꓻ ꓕꓯ ꓮꓽ ꓘꓶꓸ ꓬꓲꓻ ꓙ ꓠꓲꓹ ꓫꓵ ꓢꓲ ꓠꓲ ꓜꓻ ꓕꓲ ꓜꓽ ꓧꓶꓸ ꓕꓯ ꓖꓶ ꓜꓽ ꓦꓯꓸ ꓕꓲ ꓪꓺꓼ ꓡ ꓖꓶ ꓠꓲ ꓕꓲ ꓦꓲ ꓟ ꓠꓽ ꓮꓽ ꓘꓶꓸ ꓘꓳ ꓣꓴ ꓠꓹ ꓟ ꓐꓱ ꓶ ꓠꓲꓹ ꓟ ꓙꓳˍ ꓐꓷ ꓐꓯ ꓕꓯ ꓦꓲ-ꓐꓱ-ꓣꓴ ꓕꓳ ꓗꓪ ꓐꓯˍ ꓟ ꓡꓰ ꓐꓰ ꓮꓸ ꓫꓵ ꓔꓯ ꓮ ꓡꓲ ꓐꓯˍ ꓐꓯ ꓕꓯ ꓪꓰ ꓤ ꓔꓯ ꓘꓳ ꓣꓴˍ ꓟ ꓮꓸ ꓫꓵ ꓐꓯˍ꓿ ꓟꓴꓽ ꓗꓪ ꓝꓲ ꓓꓴ ꓔꓯ ꓘꓳ ꓣꓴˍ ꓟ ꓡꓰ ꓐꓰ ꓗꓷ ꓡꓰ ꓠꓬꓲ ꓪꓰ ꓤ ꓔꓯ ꓘꓳ ꓣꓴˍ ꓟ ꓕꓽ ꓟꓲ ꓡꓰ ꓝꓲ ꓣꓳ-ꓟ ꓕꓳ 12 ꓕꓱ ꓗꓪ ꓢꓲ ꓡꓳꓼ ꓬꓰ ꓥ ꓢꓶ꓿ ꓪꓰ ꓤ ꓔꓯ ꓘꓳ ꓣꓴˍ ꓟ ꓡꓯꓼ ꓫꓴ ꓕꓲ ꓐꓱ ꓠꓬ ꓙꓳˍ ꓫꓵ꓿ ꓕꓲ ꓐꓱ ꓠꓬ ꓡꓯꓼ ꓫꓴ ꓟꓽ ꓙꓳ ꓫꓵ꓿ ꓕꓲ ꓪꓽ ꓥꓪ ꓠꓴ ꓧꓪꓽ ꓒꓴ ꓟꓵꓽ ꓗꓪ ꓖꓰ ꓕꓽ ꓪꓴꓸ ꓡꓰ ꓕꓲ ꓦꓲ ꓗꓪ ꓬꓲ ꓔ ꓢꓲ ꓠꓲ ꓬꓲ ꓪꓽ ꓠꓯ ꓠꓯ ꓜ ꓜꓽ ꓠꓯ ꓪꓽ ꓦꓲ ꓗꓪ ꓬꓲ ꓔ ꓜ ꓖꓶ ꓧꓹ ꓧꓹ ꓖꓶ ꓜꓽ ꓡꓳ꓿ ꓪꓴꓸ ꓡꓰ ꓥ ꓟꓲ ꓑꓽ ꓑ ꓟ ꓔꓯ ꓥ ꓙꓬ ꓟ ꓥꓳ ꓬꓰ ꓟ ꓕꓱ ꓟ ꓗꓷ ꓓꓴ ꓟ ꓔꓯ ꓕꓲ ꓟ ꓗꓷ ꓔ ꓫꓵ꓿ ꓮ ꓕꓯ ꓕꓳ ꓐꓽ ꓟ ꓖꓶ ꓜꓲ ꓑ ꓑ ꓟ ꓖꓶ ꓕꓲ ꓡꓯꓼ ꓙꓰ ꓜꓽ ꓕꓯ ꓕꓳ ꓐꓽ ꓟ ꓟꓲ ꓓꓳ ꓢꓲ ꓠꓲ ꓖꓳ ꓟ ꓔꓯ ꓙꓬ ꓟ ꓗꓷ ꓓꓴ ꓬꓰ ꓕꓽ ꓮꓽ ꓟꓯꓸ ꓕꓽ ꓬꓰ ꓥ ꓕꓲ ꓟ ꓟ ꓓꓰꓽ ꓙꓳˍ ꓟ ꓥ ꓐꓯ ꓡꓳ ꓫꓵ꓿ ꓮ ꓬꓲ ꓥ ꓫꓱꓹ ꓠꓽ ꓠꓲ ꓥ ꓪꓯꓼ ꓮꓸ ꓫꓵ ꓓꓴ ꓕꓲ ꓗꓪ ꓢ ꓡ ꓗꓪ ꓔꓲ ꓡ ꓖꓶ ꓜꓽ ꓓꓴ ꓟꓽ ꓥ ꓥ ꓕꓲ ꓟ ꓜꓽ ꓓꓴ ꓟꓽ ꓥ ꓥ ꓐꓯ ꓠꓽ ꓠꓲ ꓕꓽ ꓔꓲ ꓡ ꓟꓽ ꓡꓳꓼ ꓐꓯ ꓛꓬ ꓦ ꓦ ꓠꓴ ꓜꓽ ꓓꓴ ꓠꓴ ꓜꓽ ꓓꓴ ꓟꓽ ꓪ ꓡ ꓠꓲ ꓥ ꓔꓯ ꓮꓽ ꓟꓯꓸ ꓕꓽ ꓣꓴ ꓐꓯ ꓥ꓿ ꓮ ꓡꓳ ꓮ ꓡꓲ ꓗꓹ ꓟꓽ ꓢꓲ ꓣꓳ ꓕꓲ ꓫꓵꓽ ꓟꓵ ꓪꓴꓽ ꓡ ꓢꓴ ꓠꓽ ꓠꓲ ꓪꓴꓸ ꓡꓰ ꓜꓽ ꓟ ꓖꓶ ꓟꓽ ꓓ ꓫꓱ ꓫꓱ ꓗꓹ ꓟꓯ ꓠꓽ ꓜꓽ ꓖꓶ ꓠꓲ ꓠꓴ ꓪꓽ ꓔꓳ ꓖꓶ ꓡ ꓡꓰ ꓥ ꓜꓽ ꓟꓽ ꓢꓱ ꓠꓴ ꓪꓽ ꓔꓯ ꓡꓰ ꓟꓽ ꓔ ꓬꓲ ꓜꓽ ꓐꓯ ꓡꓰ ꓑꓶꓸ ꓛꓲ ꓡꓰ ꓗꓷ ꓡꓰ ꓠꓹ ꓕꓱ ꓞꓳ ꓤ ꓠꓲꓹ ꓟ ꓠꓯꓸꓼ ꓗꓪ ꓛꓳ ꓒꓯꓹ ꓪꓴ ꓥꓪ ꓔꓱꓹ ꓔꓱꓹ ꓐꓯ ꓥꓳ꓿ ꓣꓳ ꓡꓲ ꓢꓴ ꓣꓳ ꓮꓲ-ꓫꓬ ꓞꓳ ꓤ ꓗꓳ ꓡꓳ ꓗꓪ ꓠꓬ ꓪꓰ ꓤ ꓔꓯ ꓘꓳ ꓣꓴ ꓔꓯ ꓥꓪ ꓗꓶꓸ ꓓꓵꓽ ꓙ ꓟꓶˍ ꓟ ꓠꓬ ꓟꓽ ꓦ ꓡꓱ ꓢꓴ ꓦꓲ ꓗꓪ ꓧꓶꓸ ꓕꓯ ꓕꓽ ꓟꓸ ꓟꓲ ꓟꓸ ꓚꓳ ꓬꓲ ꓕꓱ ꓡꓰ ꓕꓲ ꓘꓹ ꓕꓲ ꓘꓹ ꓙꓰ ꓚꓳ ꓕꓯ ꓜꓽ ꓕꓱ ꓡꓯꓼ ꓙꓳˍ ꓟ ꓕꓽ ꓜꓽ ꓟ ꓐꓱ ꓫꓵ ꓕꓲ ꓧꓪꓸ ꓖꓶ ꓟꓽ ꓔꓳ ꓜꓳꓽ ꓡꓲ ꓢꓴ ꓗꓳ ꓡꓳ ꓗꓪ ꓠꓴ ꓔꓳ ꓜꓳꓽ ꓠꓬꓲ ꓦꓲ ꓢꓲ ꓒꓽ ꓟ ꓡꓰ ꓟꓽ ꓜꓽ ꓜꓽ ꓟꓶ ꓤ ꓐꓴ ꓠꓬ ꓚꓳ ꓠꓬꓲ ꓢꓲ ꓠꓲ ꓠꓴ ꓜꓽ ꓟ ꓡꓴ ꓗꓷ ꓟ ꓗꓪ ꓜꓽ ꓟꓽ ꓘꓴ ꓐꓯ ꓡꓰ ꓟꓽ ꓓ ꓟꓽ ꓢ ꓗꓷ ꓡ ꓢꓲ ꓥ꓿ ꓕꓱ ꓡꓱ ꓙꓳˍ ꓟ ꓥ ꓕꓽ ꓜꓽ ꓟ ꓥ ꓐꓯ ꓓꓴ ꓪꓴꓸ ꓟ ꓠꓬ ꓮ ꓡ ꓐꓶꓽ ꓟꓵ ꓢꓴ ꓐꓶꓽ ꓟꓵ ꓢꓴ ꓗꓪ ꓟꓶꓽ ꓞ ꓖꓳ ꓓꓵꓽ ꓬꓰ ꓕꓲ ꓟꓵ ꓢꓴ ꓟ ꓧꓪꓽ ꓒꓴ ꓫꓵꓻ ꓟ ꓥ ꓬꓲ ꓟꓽ ꓢꓷ꓿ ꓪꓴꓸ ꓟ ꓬꓲ ꓕꓽ ꓢꓳ ꓥ ꓧꓪꓽ ꓒꓴ ꓟ ꓕꓳ ꓢꓳ ꓬꓰ ꓗꓪ ꓖꓬ ꓕꓽ ꓢꓳ ꓔꓯ ꓡꓰ ꓥ ꓪꓴꓸ ꓫꓵꓻ ꓟ ꓠꓽ ꓠꓲ ꓕꓲ ꓟ ꓔꓶ ꓔꓲ ꓟꓽ ꓙꓵ ꓫꓵ꓿ ꓪꓴꓸ ꓡꓰ ꓥ ꓟꓲ ꓥꓪ ꓔꓳꓹ ꓜꓳꓽ ꓟ ꓖꓶ ꓕꓱ ꓡꓰ ꓥꓳ ꓖꓶ ꓟꓽ ꓓ ꓟ ꓠꓲꓹ ꓟ ꓙꓳˍ ꓕꓯ ꓠꓬ ꓥꓪ ꓠꓬ ꓟꓽ ꓡꓳ꓿ ꓕꓲ ꓧꓪꓹ ꓔꓳꓹ ꓜꓳꓽ ꓠꓬ ꓠꓬꓲꓽ ꓧꓪꓹ ꓠꓬ ꓥꓪ ꓬꓲ ꓔ ꓥ ꓟꓲ ꓜ ꓜꓽ ꓙꓵꓹ ꓗꓪ ꓠꓬ ꓥꓪ ꓖꓳ ꓗꓪ ꓟꓽ ꓔ ꓔꓬꓳ꓿ ꓬꓲ ꓪꓽ ꓕꓯ ꓠꓲꓹ ꓟ ꓗꓷ ꓐꓯˍ ꓟꓽ ꓥ꓿ ꓬꓲ ꓪꓽ ꓠꓬ ꓮꓽ ꓟꓯꓹ ꓤ ꓔꓯ ꓫꓸ ꓕ ꓛꓲ ꓐꓯ ꓢꓲ ꓠꓲ ꓠꓴ ꓫꓸ ꓟ ꓔꓯ ꓪ ꓜꓲ ꓫꓸ ꓬꓰ ꓡ ꓟ ꓥꓪ ꓗꓳ ꓚꓱꓹ ꓗꓷ꓿ ꓪꓴꓸ ꓡꓰ ꓠꓲ ꓣꓳ ꓟꓵꓽ ꓗꓪ ꓟ ꓠꓽ ꓜ ꓖꓶ ꓜ ꓟ ꓦ ꓡꓱ ꓢꓴ ꓗꓳ ꓡꓳ ꓗꓪ ꓡꓰ ꓠꓲ ꓪꓰ ꓤ ꓔꓯ ꓘꓳꓻ ꓣꓴ ꓟ ꓬꓲ ꓫꓱꓹ ꓕꓱ ꓟ ꓠꓬ ꓪꓴ-ꓢ ꓗꓪ ꓐꓰ ꓡꓳ ꓫꓵꓹ ꓫꓱꓹ ꓕꓲ ꓟ ꓥ꓿ ꓥ꓿ ꓮ-ꓐ-ꓡ-ꓦ ꓔꓬ ꓗꓪ ꓪꓰ ꓤ ꓢ ꓣꓳ ꓡ ꓕꓯ ꓬꓲ ꓟꓽ ꓘꓳꓻ ꓣꓴ꓿ ꓮ ꓕꓽ ꓡꓰ ꓟꓽ ꓟꓳꓻ ꓝꓳ ꓫꓵꓽ ꓪꓴ-ꓢ ꓝꓲ ꓓꓴ ꓠꓬꓲꓽ ꓣꓳ ꓔ ꓔꓲ ꓢꓲ ꓒꓽ ꓡ ꓐꓯ ꓥ꓿ ꓢꓲ ꓒꓽ ꓕꓱ ꓟ ꓠꓬ ꓬꓰ-ꓢꓴ ꓔꓯ ꓐꓯ ꓬꓯꓼ ꓥ ꓢꓲ ꓬꓰ-ꓢꓴ ꓠꓬ ꓗꓳ ꓓꓱ ꓟꓽ ꓟꓳꓸ ꓖꓶ ꓡ ꓟꓽ ꓦꓬꓼ ꓠꓬꓲ ꓥ ꓟ ꓑꓶꓸ ꓓꓴ ꓮ ꓡꓲ ꓥ ꓟ ꓔꓶ ꓠꓽ ꓐꓯ ꓞꓰꓹ ꓟꓽ ꓠ꓿ ꓪꓴꓸ ꓡꓰ ꓖꓶ ꓢꓲ ꓒꓽ ꓠꓬ ꓬꓲ ꓟꓴꓽ ꓗꓪ ꓝꓲ ꓓꓴ ꓟ ꓔꓯ ꓖꓪ ꓝꓲ ꓐꓯ ꓟꓲ ꓘꓶꓻ ꓡꓶꓽ ꓥ ꓬꓲ ꓟꓽ ꓢꓲ ꓚꓬ ꓑꓶꓽ ꓡꓰ ꓥ ꓬꓲ ꓟꓽ ꓢꓲ ꓟꓴꓽ ꓗꓪ ꓝꓲ ꓓꓴ ꓓꓽ ꓟ ꓕꓲ ꓣꓳ ꓟ ꓠꓬ ꓮ ꓡꓲ ꓐꓯ ꓬꓲ ꓡꓴꓸ ꓠꓳꓹ ꓟ ꓠꓬꓲꓽ ꓣꓳ ꓟ ꓔꓯ ꓧꓳꓽ ꓡ ꓥ ꓬꓲ ꓟꓽ ꓢꓲ ꓬꓲ ꓣꓳ ꓟ ꓟꓴꓽ ꓗꓪ ꓝꓲ ꓓꓴ ꓠꓬꓲꓽ ꓣꓳ ꓧꓳꓽ ꓔꓯ ꓡ ꓥ ꓬꓲ ꓟꓽ ꓢꓲ ꓪꓴ-ꓢ ꓠꓲ ꓖꓳ ꓡꓱ ꓝꓲ ꓩꓴ ꓡꓳ ꓫꓵꓽ꓿ ꓟꓽ ꓢꓲ ꓮꓽ ꓙꓵ ꓣꓱꓽ ꓔꓯ ꓔꓶ ꓔꓶ ꓟꓽ ꓐꓯ ꓔ ꓕꓳ ꓗꓪ ꓖꓳ ꓡꓱ ꓟꓲ ꓐꓯ ꓔ ꓟ ꓖꓳ ꓟ ꓔꓯ ꓓꓵꓽ ꓙ ꓠꓬꓲꓸ ꓕꓯ ꓐꓯ ꓧꓪ ꓟ ꓮ-ꓐ-ꓡ-ꓦ ꓠꓬ ꓖꓪ ꓮꓸ ꓠꓬꓲꓽ ꓤ ꓔꓲ ꓥ ꓢꓲ ꓕꓲ ꓟ ꓢꓰꓼ ꓖꓶ ꓥ ꓕꓱ꓿ ꓠꓴ ꓪꓰ ꓤ ꓡꓳ ꓫꓵꓽ ꓔꓯ ꓠꓽ ꓮꓽ ꓡ ꓪꓰ ꓤ ꓠꓽ ꓮ ꓕꓯ ꓮ ꓕꓯ ꓕꓯ ꓟꓽ ꓡ ꓟ ꓑꓶꓸ ꓓꓴ ꓠꓲ ꓟꓽ ꓡ ꓡꓰ ꓡ ꓕꓯ ꓮ ꓠꓹ ꓖꓳ ꓜꓴꓻ ꓟ ꓔꓯ ꓘꓳ ꓣꓴ ꓠ ꓔ ꓟ ꓕꓱ ꓮꓽ ꓡ ꓡꓰ ꓟꓽ ꓛꓲ ꓡ ꓐꓯ ꓢꓲ ꓠꓲ ꓮ ꓘꓶꓸ ꓠꓲꓹ ꓘꓪ ꓫꓵ ꓢꓲ ꓠꓲ ꓪꓰ ꓤ ꓔꓯ ꓘꓳ ꓣꓴ ꓟ ꓫꓱꓹ ꓙꓳ꓿ ꓘꓳ ꓣꓴ ꓕꓯ ꓠꓬ ꓖꓳ ꓡꓱ ꓖꓶ ꓜꓽ ꓖꓶ ꓓꓳ ꓖꓳ ꓜꓴꓻ ꓟ ꓖꓶ ꓠꓲ ꓜꓽ ꓖꓶ ꓜꓽ ꓛꓲ ꓐꓳ꓿ ꓠꓱꓸ ꓐꓯ ꓠꓽ ꓢ-ꓟꓴ-ꓢꓴ ꓠ ꓬꓲ ꓟ ꓚ ꓡ ꓕꓽ ꓟꓳ꓿ ꓬꓲ ꓪꓽ ꓜꓻ ꓕꓲ ꓟ ꓫꓬꓹ ꓖꓶ ꓜꓽ ꓡꓰ꓿ ꓫꓬꓹ ꓖꓶ ꓜꓽ ꓕꓯ ꓢ-ꓟꓴ-ꓢꓴ ꓠ ꓬꓲ ꓒꓽ ꓬꓲ ꓟ ꓖꓳ ꓡꓰ ꓬꓲ ꓟꓽ ꓦꓵ ꓡ ꓕꓯ ꓠꓯ ꓜꓻ ꓟ ꓙꓽ ꓖꓶ ꓕꓯ ꓟꓴꓽ ꓗꓪ ꓝꓲ ꓓꓴ ꓟ ꓠꓲ ꓮꓽ ꓜ ꓕꓱ ꓡꓰ ꓠꓶꓽ ꓩꓴ ꓕꓽ ꓮ ꓔꓳꓸ ꓐꓬꓱꓼ ꓡ ꓢꓲ ꓠꓲ ꓟꓴꓽ ꓘꓴꓽ ꓟꓴꓽ ꓗꓪ ꓝꓲ ꓓꓴ ꓟ ꓕꓱ ꓡꓯꓼ ꓓꓯ ꓬꓲ ꓖꓬꓳ꓿ ꓜꓻ ꓜꓽ ꓐꓱ ꓫꓵꓽ ꓟꓽ ꓙꓳ꓿ ꓳ ꓡꓱ ꓥ ꓟꓲ ꓮ-ꓐ-ꓡ-ꓦ ꓪꓰ ꓤ ꓢ ꓣꓳ ꓟ ꓠꓽ ꓟꓽ ꓜꓽ ꓡ ꓐꓯ ꓠꓯ ꓠꓲ ꓮꓽ ꓔꓳ ꓢꓰꓼ ꓮꓽ ꓔꓳ ꓢꓰꓼ ꓚꓬꓹ ꓒꓲꓼ ꓪ ꓕꓱ ꓗꓪ ꓟꓽ ꓜꓽ ꓖꓶ ꓟꓽ ꓐꓯˍ ꓜꓽ ꓖꓶ ꓟꓽ ꓐꓯˍ ꓙꓽ ꓖꓶ ꓢꓲ ꓠꓲ ꓖꓶ ꓜꓽ ꓥ ꓐꓯꓳ ꓫꓵꓽ꓿ ꓮ ꓕꓱ ꓖꓳ ꓟ ꓮꓽ ꓙꓵ ꓫꓬꓹ ꓖꓴ ꓡꓰ ꓕꓯ ꓢꓲ ꓠꓲ ꓢꓳ-ꓓꓳ-ꓟ ꓐꓰ ꓳ-ꓟꓳ-ꓡ ꓔꓯ ꓐꓯ ꓟꓴ ꓘꓶꓽ ꓠꓹ ꓟ ꓗꓪ ꓖꓬ꓿ ꓮ ꓕꓯ ꓢ-ꓣ ꓔꓯ ꓟꓴ ꓖꓶ ꓖꓳ ꓗꓪ ꓐꓯˍ ꓠꓴ ꓮ ꓟꓶ ꓕꓲ ꓘꓳꓼ ꓙꓳˍ ꓕꓯ ꓠꓽ ꓠꓲ ꓙꓳ ꓟ ꓤ ꓠꓱ ꓦꓵꓻ ꓡ ꓓꓴ ꓣꓳ ꓥ ꓐꓯ ꓕꓯ ꓢ-ꓣ ꓡꓰ ꓠꓲ ꓟꓽ ꓚ ꓢꓲ ꓠꓲ ꓧꓶꓸ ꓧꓶꓹ ꓬꓲ ꓪꓽ ꓢꓯꓼ ꓗꓷ ꓐꓷ ꓕꓱ꓿ ꓮ ꓕꓯ ꓮ ꓡꓲ ꓟ ꓡꓰ ꓟꓽ ꓑ ꓙꓽ ꓠꓯ ꓠꓴ ꓕꓱ ꓡꓱ ꓕꓽ ꓪꓽ ꓢꓯꓼ ꓐꓯ ꓖꓶ ꓫꓵ꓿ ꓥ ꓠꓽ ꓟꓽ ꓪꓽ ꓢꓴ ꓟꓽ ꓐꓯ ꓫꓵ꓿ ꓢꓴ ꓐꓯˍ ꓟ ꓔꓯ ꓟꓽ ꓒꓵꓽ ꓟ ꓡꓰ ꓐꓰ ꓒꓵꓽ ꓠꓬ ꓟꓳꓸ ꓖꓶ ꓠꓲꓹ ꓟꓽ ꓫꓵ꓿ ꓖꓳ ꓡꓱ ꓟꓲ ꓠꓲꓹ ꓟ ꓗꓪ ꓠꓬ ꓬꓲ ꓖꓶ ꓘꓶꓸ ꓠꓽ ꓠꓲ ꓘꓳ ꓣꓴ ꓟꓽ ꓐ ꓡ ꓐꓷ꓿ ꓖꓳ ꓡꓱ ꓟꓲ ꓪꓴ-ꓢ ꓠꓬ ꓢ-ꓣ ꓐꓰ ꓘꓶꓽ ꓫꓵꓽ ꓬꓰ ꓔ ꓟ ꓟꓽ ꓥ꓿ ꓬꓲ ꓘꓶꓽ ꓫꓵꓽ ꓬꓰ ꓔ ꓟ ꓠꓬ ꓮ-ꓐ-ꓡ-ꓦ ꓐꓰ ꓘꓶꓽ ꓫꓵꓽ ꓬꓰ ꓔ ꓟ ꓑꓶꓸ ꓓꓴ ꓠꓲ ꓢ-ꓣ ꓠꓬ ꓮꓽ ꓔꓲꓸ ꓤ ꓢꓯꓼ ꓐꓽ ꓢꓲ ꓠꓲ ꓫꓬ ꓚꓬ ꓔꓯ ꓜꓱꓽ ꓤ ꓐꓯ ꓢꓲ ꓠꓲ ꓬꓲ-ꓢꓲ-ꓟ-ꓠꓲ ꓢꓲ ꓠꓲ ꓫꓬ ꓚꓬ ꓟ ꓧꓳꓽ ꓦ ꓡ ꓥ꓿ ꓮ-ꓐ-ꓡ-ꓦ ꓠꓲ ꓖꓼ ꓧꓪ ꓬꓰ ꓐꓱ ꓫꓵꓽ ꓟꓽ ꓙꓳ꓿ ꓳ ꓡꓱ ꓠꓲ ꓮ-ꓐ-ꓡ-ꓦ ꓐꓰ ꓘꓶꓽ ꓫꓵꓽ ꓬꓰ ꓟ ꓠꓽ ꓠꓲ ꓙꓵꓻ ꓠꓲꓹ ꓟ ꓠꓽ ꓠꓲ ꓗ ꓗ ꓕꓶꓻ ꓕꓶꓻ ꓙꓳˍ ꓥ ꓟꓲ ꓮ-ꓐ-ꓡ-ꓦ ꓖꓶ ꓮꓽ ꓔꓲꓸ ꓔꓲꓸ ꓖꓶ ꓟꓳꓼ ꓢꓯꓼ ꓐꓽ ꓓꓴ ꓖꓶ ꓙꓳˍ꓿ ꓮ ꓕꓯ ꓞꓲꓼ ꓣꓳ ꓢꓴ ꓕꓲ ꓟ ꓧꓳꓽ ꓩꓴ ꓡ ꓕꓯ ꓕꓱ ꓟ ꓔꓯ ꓬꓲ-ꓫꓲ-ꓟ-ꓡꓲ ꓦꓵꓻ ꓡ ꓓꓴ ꓟ ꓪꓴꓸ ꓕꓱ ꓫꓬ ꓚꓬꓼ ꓗꓪ ꓙꓳ ꓦꓵꓻ ꓡ ꓓꓴ ꓠꓬꓲꓸ ꓟꓲ ꓗꓪ ꓛꓲ ꓬꓲ ꓪꓽ ꓗꓳ ꓡꓳ ꓗꓪ ꓬꓴ-ꓔ ꓡ ꓞꓳ ꓗꓳ ꓡꓳ ꓗꓪ ꓬꓲ ꓑ ꓦ ꓙꓳˍ ꓓꓴ ꓟ ꓕꓱ ꓡꓱ ꓗꓷ ꓡꓰ ꓓꓴ ꓟ ꓥꓳ ꓐꓯ ꓓꓴ ꓟ ꓥ꓿ ꓖꓳ ꓡꓱ ꓠꓬꓲ ꓤ ꓟꓶ ꓤ ꓕꓱ ꓕꓲ ꓣꓳ ꓟ ꓠꓬ ꓮꓸ ꓫꓵ ꓟ ꓥ ꓐꓯ ꓓꓴ ꓟ ꓣꓳ ꓟꓽ ꓢꓷ꓿ ꓖꓳ ꓡꓱ ꓥ ꓟꓲ ꓬꓲ-ꓢꓷ-ꓡꓰ ꓟꓵꓽ ꓠꓯꓸꓼ ꓗꓪ ꓔꓬ ꓟ ꓑꓶꓸ ꓓꓴ ꓬꓲ-ꓢꓷ-ꓡꓰ ꓞꓳ ꓫꓵꓽ ꓔꓲ ꓥ ꓓꓴ ꓥꓳ ꓐꓰ ꓣꓳ ꓕꓱ ꓡꓱ ꓓꓴ ꓙꓽˍ ꓥ꓿ ꓳ ꓡꓲ ꓟ ꓠ ꓠꓬꓲ ꓓꓴ ꓕꓯ ꓬꓲ-ꓡꓲ-ꓫꓸ ꓡꓰ ꓖꓶ ꓦ ꓫꓵ ꓔꓯ ꓕꓱ ꓡꓱ ꓕꓲ ꓪꓺꓼ ꓠ ꓠꓬꓲ ꓐꓷ꓿ ꓳ ꓘꓰ꓾ ꓣꓳ ꓔꓯ ꓦꓲ ꓡꓲ ꓫꓬꓹ ꓖꓶ ꓡ ꓪꓴꓽ ꓧꓶ ꓠꓽ ꓖꓴ ꓕꓱ ꓡꓱ ꓫꓬꓹ ꓖꓶ ꓡ ꓠꓲꓹ ꓟ ꓕꓲ ꓘꓶꓸ ꓙꓲˍ ꓟ ꓔꓯ ꓠꓽ ꓮ ꓐꓶ ꓬꓲ-ꓡꓲ-ꓬ ꓦꓬꓼ ꓠꓬꓲ ꓗꓪ ꓡꓰ ꓠꓲ ꓕꓱ ꓠꓬ ꓛꓲ ꓠꓲꓹ ꓒꓴ ꓒꓴˍ ꓡꓰ ꓬꓲ ꓪꓽ ꓚꓲ ꓛꓬ ꓠꓲꓹ ꓟ ꓗꓪ ꓐꓰ ꓘꓳ ꓣꓴˍ ꓟ ꓠꓲꓹ ꓟ ꓗꓪ ꓐꓰ ꓦꓲ ꓕꓲ ꓟ ꓫꓸ ꓪꓳꓼ ꓡꓳ ꓫꓵꓽ꓾ ꓬꓲ ꓗꓳꓹ ꓕꓲ ꓗꓳꓹ ꓝꓸ ꓪꓳꓼ ꓡꓳ ꓫꓵꓽ ꓟꓽ ꓙꓳ ꓠꓬꓲ꓾ ꓬꓲ-ꓡꓲ-ꓬ ꓖꓶ ꓟꓽ ꓙꓳ ꓠꓬꓲ꓿ ꓬꓲ-ꓡꓲ-ꓫꓸ ꓬꓲꓼ ꓙꓳ ꓗꓪ ꓥ ꓟꓲ ꓟꓽ ꓙꓳˍ ꓐꓷˍ꓿ ꓮ ꓗꓪ ꓡꓰ ꓟꓽ ꓐꓯ ꓔ꓿ ꓬꓲ ꓦꓲ ꓟ ꓠꓬ ꓗꓸ ꓠꓯꓸ ꓕꓽ ꓢꓲ ꓠꓲ ꓠꓲ ꓣꓳ ꓟꓶ ꓡ ꓕꓽ ꓢꓲ ꓠꓲ ꓪꓴꓸ ꓗꓪ ꓬꓲ ꓔꓬ ꓟ ꓕꓲ ꓔꓳꓸ ꓟ ꓗꓪ ꓡ ꓝꓲ ꓐꓯ ꓢꓲ ꓠꓲ ꓓꓳ ꓡꓰ ꓟꓽ ꓓꓳ ꓡ ꓬꓲ ꓦꓬꓼ ꓚꓳ꓿ ꓮ ꓡꓲꓳ ꓫꓵꓽ ꓦꓲ ꓥ ꓥꓪꓸ ꓦꓳ ꓫꓵꓽ ꓦꓲ ꓥ ꓣꓳ ꓔꓯ ꓟꓽ ꓐꓯ ꓖꓶ ꓡ꓿ ꓖꓳ ꓡꓱ ꓟꓲ ꓕꓱ ꓕꓲ ꓖ ꓟ ꓠꓽ ꓠꓲ ꓚꓳ ꓙꓲ ꓚꓳ ꓡ ꓬꓰ ꓕꓯ ꓶꓼ ꓓꓳ ꓫꓱꓹ ꓓꓳ ꓟꓲꓽ ꓬꓰ ꓢꓴ ꓐꓴ ꓐꓱ ꓶ ꓟꓸ ꓟꓲ ꓟꓸ ꓡ ꓕꓯ ꓠꓽ ꓔꓶꓸ ꓕꓲ ꓟ ꓬꓰ ꓓꓴ ꓐꓱ ꓶ ꓐꓯ ꓢꓲ ꓠꓲ ꓦꓲ ꓕꓲ ꓗꓷ ꓝꓸ ꓪꓳꓼ ꓔ ꓐꓷˍ ꓕꓲ ꓗꓪ ꓬꓲꓼ ꓤ ꓠꓬꓲ ꓤ ꓐꓴ ꓣꓳ ꓕꓱ ꓟ ꓔꓯ ꓓꓵꓽ ꓙ ꓠꓬꓲ ꓕꓯ ꓪꓴ-ꓢ ꓟꓲꓽ ꓬꓰˍ ꓟ ꓐꓱ ꓶ ꓠꓬ ꓕꓲ ꓦꓲ ꓟ ꓠꓲ ꓡꓰ ꓠꓲ ꓕꓲ ꓗꓷ ꓝꓸ ꓢꓲ ꓠꓲ ꓖꓳ ꓡꓰ ꓪꓴ-ꓢ ꓟꓲꓽ ꓬꓰ ꓢꓴ ꓔꓯ ꓘꓳ ꓣꓴ ꓟ ꓕꓱ ꓗꓪ ꓘꓴ ꓜꓲ ꓞꓳ ꓐꓱ ꓶ ꓔꓯ ꓐꓬꓱꓼ ꓟꓽ ꓙꓳˍ ꓡ꓿ ꓣꓳ ꓝꓮꓲ ꓝꓲ ꓗꓪ ꓟꓸ ꓒ ꓕꓲ ꓦꓲ ꓔꓬ ꓢꓲ ꓠꓲ ꓟꓸ ꓒ ꓦꓲ ꓡꓰ ꓫꓬꓹ ꓠꓹ ꓟ ꓗꓪ ꓠꓲꓹ ꓟ ꓟꓽ ꓟꓽ ꓡꓱ ꓐꓷˍ ꓠꓬ ꓕꓲ ꓣꓳ ꓟ ꓔꓯ ꓖꓼ ꓟꓽ ꓟꓶ ꓫꓵꓽ꓿ ꓬꓲ ꓪꓽ ꓕꓲ ꓦꓲ ꓟ ꓠꓲ ꓜꓻ ꓡꓰ ꓖꓶ ꓜꓽ ꓬꓲ ꓔ ꓖꓴ ꓡꓰ ꓧꓪ ꓖꓶ ꓖꓼ ꓦꓲ ꓓꓽ ꓟ ꓔꓬ ꓟꓽ ꓥ ꓐꓷˍ ꓠꓯ ꓬꓲ ꓖꓶ ꓜꓽ ꓟꓶ ꓟꓽ ꓙꓳ ꓫꓵꓽ ꓠꓲ ꓬꓲ ꓚꓳ ꓑꓸ ꓒ ꓟ ꓔ ꓔꓲ ꓡ ꓕꓽ ꓚꓳ ꓑꓸ ꓐꓯ ꓖꓶ ꓠꓲ ꓟꓳꓻ ꓬꓲ ꓔꓯ ꓜꓱꓽ ꓙ ꓢꓴ ꓟ ꓖꓶ ꓦ ꓫꓵ ꓡ ꓕꓽ ꓬꓲ ꓪꓽ ꓠꓬꓲꓽ ꓣꓳ ꓟ ꓠꓬ ꓖꓳ ꓗꓪ ꓠꓽ ꓔꓶꓸ ꓕꓲ ꓟ ꓙꓳ ꓡꓰꓳ ꓫꓵꓽ꓿ ꓪꓴ-ꓢ ꓟꓲꓽ ꓬꓰ ꓢꓴ ꓠꓽ ꓔꓶꓸ ꓕꓱ ꓟ ꓖꓶ ꓙꓵꓹ ꓫꓵꓽ ꓕꓲ ꓟ ꓥ꓿ ꓮ ꓕꓯ ꓪꓴ-ꓢ ꓖꓶ ꓢꓲꓽ ꓧꓪ ꓟ ꓔꓯ ꓫꓱꓸ ꓟꓽ ꓢꓲꓽ ꓧꓪ ꓖꓶ ꓟꓽ ꓐꓯˍ꓿ ꓤ ꓟꓶ ꓤ ꓕꓱ ꓟ ꓔꓯ ꓪꓴꓸ ꓫꓵꓽ ꓕꓲ ꓟ ꓠꓴ ꓫꓬꓹ ꓖꓳ ꓥ ꓖꓶ ꓟꓽ ꓐꓯ꓿ ꓬꓲ ꓠꓲꓹ ꓟ ꓗꓪ ꓚꓳ ꓠꓲꓹ ꓟ ꓡꓱ ꓔꓴ ꓡ ꓓꓴ ꓟ ꓗꓪ ꓚꓳ ꓠꓲ ꓟꓲꓽ ꓬꓰ ꓩꓴ ꓡꓳ ꓫꓵꓽ꓿ ꓙꓲˍ ꓟ ꓟꓲꓽ ꓬꓰ ꓩꓴ ꓡ ꓟ꓾ ꓙꓲˍ ꓟ ꓟꓲꓽ ꓥ ꓕ ꓑꓳꓸ ꓠꓬ ꓠꓲꓹ ꓟ ꓡꓱˍ ꓟ ꓗꓪ ꓚꓳ ꓓꓳ ꓡ ꓥ꓿ ꓖꓳ ꓡꓱ ꓗꓷ ꓡꓰ ꓕꓯ ꓬꓲ ꓢꓴ ꓒꓽ ꓖꓶ ꓟꓽ ꓪꓽ ꓟꓽ ꓐꓯ꓿ ꓮ ꓕꓯ ꓫꓬꓹ ꓐꓴ ꓮ ꓞꓲ ꓞꓲ ꓬꓲ ꓪꓽ ꓦꓲ ꓪꓴꓸ ꓓꓵ ꓠꓯ ꓕꓱ ꓟ ꓡꓰ ꓓꓲ ꓣꓳ ꓫꓵꓽ ꓥ꓿ ꓕꓱ ꓡꓱ ꓦꓲ ꓟ ꓞꓱꓹ ꓞꓱꓹ ꓔꓳ ꓫꓵꓽ ꓟꓽ ꓥ꓿ ꓦꓲ ꓟ ꓕꓱ ꓡꓱ ꓓꓲ ꓓꓲ ꓔ ꓕꓯ ꓬꓲ ꓕꓯ ꓢꓲ ꓗꓪ ꓕꓱ ꓗꓪ ꓕꓲ ꓗꓷ ꓫꓬꓹ ꓝꓸ ꓩꓴ ꓫꓵꓽ ꓬꓲ ꓘꓴꓽ ꓖꓶ ꓟꓽ ꓞꓰꓻ ꓡꓰ ꓠ ꓡꓰ ꓬꓰ ꓥ ꓟꓽ ꓢꓷ꓿ ꓑꓳ ꓢꓲ ꓟꓲ ꓖꓶ ꓟꓽ ꓓ ꓟꓽ ꓢꓷ ꓖꓶ ꓟꓽ ꓙꓳ꓿ ꓢꓲ ꓘꓪ ꓘꓳꓽ ꓔ ꓥ ꓟꓽ ꓢꓷ꓿ ꓖꓳ ꓡꓱ ꓟꓲ ꓮ ꓟꓴ ꓕꓲ ꓝꓸ ꓗꓪ ꓬꓲ ꓗꓷ ꓕꓲ ꓗꓷ ꓢꓲ ꓠꓲ ꓦꓲ ꓟ ꓑꓲꓸ ꓠꓹ ꓟ ꓐꓱ ꓪꓴꓸ ꓡꓰ ꓬꓲꓻ ꓗꓷ ꓔ ꓐꓷ꓿ ꓠꓱꓸ ꓐꓯꓼ ꓢꓴ ꓔꓯ ꓬꓲ ꓔ ꓝꓲˍ ꓟ ꓬꓲ ꓔ ꓝꓲˍ ꓣꓳ ꓟꓽ ꓢꓷ꓿ ꓦꓳ ꓕꓯ ꓫꓱ ꓫꓱ ꓬꓰ ꓥ ꓬꓲ ꓟꓽ ꓢꓷ꓿ ꓖꓳ ꓡꓱ ꓟꓲ ꓬꓲ ꓪꓽ ꓫꓬꓹ ꓟ ꓬꓲ ꓔꓶ ꓙꓳ ꓠꓬ ꓬꓲꓻ ꓡꓰ ꓫꓸ ꓐꓱ ꓶ ꓥ꓿ ꓪꓴ-ꓢ ꓡ ꓞꓳ ꓕꓱ ꓟ ꓐꓱ ꓶ ꓬꓲ ꓗꓷ ꓕꓲ ꓗꓷ ꓟ ꓕꓱ ꓟ ꓝꓸ ꓡꓰ ꓐꓯ꓿ ꓮ ꓡ ꓡꓯꓼ ꓫꓵ ꓡꓯꓼ ꓫꓵ ꓚꓳ ꓛꓲ ꓡ ꓛꓲ ꓬꓲ ꓖꓶ ꓥ꓿ ꓪꓴꓸ ꓡꓰ ꓗꓷ ꓡꓰ ꓕꓯ ꓬꓲ-ꓡꓲ-ꓫꓸ ꓛꓲ ꓡ ꓢꓲ ꓠꓲ ꓗꓪ ꓠꓽ ꓪ ꓬꓲ ꓕꓯ ꓠꓬ ꓬꓲ ꓠꓲꓹ ꓟ ꓗꓪ ꓘꓶꓸ ꓠꓲꓹ ꓘꓪ ꓫꓵ ꓬꓲ ꓐꓴ ꓮ ꓐꓶ ꓖꓶ ꓦ ꓫꓴ ꓣꓳ ꓜꓴ ꓟ ꓕꓲ ꓠꓬꓲ ꓔꓯ ꓣꓳ ꓔꓯ ꓫꓸ ꓪ ꓡꓯꓼ ꓡꓰ ꓣꓳ ꓟꓽ ꓐꓯ ꓮꓸ ꓫꓵ ꓡꓰ ꓣꓳ ꓖꓶ ꓓꓴ ꓡꓰ ꓟꓽ ꓙꓳ ꓟ ꓗꓪ ꓕꓱ ꓟꓬ ꓙꓲˍ ꓟ ꓟꓲꓽ ꓬꓰ ꓖꓳ ꓡ ꓕꓯ ꓣꓳ ꓮꓸ ꓫꓵ ꓕꓲ ꓟ ꓬꓰ ꓖꓳ ꓐ ꓡ ꓥ ꓢꓶ ꓐꓯ ꓕꓯ ꓬꓲ-ꓡꓲ-ꓫꓸ ꓔꓯ ꓪꓴ-ꓢ ꓠꓲ ꓖꓼ ꓫꓵ ꓖꓶ ꓟꓽ ꓐꓯ ꓪ ꓦ ꓐꓷ ꓥ꓿ ꓔꓱꓹ ꓠꓬꓲ ꓟ ꓬꓲ ꓟꓶ ꓠꓷꓹ ꓝꓸ ꓒ ꓥꓳ꓿ ꓠꓴ ꓕꓱ ꓡꓱ ꓬꓰ ꓙꓲˍ ꓟ ꓟꓲꓽ ꓕꓱ ꓟ ꓕꓱ ꓡꓱ ꓬꓰ ꓖꓶ ꓟꓽ ꓐꓯ꓿ ꓕꓱ ꓟ ꓠꓽ ꓠꓲ ꓠꓲꓹ ꓟ ꓡꓱ ꓟꓲꓽ ꓗꓪ ꓚꓳ ꓬꓰ ꓓꓳ ꓡ ꓟ ꓑꓶꓸ ꓓꓴ ꓓꓵꓽ ꓙꓽ ꓢꓲ ꓠꓲ ꓣꓳ ꓕꓲ ꓒꓳꓹ ꓗꓪ ꓚꓳ ꓖꓶ ꓪꓽ ꓘꓴ ꓙˍ ꓟ ꓪꓴ-ꓢ ꓠꓲꓹ ꓡꓶꓽ ꓡꓳ ꓚ ꓚ ꓗꓪ ꓞꓳ ꓤ ꓪꓽ ꓤ ꓬꓲ ꓡꓲꓽ ꓔꓯ ꓟꓽ ꓞꓳꓹ ꓡꓰ ꓠ ꓟꓲꓽ ꓬꓰ ꓠꓹ ꓟ ꓐꓱ ꓬꓲ ꓚꓱꓹ ꓙꓳˍ ꓠꓬ ꓬꓰˍ ꓟ ꓠꓬ ꓟꓴꓽ ꓗꓪ ꓡꓯꓼ ꓫꓴ ꓥꓳ꓿ ꓠꓴ ꓦꓲ ꓗꓪ ꓪꓰ ꓤ ꓡ ꓢꓲ ꓠꓲ ꓜ ꓖꓶ ꓜ ꓖꓳ ꓡꓰ ꓔ ꓝꓲ ꓠꓴ ꓔꓯ ꓪꓴ-ꓢ ꓠꓲ ꓖꓶ ꓠꓲ ꓪꓰ ꓤ ꓔꓯ ꓘꓳ ꓣꓴ ꓐꓯˍ ꓥꓳ ꓡꓰ ꓖꓶ ꓟꓽ ꓓ ꓟ ꓢ ꓖꓶ ꓟꓽ ꓥ꓿ ꓳ ꓡꓰ ꓬꓰ ꓪ ꓟ ꓗꓪ ꓐꓰ ꓟꓴꓽ ꓗꓪ ꓝꓲ ꓓꓴ ꓔꓯ ꓟꓲ ꓘꓳ ꓣꓴ ꓪ ꓬꓰˍ ꓟ ꓙꓳˍ ꓥ ꓐꓰ ꓦꓲ-ꓐꓱ-ꓣꓴ ꓕꓳ ꓗꓪ ꓕꓱ ꓡꓱ ꓐꓯˍ ꓥ꓿ ꓖꓳ ꓡꓱ ꓥ ꓕꓯ ꓖꓶ ꓦ ꓫꓵ ꓕꓲ ꓣꓳ ꓟ ꓠꓲ ꓐꓯ ꓓꓳ ꓡ ꓐꓷˍ꓿ ꓬꓲ ꓠꓽ ꓠꓲ ꓖꓪ ꓡ ꓖꓼ ꓚꓳ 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 ꓠꓬꓲ ꓢꓲ ꓠꓲ ꓬꓲ ꓪꓽ ꓕꓲ ꓦꓲ ꓢꓴ ꓘꓴꓽ ꓗꓪ ꓠ ꓠꓹ ꓬꓲ ꓓꓳꓽ ꓠ ꓠꓹ ꓢꓴ ꓬꓲ ꓠꓽ ꓠꓲ ꓜꓱꓽ ꓙ ꓢꓴ ꓥ ꓟ ꓑꓶꓸ ꓓꓴ ꓜ ꓜꓽ ꓖꓴ ꓗꓪ ꓢꓴ ꓮꓽ ꓘꓶꓸ ꓟꓽ ꓫꓸ ꓕꓱ ꓡ꓿ ꓖꓪ ꓢꓴ ꓜ ꓚ ꓠꓬꓲ ꓣꓳ ꓫꓵꓽ ꓗꓪ ꓖꓳ ꓛꓳ ꓦ ꓟꓲ ꓗꓪ ꓖꓰ ꓢꓲ ꓡ ꓢꓴ ꓕꓲ ꓜꓴ ꓟ ꓔꓯ ꓞꓳ ꓟꓳꓽ ꓕꓲ ꓠꓬꓲꓽ ꓫꓵꓸ ꓟ ꓠꓲꓹ ꓟ ꓠꓽ ꓘꓶꓸ ꓙꓲˍ ꓪꓰ꓿ ꓖꓽ ꓧꓶ ꓫꓱꓹ ꓤ ꓟꓽ ꓓꓳ ꓥ ꓤ ꓠꓱ ꓡꓰ ꓟꓽ ꓙꓳ ꓟ꓾ ꓤ ꓠꓱ ꓡꓰ ꓟꓽ ꓙꓳ ꓟ꓿ ꓮꓽ ꓡ ꓕꓱ ꓡꓱ ꓐꓯ ꓖꓶ ꓡ ꓟ ꓗꓪ ꓙꓳ ꓮ ꓕꓲ ꓦꓲ ꓟ ꓠꓽ ꓤ ꓠꓱ ꓟꓽ ꓙꓳ ꓐꓷ ꓟꓳ ꓐꓯ꓿ ꓠꓴ ꓕꓲ ꓦꓬꓼ ꓕꓲ ꓔ ꓕꓽ ꓤ ꓠꓱ ꓔꓯ ꓟꓽ ꓟꓳꓻ ꓡ ꓖꓶ ꓣꓳ ꓡꓰ ꓡꓰ ꓟꓽ ꓓꓴꓽ ꓙꓳ ꓫꓵꓽ꓿ ꓤ ꓠꓱ ꓟ ꓕꓳ ꓢꓳ ꓬꓲ ꓥ ꓬꓲ ꓟꓽ ꓢꓷ꓾ ꓧꓪꓽ ꓐꓶ ꓬꓲ ꓥ ꓬꓲ ꓟꓽ ꓢꓷ꓾ ꓥꓪꓸ ꓢꓰꓼ ꓬꓲ ꓥ ꓬꓲ ꓟꓽ ꓢꓷ ꓟꓽ ꓢꓷ ꓮꓽ ꓖꓯ꓿ ꓢꓴ ꓟꓽ ꓐꓯ ꓖꓶ ꓡ ꓠꓬ ꓟꓽ ꓢꓷ꓾ ꓪꓴ-ꓢ ꓠꓲ ꓖꓶ ꓟꓽ ꓐꓯ ꓖꓶ ꓐꓷ꓿ ꓬꓲ-ꓡꓲ-ꓫꓸ ꓪꓴꓽ ꓕꓲ ꓣꓳ ꓟ ꓔꓯ ꓠꓴ ꓕꓱ ꓡꓰ ꓤ ꓠꓱ ꓕꓲ ꓣꓳ ꓟꓶ ꓓꓴ ꓥ ꓠꓴ ꓕꓱ ꓡꓰ ꓟꓷꓽ ꓠꓷꓹ ꓝꓸ ꓪꓴꓽ ꓦꓲ ꓥ ꓟꓽ ꓐꓯ ꓦ꓿ ꓖꓳ ꓡꓱ ꓥ ꓟꓲ ꓖꓳ ꓣꓳ ꓟ ꓠꓲꓹ ꓟ ꓡꓱ ꓟ ꓐꓰ ꓕꓲ ꓡꓰ ꓬꓲ-ꓡꓲ-ꓫꓸ ꓖꓶ ꓠꓲ ꓮ ꓡꓲ ꓖꓶ ꓕꓲ ꓦꓲ ꓟ ꓕꓲ ꓕꓲ ꓫꓵꓽ ꓔꓲ ꓠꓽ ꓣꓳ ꓖꓶ ꓠꓲ ꓮꓸ ꓫꓵ ꓔ ꓙ ꓢꓲꓽ ꓒ ꓟ ꓤ ꓐꓴ ꓔꓯ ꓕꓱ ꓠ ꓔ ꓖꓶ ꓠꓲ ꓬꓲ-ꓡꓲ-ꓫꓸ ꓠꓬ ꓪ ꓔꓲ ꓔꓯ ꓖꓶ ꓢꓷꓸ ꓧꓪ꓾ ꓞꓳ ꓪꓴꓽ ꓞꓳ ꓟ ꓔꓯ ꓖꓶ ꓢꓷꓸ ꓧꓪ꓾ ꓒꓴ ꓪꓺꓼ ꓕꓶ ꓔꓯ ꓖꓶ ꓠꓻ ꓬꓰ ꓒꓶ ꓔꓯ ꓖꓶ ꓒꓴ ꓬꓯꓼ ꓐꓹ ꓥ꓿ ꓧꓪꓽ ꓕꓴ ꓧꓪꓽ ꓟ ꓐꓯ ꓢꓯꓼ ꓮꓽ ꓙꓵ ꓔꓯ ꓢꓷꓸ ꓔ ꓕꓽ ꓠꓽ ꓠꓲ ꓥ ꓠꓲ ꓖꓪꓽ ꓙꓱ ꓙ ꓠꓲ ꓠꓴ ꓮꓸ ꓫꓵ ꓓꓰꓽ ꓐꓯ꓿ ꓠꓴ ꓦꓲ ꓫꓬꓹ ꓠꓹ ꓟ ꓙꓵꓽ ꓪ ꓕꓲ ꓟ ꓓꓰꓽ ꓠ ꓔ ꓢꓴ ꓔ ꓔꓲ ꓫꓵꓽ ꓪꓴꓻ ꓙꓳ ꓢꓲ ꓠꓲ ꓘꓶꓻ ꓡꓶꓽ ꓟ ꓑꓶꓸ ꓓꓴ ꓬꓲ ꓑꓶꓸ ꓞꓰꓹ ꓟꓽ ꓠꓺ ꓪ ꓫꓵꓽ ꓕꓲ ꓟ ꓙꓳ ꓥ ꓠꓲ ꓮ ꓔꓲꓸ ꓤ ꓞꓲ ꓗꓪ ꓠꓲ ꓪ ꓔꓲ ꓒ ꓟ ꓔꓯ ꓕꓲ ꓘꓶꓽ ꓤ ꓕꓲ ꓘꓶꓽ ꓙꓰ ꓐꓯ ꓖꓶ ꓬꓰ ꓠꓲ ꓐꓯ ꓔꓯ ꓮꓸ ꓫꓵ ꓟꓽ ꓙꓳ ꓙꓳ ꓕꓱ꓿ ꓮ ꓠꓯ ꓞꓳ ꓤ ꓟꓲ ꓠꓯ ꓞꓳ ꓤ ꓗꓳ ꓡꓳ ꓗꓪ ꓠꓽ ꓮꓸ ꓫꓵ ꓡꓰ ꓬꓲ ꓙ ꓡ ꓟꓽ ꓛꓵ ꓐꓱ ꓫꓵ ꓠꓽ ꓮꓽ ꓘꓶꓸ ꓟꓽ ꓔꓳꓹ ꓜꓳꓽ ꓡ ꓟ ꓠꓴ ꓪꓽ ꓠꓴ ꓪꓽ ꓔꓯ ꓔꓳꓹ ꓜꓳꓽ ꓠꓬꓲ ꓥ ꓢꓶ꓿ ꓕꓱ ꓟ ꓑꓶꓸ ꓓꓴ ꓣꓳ ꓢꓴ ꓣꓳ ꓠꓬ ꓮꓽ ꓘꓶꓸ ꓟꓽ ꓠ ꓠꓬꓲ ꓧꓳ ꓫꓵꓽ ꓕꓲ ꓘꓶꓽ ꓟ ꓟꓽ ꓥ ꓠꓽ ꓡꓰ ꓓꓴꓽ ꓙ꓿ ꓟꓸ ꓒ ꓢ ꓒꓳ ꓠꓴ ꓔꓯ ꓥꓪ ꓫꓵꓽ ꓬꓲ ꓙ ꓐ ꓡ ꓐꓰ ꓟꓸ ꓒ ꓡꓲ ꓫꓵꓽ ꓬꓯꓼ ꓠꓲ ꓐꓯ ꓡ ꓫꓵꓽ ꓮꓽ ꓘꓶꓸ ꓟꓽ ꓔꓳꓹ ꓜꓳꓽ ꓠꓬꓲ꓿ ꓬꓲ ꓓꓴꓽ ꓙ ꓟ ꓠꓬ ꓬꓲ ꓟꓸ ꓒ ꓠꓬ ꓟꓳꓻ ꓓꓳ ꓖꓶ ꓙꓳ ꓫꓵꓽ ꓥ ꓠꓬꓲ ꓡꓳꓼ ꓖꓶ ꓙꓳ ꓫꓵꓽ ꓥ ꓠꓬꓲ ꓟꓽ ꓓ ꓟꓽ ꓢ ꓠꓬ ꓫꓵꓽ ꓠꓬ ꓣꓱꓽ ꓟꓽ ꓚꓪ ꓒ꓿ ꓕꓱ ꓟ ꓔꓯ ꓣꓳ ꓙꓽ ꓜꓲꓼ ꓫꓵꓽ ꓪꓴꓸ ꓡꓰ ꓖꓶ ꓣꓳ ꓢꓴ ꓣꓳ ꓡꓰ ꓠꓴ ꓔꓯ ꓫꓵꓽ ꓬꓲ ꓙ ꓐ ꓡ ꓟ ꓙꓳ ꓐꓯ ꓕꓯ ꓒ ꓠ ꓠꓬꓲ ꓠꓬ ꓙꓳ ꓥ ꓒ ꓐꓯ ꓡ ꓠꓬ ꓠꓴ ꓟꓯꓻ ꓟꓽ ꓘꓴ ꓡ ꓥ ꓟꓽ ꓢꓷꓸ꓿ ꓕꓱ ꓟ ꓑꓶꓸ ꓓꓴ ꓟꓽ ꓠ ꓠꓬꓲ ꓫꓵꓽ꓿ ꓦ ꓡꓳ ꓟꓸ ꓒ ꓠꓴ ꓮ ꓗꓪ ꓠꓴ ꓮꓽ ꓡ ꓡꓰ ꓟꓽ ꓠ ꓠꓬꓲ ꓡꓳ꓿ ꓥꓪ ꓒꓴ ꓗꓪ ꓥꓪ ꓟꓶ ꓙꓲ ꓡꓳ ꓶꓻ ꓡꓯꓼ ꓐꓵ ꓡꓳ ꓕꓲ ꓚꓵ ꓙ ꓡꓯ ꓐꓯ ꓡ ꓐꓯ ꓠꓴ ꓡꓰ ꓬꓰ ꓐꓯ꓿ ꓪꓴꓸ ꓓꓵ ꓛꓰ ꓠꓹ ꓟ ꓟꓽ ꓠ ꓠꓬꓲ ꓟ ꓜꓳꓽ ꓪꓴꓸ ꓫꓵꓽ ꓐꓰ ꓫꓸ ꓠꓯ ꓪ ꓠꓬꓲ ꓠꓬ ꓝꓮꓲ ꓕꓲ ꓪ ꓠꓬ ꓟꓽ ꓠ ꓠꓬꓲ ꓐꓯ ꓟ ꓗꓪ ꓚꓳ ꓡꓳ ꓫꓵꓽ ꓥ꓿ ꓖꓳ ꓡꓱ ꓟꓲ ꓣꓳ ꓟꓽ ꓐ ꓡ ꓕꓯ ꓟꓽ ꓐ ꓡ ꓟ ꓕꓲ ꓔꓱꓹ ꓗꓪ ꓠꓴ ꓫꓸ ꓕꓱ ꓐ ꓡ ꓠ ꓔ ꓐꓯ ꓫꓵꓽ ꓥ꓿ ꓟꓸ ꓑꓮꓳ ꓥꓪ ꓒꓴ ꓕꓲ ꓫꓬꓹ ꓐꓵ ꓡꓳ꓿ ꓥꓪ ꓔꓯ ꓒꓴ ꓮꓽ ꓔꓲ ꓛꓵꓽ ꓖꓶ ꓡꓯ ꓐꓯ꓿ ꓒꓴ ꓙ ꓖꓴ ꓟ ꓠꓬ ꓥꓪ ꓖꓶ ꓶꓻ ꓡꓯꓼ ꓬꓲ ꓒ ꓶꓻ ꓟꓽ ꓥ ꓟ ꓑꓶꓸ ꓓꓴ ꓖꓳ ꓟ ꓠꓬ ꓥꓪ ꓬꓰ ꓟꓽ ꓠ꓿ ꓖꓳ ꓡꓱ ꓟꓲ ꓪꓴ-ꓢ ꓡꓰ ꓠꓴ ꓐꓱ ꓶ ꓬꓲ ꓗꓹ ꓘꓶꓽ ꓒꓴ ꓢꓲ ꓠꓲ ꓠꓴ ꓠꓲꓹ ꓟ ꓗꓪ ꓠꓬꓲ ꓞꓹ ꓟ ꓔꓯ ꓫꓬꓼ ꓡꓰ ꓝꓲ ꓐ ꓡ ꓠꓹ ꓟ ꓪꓽ ꓘꓴ ꓡꓯ꓾ ꓥꓪ ꓪꓽ ꓘꓴ ꓙ ꓠꓲ ꓐꓯ ꓢꓲ ꓠꓲ ꓖꓪ ꓞꓲꓼ ꓡꓯꓼ ꓒꓯꓹ ꓚꓰꓹ ꓢꓴ ꓪꓽ ꓘꓴ ꓖꓶ ꓪꓴ-ꓢ ꓕꓲ ꓣꓳ ꓟ ꓠꓲꓹ ꓟ ꓫꓸ ꓠꓬ ꓐꓷ꓿ ꓮ ꓡꓲ ꓗꓪ ꓐꓰ ꓶꓻ ꓡꓯꓼ ꓙꓱ ꓬꓰ ꓟ ꓠꓴ ꓢꓷꓸ ꓥꓪ ꓮ ꓡꓲ ꓐꓰ ꓝꓱꓹ ꓠꓹ ꓟ ꓬꓲ ꓐ ꓡ ꓟ ꓔꓯ ꓛꓳ ꓢꓲ ꓠꓴ ꓠꓲꓹ ꓬꓲ ꓚꓱ ꓬꓲ ꓐꓱ ꓗꓹ ꓘꓶꓽ ꓒꓴ ꓖꓶ ꓙ꓿ ꓬꓲ ꓖꓶ ꓕꓱ ꓡꓱ ꓓꓰꓽ ꓡ ꓟ ꓑꓶꓸ ꓓꓴ ꓥꓪ ꓥ ꓟꓲ ꓶꓻ ꓓꓰꓽ ꓪꓽ ꓘꓴ ꓥꓪ ꓐꓯ ꓛꓲ ꓖꓳ ꓡꓱ ꓢꓲ ꓠꓬꓲ ꓖꓶ ꓮ ꓫꓵ ꓠꓲ ꓕꓱ ꓡꓱ ꓐꓯ꓿ ꓬꓲ-ꓡꓲ-ꓫꓬ ꓡꓰ ꓬꓲ ꓔꓯ ꓐꓯ ꓢꓲ ꓠꓲ ꓖꓳ ꓡꓱ ꓥ ꓠꓬ ꓥꓪ ꓬꓲ ꓐꓱ ꓶ ꓮꓸ ꓫꓵ ꓬꓰ ꓖꓶ ꓠꓯꓹ ꓡ꓾ ꓠꓴ ꓮ ꓡꓲ ꓓꓵꓽ ꓙˍ ꓡ ꓐꓯ꓿ ꓟꓷꓽ ꓠꓷꓹ ꓝꓸ ꓒ ꓟ ꓠꓬ ꓬꓲ ꓔꓯ ꓓꓵꓽ ꓙ ꓢꓲ ꓟ ꓔꓯ ꓕꓲ ꓪꓽ ꓠ ꓠꓬꓲ ꓫꓵ꓿ ꓕꓱ ꓗꓪ ꓥ ꓟꓲ ꓢꓳ ꓟꓶ ꓓꓴ ꓙꓳˍ ꓟ ꓠꓬ ꓬꓲ-ꓡꓲ-ꓫꓬ ꓠꓬ ꓢꓴ ꓔꓯ ꓖꓶ ꓠ ꓠꓬꓲ ꓟ ꓐꓰ ꓠꓴ ꓮ ꓡꓲ ꓓꓵꓽ ꓙˍ ꓐꓯˍ ꓟ ꓠꓬ ꓠꓴ ꓥꓪ ꓕꓱ ꓡꓱ ꓫꓸ ꓕꓱ ꓡꓯꓽ ꓘꓳˍ ꓟ ꓠꓬ ꓠꓴ ꓠꓬ ꓟꓷꓽ ꓠꓷꓹ ꓝꓸ ꓒ ꓥꓪ ꓠꓬ ꓚꓳ ꓑꓸ ꓐꓯ ꓢꓲ ꓠꓲ ꓕꓱ ꓡꓱ ꓟ ꓟꓽ ꓥ ꓐꓷ꓿ ꓫꓸ ꓕꓱˍ ꓟ ꓗꓪ ꓖꓶ ꓠꓲ ꓕꓲ ꓡꓲ ꓞꓳ ꓒꓵꓽ ꓡꓯꓽ ꓘꓳˍ ꓟ ꓠꓲꓹ ꓟ ꓙꓳˍ ꓟ ꓕꓱ ꓡꓱ ꓟꓳˍ꓿ ꓟꓲꓽ ꓠꓬ ꓟꓽ ꓫꓱꓸ ꓡꓯꓽ ꓘꓳ ꓥ ꓟꓲ ꓞꓳ ꓒꓵꓽ ꓡꓯꓽ ꓘꓳˍ ꓟ ꓠꓬ ꓙꓳ ꓝꓲ ꓠ ꓔ꓿ ꓬꓲꓼ ꓤ ꓠꓬꓲ ꓤ ꓐꓴ ꓣꓳ ꓠꓲ ꓦ ꓟꓲ ꓗꓪ ꓟꓲꓽ ꓬꓰ ꓠꓹ ꓟ ꓟꓲꓽ ꓬꓰ ꓢꓴ ꓔꓯ ꓪꓽ ꓗꓴꓸ ꓥ ꓟꓲ ꓦꓲ ꓕꓲ ꓟ ꓫꓬꓹ ꓠꓹ ꓟ ꓗꓪ ꓣꓳ ꓠꓲ ꓗꓴꓸ ꓦ ꓥ ꓟꓲ ꓣꓳ ꓘꓶꓽ ꓗꓪ ꓡꓰ ꓖꓶ ꓕꓽ ꓖꓴ ꓡꓰ ꓝꓲ꓿ ꓮ ꓑꓴ ꓙꓲ ꓒ ꓠꓴ ꓡꓰ ꓓꓵꓽ ꓙ ꓕꓱ ꓟ ꓗꓳ ꓑꓳ ꓮꓽ ꓔꓲ ꓕꓲ ꓓꓳ ꓬꓲ ꓝꓲ ꓕꓽ ꓡꓰ ꓓꓵꓽ ꓙ ꓐꓯ꓿ ꓬꓲ ꓓꓵꓽ ꓙ ꓟ ꓬꓲ ꓢꓷꓸ ꓟ ꓔꓯ ꓖꓶ ꓠ ꓠꓬꓲ ꓣꓳ ꓟꓽ ꓓꓵꓽ ꓙ ꓛꓲ ꓫꓵꓽ ꓬꓲ ꓓꓵꓽ ꓙ ꓛꓲ ꓟ ꓙꓳ ꓬꓲ ꓟꓽ ꓢꓷ꓿ ꓦ ꓟꓲ ꓒꓬꓽ ꓡꓰ ꓥ ꓦ ꓟꓲ ꓘꓪ ꓡꓰ ꓮꓸ ꓫꓵ ꓕꓲ ꓟ ꓗꓪ ꓥ ꓡꓰ ꓥ ꓦꓲ ꓫꓬꓹ ꓗꓪ ꓥ ꓡꓰ ꓥ꓿ ꓣꓳ ꓠꓬ ꓖꓪ ꓙꓱ ꓡꓯꓽ ꓘꓳ ꓠꓹ ꓟ ꓐꓱ ꓶ ꓥꓪ ꓠꓬ ꓬꓲ ꓢꓲ ꓒꓽ ꓬꓲ ꓠꓬ ꓥꓪ ꓪꓽ ꓤ ꓥꓪ ꓬꓲ ꓔꓯ ꓮꓸ ꓫꓵ ꓠ ꓠꓬꓲ ꓐꓯ ꓢꓲ ꓠꓲ ꓥꓪ ꓠꓬ ꓓꓻ ꓒ ꓬꓲ ꓠꓬ ꓟꓽ ꓓ ꓒ꓾ ꓥꓪ ꓠꓬ ꓢꓷꓸ ꓒ ꓬꓲ ꓠꓬ ꓮꓸ ꓫꓵ ꓟꓽ ꓢꓷꓸ ꓢꓴ꓾ ꓥꓪ ꓠꓬ ꓬꓲ ꓔꓯ ꓟꓸ ꓢꓴ ꓬꓲ ꓠꓬ ꓥꓪ ꓔꓯ ꓠ ꓠꓹ ꓢꓴ꓿ ꓐꓯ ꓢꓲ ꓠꓲ ꓣꓳ ꓕꓲ ꓫꓵꓽ ꓟꓵꓽ ꓗꓪ ꓕꓳ ꓶ ꓢꓪꓸ ꓟ ꓢꓳ ꓦꓲ ꓮꓽ ꓙꓵ ꓗꓪ ꓕꓱ ꓠꓬꓲ ꓡꓳ ꓟꓲ ꓟꓵꓽ ꓗꓪ ꓡꓰ ꓕꓱ ꓡꓱ ꓥꓳ꓾ ꓕꓯ ꓟꓵꓽ ꓗꓪ ꓡꓰ ꓕꓱ ꓡꓱ ꓥꓳ꓿ ꓮꓸ ꓫꓵ ꓥ ꓐꓯ ꓕꓯ ꓤ ꓠꓱ ꓐꓴ ꓠꓬ ꓙꓳ ꓦꓲ ꓗꓪ ꓖꓬ ꓕꓯ ꓠꓬ ꓡꓯꓼ ꓒꓯꓹ ꓠꓲꓹ ꓑꓸ ꓟꓵꓽ ꓗꓪ ꓠꓬ ꓡꓯꓼ ꓒꓯꓹ ꓕꓱ ꓡꓱ ꓕꓯ ꓕꓯ ꓠꓬ ꓥꓪ ꓕꓲ ꓘꓶꓽ ꓠ ꓠꓬꓲ ꓠꓲꓹ ꓫꓵˍ ꓐꓯˍ ꓟ ꓢꓷꓸ ꓡꓰ ꓓꓴ ꓬꓰ ꓫꓵ꓿ ꓮ ꓕꓯ ꓡꓯꓼ ꓒꓯꓹ ꓕꓯ ꓥ ꓟꓲ ꓕꓯ ꓟꓵꓽ ꓠꓬ ꓕꓽ ꓕꓯ ꓐꓯˍ ꓧꓪ ꓟ ꓠꓴ ꓠ ꓠꓬꓲ ꓘꓶꓽ ꓔꓯ ꓥꓪ ꓒꓳꓹ ꓖꓶ ꓠꓹ ꓟ ꓬꓲ ꓙꓵꓹ ꓟꓽ ꓙꓳˍ꓿ ꓥꓪ ꓮ ꓡꓯꓼ ꓟ ꓠꓬ ꓥꓪ ꓠꓬ ꓟꓸ ꓒ ꓥ ꓠꓬꓲ ꓠꓴ ꓠꓬ ꓠ ꓠꓹ ꓢꓴ꓿ ꓥꓪ ꓔꓯ ꓕꓽ ꓘꓶꓻ ꓡꓶꓽ꓾ ꓕꓽ ꓠ ꓠꓹ꓾ ꓕꓽ ꓠ ꓠꓬꓲ ꓐꓯ ꓧꓪ ꓟ꓿ ꓠ ꓠꓬꓲ ꓟ ꓕꓱ ꓟ ꓔꓯ ꓢꓯꓼ ꓟꓽ ꓖꓶ ꓫꓵ꓿ ꓥꓪ ꓑꓶꓸ ꓓꓴ ꓠꓲ ꓮ ꓠꓬꓲ ꓛꓲ ꓟꓽ ꓙꓽ ꓜꓲꓼ ꓢꓲ ꓕꓲ ꓘꓶꓽ ꓠ ꓠꓬꓲ ꓠꓲꓹ ꓫꓵˍ ꓟꓲ ꓕꓽ ꓠ ꓠꓬꓲ ꓡꓰ ꓐꓯ ꓫꓵ ꓠꓲ ꓪꓴꓸ ꓡꓰ ꓟꓽ ꓙꓽ ꓜꓲꓼ ꓟꓽ ꓙꓽ ꓜꓲꓼ ꓕꓱ ꓡꓰ ꓡꓳꓹ ꓬꓲ ꓕꓯ ꓢꓷꓸ ꓢꓷꓸ ꓟꓽ ꓢꓷꓸ ꓕꓱ ꓡꓰ ꓡꓳꓹ ꓡꓳ ꓫꓵ꓿ ꓮ ꓕꓱ ꓟ ꓮꓸ ꓫꓵ ꓑꓶꓸ ꓓꓴ ꓕꓱ ꓡꓰ ꓗꓹ꓾ ꓮꓸ ꓫꓵ ꓑꓶꓸ ꓓꓴ ꓖꓳ ꓡꓰ ꓗꓹ꓿ ꓕꓱ ꓡꓱ ꓠ ꓠꓬꓲ ꓡꓯꓽ ꓘꓳ ꓠ ꓔꓳ ꓫꓵ꓿ ꓪꓴꓸ ꓡꓰ ꓠ ꓠꓬꓲ ꓙꓲ ꓟ ꓟꓽ ꓙꓳˍ ꓕꓯ ꓠꓬ ꓣꓳ ꓖꓶ ꓟꓽ ꓢꓷꓸ ꓡ꓿ ꓮꓽ ꓙꓵ ꓡꓱꓸꓼ ꓪꓴ-ꓢ ꓠꓲ ꓟꓸ ꓖꓶ ꓡ ꓟ ꓖꓶ ꓟꓽ ꓥ ꓐꓷ꓿ ꓞꓳ ꓤ ꓛꓳꓽ ꓞꓳ ꓤ ꓟꓸ ꓡꓯꓽ ꓘꓳ ꓠ ꓔꓳ ꓫꓵꓽ ꓖꓶ ꓙꓳˍ ꓐꓷ꓿ ꓕꓱ ꓟ ꓑꓶꓸ ꓓꓴ ꓟꓴꓽ ꓗꓪ ꓝꓲ ꓓꓴ ꓔꓯ ꓶꓼ ꓓꓳ ꓫꓱꓹ ꓓꓳ ꓟꓸ ꓠꓹ ꓟ ꓟꓲꓽ ꓐꓬꓱꓼ ꓘꓶꓽ ꓟꓽ ꓝꓲ ꓔ꓿ ꓝꓲ ꓔ ꓐꓷˍ ꓠꓬ ꓣꓳ ꓮꓸ ꓫꓵ ꓑꓶꓸ ꓓꓴ ꓶꓼ ꓓꓳ ꓫꓱꓹ ꓓꓳ ꓟꓸ ꓬꓲ ꓛꓬ ꓞꓳ ꓤ ꓠꓬ ꓞꓳ ꓤ ꓔꓯ ꓟꓸ ꓠ ꓔ꓿ ꓞꓳ ꓤ ꓗꓳ ꓡꓳ ꓗꓪ ꓫꓵꓽ ꓪꓴ ꓥ ꓟꓲ ꓚ ꓟꓸ ꓡꓯꓽ ꓘꓳ ꓠ ꓔ꓾ ꓪꓽ ꓘꓴ ꓙ ꓡꓯꓽ ꓘꓳ ꓠ ꓔ꓾ ꓢꓷꓸ ꓠ ꓔ꓾ ꓢꓷꓸ ꓡꓰ ꓕꓯꓽ ꓢꓲ ꓟꓲꓽ ꓬꓰ ꓠ ꓔ ꓫꓵꓽ꓿ ꓕꓲ ꓪꓺꓼ ꓪ ꓞꓳ ꓤ ꓕꓲ ꓐꓱ ꓫꓵꓽ ꓥꓪ ꓠꓬ ꓮꓽ ꓘꓶꓸ ꓣꓱꓽ ꓞꓹ ꓟ ꓙꓳ ꓖꓳ ꓡꓱ ꓥ ꓟꓲ ꓥꓪ ꓠꓬ ꓮꓽ ꓟ ꓔꓯ ꓡꓰ ꓐꓯ ꓖꓶ ꓠꓲꓹ ꓟꓽ ꓫꓵ꓾ ꓮꓽ ꓟ ꓔꓯ ꓡꓰ ꓐꓯ ꓖꓶ ꓠꓲꓹ ꓟꓽ ꓫꓵ꓾ ꓪꓴ-ꓢ ꓔꓯ ꓡꓰ ꓚ ꓟꓸ ꓖꓶ ꓥ ꓐꓯ ꓫꓵ꓿ ꓥꓪ ꓐꓯ ꓟ ꓠꓬ ꓐꓯ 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 ꓫꓵ ꓖꓳ ꓟ ꓔꓯ ꓠꓬ ꓮꓸ ꓫꓵ ꓑꓶꓸ ꓓꓴ ꓥꓪ ꓠꓬ ꓟꓯ-ꓘꓳ-ꓩꓳ ꓟ ꓥ ꓕꓲ ꓫꓵꓽ ꓕꓲ ꓟ ꓟ ꓠꓬ ꓠꓬꓲ ꓪꓴ-ꓢ ꓚ ꓥ ꓚ ꓔꓶ ꓔꓶ ꓕꓲ ꓡꓰ ꓝꓸ ꓦꓴ ꓫꓵꓽ ꓕꓲ ꓚ ꓟꓽ ꓙꓳ ꓢꓲ꓿ ꓪꓴ-ꓢ ꓐꓯ ꓟ ꓠꓬ ꓠꓴ ꓪꓽ ꓕꓲ ꓣꓳ ꓛꓳꓽ ꓕꓲ ꓣꓳ ꓬꓲꓻ ꓙ ꓡꓯꓽ ꓘꓳ꓾ ꓕꓲ ꓣꓳ ꓛꓳꓽ ꓕꓲ ꓣꓳ ꓶꓻ ꓟꓯꓻ ꓙ ꓡꓯꓽ ꓘꓳ꓾ ꓕꓲ ꓣꓳ ꓛꓳꓽ ꓕꓲ ꓣꓳ ꓛꓳꓽ ꓕꓲ ꓣꓳ ꓛꓳꓽ ꓕꓲ ꓣꓳ ꓛꓳꓽ ꓐꓯ ꓕꓽ ꓠꓽ ꓠꓲ ꓣꓳ ꓢꓴ ꓣꓳ ꓖꓶ ꓠꓲ ꓟꓲꓽ ꓬꓰ ꓓꓴ ꓕꓲ ꓩꓴ ꓙꓳ ꓫꓵꓽ꓿ ꓪꓴ-ꓢ ꓔꓯ ꓠꓴ ꓪꓽ ꓘꓴ ꓥ ꓟꓲ ꓔꓯ ꓥꓪ ꓐꓯ ꓪꓽ ꓘꓴ ꓓꓴ ꓟ ꓠꓬ ꓮꓽ ꓘꓶꓸ ꓪꓽ ꓘꓴ꓿ ꓖꓳ ꓡꓱ ꓟꓲ ꓚꓳ ꓛꓲ ꓡ ꓕꓯ ꓠꓬ ꓠꓴ ꓚ ꓚꓳ ꓛꓲ ꓡ ꓖꓶ ꓠꓴ ꓠꓬ ꓪꓽ ꓘꓴ ꓔꓬ ꓦꓰ꓿ ꓣꓴ ꓔꓲ ꓖꓴ ꓟ ꓖꓶ ꓟꓽ ꓣꓴ ꓤ꓿ ꓪꓴꓸ ꓡꓰ ꓗꓷ ꓗꓷ ꓡꓰ ꓟ ꓖꓶ ꓙꓳ ꓫꓵ꓿ ꓞꓳ ꓤ ꓕꓲ ꓣꓳ ꓟ ꓮꓸ ꓙꓬ ꓗꓪ ꓔꓲ ꓫꓵꓽ ꓢꓲ ꓠꓬ ꓮꓸ ꓙꓬ ꓟꓽ ꓘꓶꓸ ꓤꓲ ꓡꓯꓼ ꓪꓴ ꓟꓽ ꓗꓴꓸ ꓕꓯ ꓬꓲ ꓠꓬ ꓦ ꓡꓱ ꓢꓴ ꓥ ꓙꓳ꓿ ꓦ ꓡꓱ ꓢꓴ ꓥ ꓢꓲ ꓠꓬꓲ ꓪꓴꓸ ꓡꓰ ꓮ ꓡꓲ ꓮꓸ ꓕꓲ ꓡꓰ ꓤꓲ ꓡꓯꓼ ꓪꓴ ꓔꓬ ꓡꓲ ꓤ ꓤ ꓕꓲ ꓟ ꓡ ꓠꓬꓲ ꓚꓴ ꓡꓰ ꓕꓲ ꓟ ꓡ ꓢꓲ ꓕꓲ ꓪꓯꓼ ꓕꓲ ꓟ ꓳ ꓠꓴ ꓮꓸ ꓙꓬ ꓔꓲ ꓫꓬ ꓡꓯ ꓥꓪ ꓖꓳ ꓖꓶ ꓠꓲ ꓐꓯ ꓕꓯ ꓟꓽ ꓛꓲ ꓟꓽ ꓛꓲ ꓥꓪ ꓪꓴ-ꓢ ꓔꓯ ꓪꓽ ꓘꓴ ꓔꓬ ꓐꓯ ꓙꓳ꓿ ꓮ ꓝꓮꓲ ꓪꓴ-ꓢ ꓥꓪ ꓔꓯ ꓚꓬꓴ ꓡ ꓥꓳ ꓐꓯ ꓙꓳ꓿ ꓚꓬꓴ ꓢꓴ ꓟ ꓛꓲ ꓡ ꓥ ꓟꓲ ꓠꓴ ꓟꓳ ꓟꓽ ꓘꓴ꓿ ꓦ ꓝꓮꓲ ꓮ ꓔꓲ ꓡ ꓪꓴ ꓕꓲ ꓟ ꓡ ꓖꓶ ꓮ ꓡꓲ ꓥ ꓠꓴ ꓮ ꓫꓵ ꓔꓬ ꓔꓳ ꓐꓯ ꓮ ꓥꓪ ꓕ ꓮ ꓙꓬ ꓔꓲ ꓢꓲ ꓠꓲ ꓟꓽ ꓘꓴ ꓟ ꓐꓯ ꓫꓵ꓿ ꓮ ꓐꓯ ꓥꓪ ꓖꓴ ꓖꓶ ꓠꓲ ꓟꓽ ꓛꓲ ꓟꓽ ꓛꓲ ꓝꓮꓲ ꓪꓴ-ꓢ ꓥꓪ ꓔꓯ ꓚꓬꓴ ꓢꓴ ꓝꓲ ꓩꓴ ꓡ ꓥꓳ ꓐꓯ ꓫꓵ꓿ ꓠꓴ ꓔꓯ ꓟꓴꓽ ꓗꓪ ꓝꓲ ꓓꓴ ꓝꓲ ꓩꓴ ꓡ ꓡꓳ ꓠꓬ ꓢꓲꓽ ꓫꓬ ꓕꓳ ꓗꓪ ꓟꓽ ꓐ ꓡ ꓠꓬ ꓟꓽ ꓐꓯ ꓖꓴ ꓡꓰ ꓶ 99% ꓟ ꓠꓬ ꓡ ꓞꓳ ꓔꓯ ꓝꓲ ꓩꓴ ꓡ ꓫꓵꓽ ꓪꓴ-ꓢ ꓠꓬ꓿ ꓪꓴ-ꓢ ꓠꓬ ꓖꓳ ꓣꓳ ꓟ ꓔꓯ ꓠꓲꓹ ꓟ ꓒꓴ ꓖꓶ ꓢꓲ ꓠꓲ ꓖꓪ ꓥꓶ ꓕꓱ ꓕꓱ ꓡꓰ ꓜꓲ ꓡ ꓕꓯ ꓠꓴ ꓐꓬꓱꓽ ꓝꓲ ꓩꓴ ꓡ ꓟ ꓠꓴ ꓢꓷꓸ ꓠꓴ ꓟꓳ ꓘꓴ ꓠꓽ ꓔ꓿ ꓮ ꓕꓯ ꓦꓬꓼ ꓑ ꓡꓲ ꓓꓽ ꓟ ꓕꓲ ꓟ ꓗꓷ ꓛꓲ ꓡ ꓢꓲ ꓠꓲ ꓬꓲ ꓔꓯ ꓮ ꓡꓲ ꓐꓯ ꓬꓲ ꓪꓴꓽ ꓡꓳꓸ ꓡꓳꓸ ꓟ ꓟꓽ ꓥ ꓕꓲ ꓟ ꓡꓳꓸ ꓩꓴ꓿ ꓖꓳ ꓟ ꓖꓶ ꓠꓲ ꓐꓯ ꓣꓴ ꓐꓳ ꓥꓪ ꓠꓴꓽ ꓠꓲ ꓖꓳ ꓖꓶ ꓠꓲ ꓐꓯ ꓟꓽ ꓛꓲ ꓟꓽ ꓛꓲ ꓥꓪ ꓪꓴ-ꓢ ꓔꓯ ꓪꓽ ꓘꓴ ꓔ꓿ ꓮ ꓔꓯ ꓪꓴ-ꓢ ꓬꓲ ꓚꓬꓴ ꓢꓴ ꓝꓲ ꓩꓴ ꓡ ꓥ꓿ ꓥꓪ ꓪꓴ-ꓢ ꓔꓯ ꓠꓲꓹ ꓪꓴꓽ ꓥ ꓐꓯ꓿ ꓖꓳ ꓡꓯ ꓖꓳ ꓟ ꓖꓶ ꓖꓲ ꓡꓳꓹ ꓬꓲ ꓕꓯ ꓠꓯ ꓠꓲ ꓖꓳ ꓟ ꓮꓸ ꓙꓬ ꓔꓲ ꓢꓲ ꓔꓲ ꓫꓵꓽ ꓪ꓿ ꓠꓬ ꓟꓴꓽ ꓗꓪ ꓗꓪ ꓛꓲ ꓕꓯ ꓕꓱ ꓟ ꓔꓯ ꓐꓬꓱꓽ ꓟꓸ ꓟꓲꓽ ꓥ꓾ ꓔꓯ ꓥꓳꓽ ꓟꓸ ꓟꓲꓽ ꓕꓲ ꓟ ꓥ꓿ ꓠꓬ ꓛꓲ ꓕꓯ ꓪꓴ-ꓢ ꓠꓲ ꓔꓯ ꓐꓯ ꓫꓵ꓿ ꓳ ꓠꓴ ꓛꓲ ꓡ ꓐꓷ ꓟꓳ ꓐꓯ ꓫꓵ꓿ ꓐꓯ ꓥꓳ ꓥꓪ ꓠꓴ ꓔꓯ ꓪꓽ ꓘꓴ ꓟ ꓟꓲ ꓧꓪ ꓪꓽ ꓘꓴ ꓠꓴ ꓕꓲ ꓫꓵꓽ ꓡꓰ ꓥꓪ ꓔꓯ ꓟꓽ ꓚꓬꓴ ꓙ ꓡ꓿ ꓮ ꓕꓯ ꓪꓴ-ꓢ ꓐꓯ ꓟ ꓠꓬ ꓟꓽ ꓥ ꓡꓯ꓿ ꓠꓴ ꓔꓯ ꓗꓪ ꓑꓲ ꓡ ꓝꓲ ꓟꓽ ꓥ ꓗꓪ ꓠꓴ ꓑꓲ ꓡꓳ ꓡꓯ꓿ ꓥꓪ ꓠꓴ ꓔꓯ ꓚꓬꓴ ꓢꓴ ꓢ ꓣꓳ ꓝꓲ ꓩꓴ ꓡ ꓠꓴ ꓟꓳ ꓟꓽ ꓘꓴ ꓬꓲ ꓟ꓿ ꓳ ꓕꓲ ꓟ ꓠꓴ ꓝꓲ ꓩꓴ ꓡ ꓫꓵꓽ ꓥ ꓐꓯ ꓬꓲ ꓠꓴ ꓕꓲ ꓗꓪ꓿ ꓳ ꓕꓲ ꓟ ꓠꓴ ꓥꓪ ꓪꓴ-ꓢ ꓳ ꓐꓯ ꓫꓵ꓿ ꓕꓲ ꓪꓴ-ꓢ ꓠꓬ ꓣꓳ ꓔꓯ ꓬꓲ ꓚꓱꓹ ꓫꓬꓹ ꓖꓶ ꓡ ꓥ ꓟꓲ ꓣꓳ ꓟꓳ ꓟꓽ ꓘꓴ ꓕꓯ ꓠꓬ ꓫꓸ ꓟꓽ ꓛꓲ ꓟ ꓗꓪ ꓫꓸ꓾ ꓫꓵꓻ ꓟꓽ ꓛꓲ ꓟ ꓗꓪ ꓫꓵꓻ ꓡ ꓗꓴꓷ꓿ ꓞꓳ ꓤ ꓛꓳ ꓞꓳ ꓤ ꓬꓲ ꓙ ꓡꓯ ꓘꓳ꓾ ꓞꓳ ꓤ ꓛꓳ ꓞꓳ ꓤ ꓶꓼ ꓓꓳ ꓫꓱꓹ ꓓꓳ ꓟꓸ ꓠꓹ ꓟ ꓠꓬ ꓢꓲꓽ ꓫꓬ ꓕꓳ ꓠꓯꓸꓼ ꓗꓪ ꓬꓲ ꓬꓲ ꓢꓲ ꓬꓲ ꓚꓰ ꓔꓶ ꓔ ꓟ ꓖꓳ ꓟ ꓔꓯ ꓣꓳ ꓕꓽ ꓠꓬꓲ ꓘꓳ ꓙꓰ ꓝꓲ꓿ ꓠꓲꓹ ꓟ ꓡꓱ ꓠꓬ ꓜꓲ ꓠꓲ ꓣꓳ ꓧꓪ ꓗꓴꓸ ꓕꓲ ꓒꓳꓹ ꓠꓬ ꓜꓳꓽ ꓜꓳꓽ ꓟ ꓠ ꓕꓲ ꓫꓵꓽ ꓡ ꓞꓳ ꓔꓯ ꓪꓴꓸ ꓡꓰ ꓗꓷ ꓗꓷ ꓡꓰ ꓗꓴꓷ꓿ ꓖꓳ ꓡꓱ ꓠꓬꓲ ꓪꓽ ꓘꓴ ꓟ ꓖꓳ ꓡꓱ ꓙꓳ ꓕꓯ ꓠꓴ ꓮꓽ ꓘꓶꓸ ꓪꓽ ꓘꓴ ꓔꓬ ꓕꓲ ꓑꓹ ꓟ ꓗꓪ ꓬꓲ ꓑꓶꓸ ꓕꓲ ꓟ ꓟꓳꓻ ꓡ꓿ ꓥꓪ ꓟꓲ ꓫꓵ ꓟꓲ ꓖꓳ ꓡꓱ ꓜꓻ ꓦꓲ ꓟꓶ ꓢꓴ ꓕꓲ ꓣꓳ ꓟ ꓔꓯ ꓖꓳ ꓡꓱ ꓪꓽ ꓘꓴ ꓙ ꓖꓶ ꓢꓲ ꓠꓲ ꓬꓲ ꓔꓬ ꓕꓯ ꓥꓪ ꓔꓯ ꓕꓱ ꓡꓱ ꓓꓵꓽ ꓙ ꓛꓲ ꓡꓳ ꓫꓵ꓿ ꓠꓴ ꓠꓬꓲꓽ ꓧꓪꓹ ꓧꓪ ꓠꓬꓲꓽ ꓧꓪꓹ ꓟꓽ ꓪ ꓠꓬ ꓠꓴ ꓕꓱ ꓡꓱ ꓠꓽ ꓬꓰ ꓥꓳ ꓐꓯ꓿ ꓠꓴ ꓠꓲ ꓖꓶ ꓜꓽ ꓐ ꓡ ꓫꓵꓽ ꓙ ꓟꓽ ꓥ꓿ ꓖꓳ ꓡꓱ ꓥ ꓟꓲ ꓠꓴ ꓢꓷꓸ ꓢꓴ ꓔꓯ ꓠꓴ ꓡꓯꓼ ꓫꓵ ꓕꓲ ꓧꓪꓹ ꓔꓲ ꓖꓪꓽ ꓙꓱ ꓠꓬꓲ ꓟꓽ ꓦꓯꓼ ꓢꓷꓸ ꓢꓴ ꓕꓲ ꓣꓳ ꓣꓳ ꓠꓲꓹ ꓟ ꓡꓱ ꓡ ꓬꓲ ꓟꓽ ꓢꓷꓸ ꓐꓯ ꓢꓲ ꓠꓬꓲ ꓣꓳ ꓖꓶ ꓮ ꓥ ꓥꓳ ꓐꓯ ꓢꓲ ꓠꓲ ꓕ ꓖꓪꓽ ꓙꓱ ꓠꓬꓲ ꓖꓪꓽ ꓙꓱ ꓗꓪ ꓖꓪꓽ ꓙꓱ ꓕꓱ ꓡꓱ ꓡꓯꓼ ꓫꓵ ꓢꓴ ꓕꓱ ꓖꓶ ꓠꓲ ꓕꓱ ꓡꓱ ꓢꓴ ꓕꓱ ꓡꓱ ꓫꓸ ꓔꓬ ꓐꓷ ꓐꓳ ꓠꓴ ꓪꓽ ꓡꓰ ꓮ ꓡꓲ ꓓꓵꓽ ꓙ꓿ ꓬꓲꓻ ꓙ ꓠꓲꓹ ꓡꓱ ꓢꓴ ꓙꓳ ꓐꓷ ꓠꓬ ꓬꓲꓻ ꓙ ꓗꓹ ꓡꓯ ꓟ ꓕꓱ ꓡꓱ ꓖꓪꓽ ꓙꓱ ꓕꓯ ꓪꓴꓸ ꓕꓱ ꓮꓽ ꓢꓳꓸ ꓠꓬꓲꓽ ꓢ ꓖ ꓟ ꓠꓽ ꓠꓲ ꓟꓽ ꓒꓬꓱꓼ ꓡ ꓟ ꓬꓲ ꓟꓶ ꓕꓲ ꓖ ꓟ ꓠꓽ ꓠꓲ ꓖꓳ ꓡꓱ ꓖꓪꓽ ꓙꓱ ꓕꓯ ꓬꓲ ꓔꓱꓹ ꓕꓲ ꓔꓱꓹ ꓕꓲ ꓫꓵꓽ ꓗꓪ ꓚꓳꓸ ꓠꓲ ꓟꓲꓽ ꓟ ꓖꓪꓽ ꓙꓱ ꓒꓬꓱꓼ ꓡ ꓪ꓿ ꓮ ꓐꓶ ꓕꓱ ꓟ ꓖꓶ ꓣꓳ ꓖꓶ ꓠꓲ ꓧꓪꓸ ꓛꓲ ꓓꓴ ꓙꓳˍ ꓟ ꓠꓬ ꓣꓳ ꓬꓲ ꓐ ꓡ ꓟ ꓣꓳ ꓟꓽ ꓬꓲ ꓕꓯ ꓢꓴ ꓟꓶ ꓠ ꓔ ꓟ ꓢꓴ ꓖꓶ ꓟꓽ ꓪ ꓡ ꓫꓵ ꓥ꓿ ꓠꓴ ꓢꓷꓸˍ ꓟ ꓠꓴ ꓐ ꓡ ꓟ ꓠꓴ ꓬꓰ ꓠ ꓔ꓿ ꓮꓽ ꓙꓵ ꓠꓴ ꓔꓯ ꓬꓰ ꓐꓯ ꓫꓵꓽ ꓟꓽ ꓥ꓾ ꓮꓽ ꓙꓵ ꓥꓪ ꓔꓯ ꓬꓰ ꓐꓯ ꓫꓵꓽ ꓟꓽ ꓥ꓿ ꓪꓴ-ꓢ ꓬꓲ ꓚꓱꓹ ꓠꓬ ꓡ ꓞꓳ ꓔꓯ ꓜꓱꓽ ꓢꓲ ꓠꓲ ꓖꓳ ꓣꓱꓽ ꓟ ꓫꓸ ꓘꓶꓻ ꓓꓴ ꓟ ꓗꓪ ꓐꓰ ꓖꓳ ꓓꓳ ꓡ ꓠꓹ ꓟ ꓠꓬ ꓠꓴ ꓡꓳꓼ ꓕꓲ ꓗꓹ ꓙꓳ ꓖꓪ ꓥꓶ ꓕꓱꓼ ꓑꓰ ꓪ꓾ ꓮꓽ ꓜ ꓖꓳ ꓓꓳ ꓬꓲ ꓪ꓿ ꓪꓴ-ꓢ ꓠꓲ ꓬꓲ ꓙ ꓟ ꓕꓱ ꓟ ꓥꓳ꓿ ꓳꓸ ꓟ ꓡꓰ ꓐꓰ ꓣꓳ ꓕꓲ ꓣꓳ ꓡꓰ ꓕꓱ ꓥ ꓟꓲ ꓣꓳ ꓕꓲ ꓜꓶꓻ ꓗꓪ ꓖꓶ ꓔꓳꓹ ꓜꓳꓽ ꓡ ꓟ ꓙꓳˍ ꓕꓯ ꓪꓴ-ꓢ ꓔꓯ ꓪꓽ ꓘꓴ ꓪꓴ-ꓢ ꓔꓯ ꓪꓽ ꓘꓴˍ ꓕꓯ ꓕꓼ ꓵ ꓠꓱ꓾ ꓠꓻ ꓐ ꓕꓲ ꓕꓼ ꓵ ꓠꓱ ꓥ꓿ ꓬꓲ ꓪꓴꓸ ꓕꓲ ꓫꓵꓽ ꓕꓼ ꓵ ꓠꓱ꓿ ꓠꓬꓲꓽ ꓫꓵꓽ ꓕꓲ ꓫꓵꓽ ꓠꓬ ꓟꓽ ꓵ ꓠꓱ ꓟ ꓐꓰ ꓕꓲ ꓙꓳˍ ꓪꓴ-ꓢ ꓔꓯ ꓶꓼ ꓓꓰꓽ ꓪꓽ ꓘꓴˍ ꓕꓯ ꓫꓱꓸ ꓖꓶ ꓪꓽ ꓘꓴˍ ꓟ ꓐꓰ ꓕꓲ ꓙꓳˍ ꓫꓸ ꓟꓳ ꓐꓯ꓿ ꓫꓸ ꓟꓳ ꓐꓯ ꓕꓯ ꓒꓲ-ꓡꓲ-ꓒꓲ ꓕꓳ 4 ꓕꓱ 6 ꓞꓲ ꓗꓪ ꓐꓯˍ ꓟ ꓡꓰ ꓐꓰ ꓶꓼ ꓓꓰꓽ ꓪꓽ ꓘꓴˍ ꓟ ꓐꓰ ꓫꓸ ꓟꓳˍ ꓟ ꓡꓰ ꓠꓴ ꓪꓽ ꓣꓱꓽ ꓬꓯꓼ ꓟ ꓪꓴ-ꓢ ꓔꓯ ꓢꓷꓸ ꓡꓰ ꓝꓲ ꓐꓯˍ꓿ ꓶꓼ ꓓꓰꓽ ꓪꓽ ꓘꓴˍ ꓟ ꓐꓰ ꓵ ꓠꓱˍ ꓟ ꓡꓰ ꓪꓴ-ꓢ ꓔꓯ ꓢꓷꓸ ꓡꓰ ꓝꓲ ꓗꓪ ꓡꓰ ꓟꓽ ꓐꓯˍ꓿ ꓮ ꓕꓯ ꓪꓴ-ꓢ ꓘꓶꓸ ꓬꓲ-ꓢꓷ-ꓡꓰ ꓡ ꓞꓳ ꓐꓴ ꓔꓯ ꓠꓲꓹ ꓢꓲꓽˍ ꓟ ꓠꓬ ꓕꓲ ꓧꓪ ꓗꓸ ꓠꓯꓸ ꓕꓲ ꓧꓪ ꓫꓸ ꓓꓴ ꓔꓳꓹ ꓜꓳꓽ ꓡ ꓐꓯ ꓵ ꓠꓱ ꓓꓴ ꓟ ꓔꓲ ꓵ ꓠꓱ ꓓꓴ ꓟ ꓵ ꓠꓱ ꓓꓴ ꓟ ꓔꓲ ꓵ ꓠꓱ ꓓꓴ ꓟ ꓐꓯ ꓕꓽ ꓗꓸ ꓠꓯꓸ ꓪꓴ-ꓢ ꓠꓲ ꓐꓽ ꓚ ꓫꓱꓹ ꓓꓴ ꓟ 40 ꓘꓳꓼ ꓐꓽ ꓚ ꓫꓱꓹ ꓩꓴ ꓗꓪ ꓮꓸ ꓫꓵ ꓗꓷ ꓡꓰ ꓪ ꓶꓻ ꓚꓳ ꓠ ꓗꓷ ꓡꓰ ꓫꓵ ꓡꓲ ꓛꓲ ꓟꓵ ꓗꓪ ꓪꓴ-ꓢ ꓔꓯ ꓦ ꓡꓱ ꓟꓽ ꓐꓳ ꓫꓸ ꓟꓳ ꓐꓯ ꓟꓽ ꓗꓴ ꓶꓼ ꓓꓰꓽ ꓪꓽ ꓘꓴˍ ꓟ ꓗꓪ ꓪꓴ-ꓢ ꓮ ꓡꓲ ꓖꓶ ꓠꓴ ꓠꓲ ꓚꓬꓴ ꓙ ꓡ ꓥꓳ ꓟꓽ ꓛꓵ ꓐꓯ ꓕꓯ ꓠꓬ ꓖꓼ ꓛꓬ ꓠꓬꓲ ꓟꓽ ꓮ ꓡꓲ ꓗꓪ ꓚꓬꓴ ꓙꓳˍ ꓐꓯ ꓕꓯ ꓥꓪ ꓠꓴꓽ ꓡꓲ ꓛꓲ ꓟꓵꓽ ꓗꓪ ꓑꓰ ꓠꓳ ꓣꓳ ꓟꓵꓽ ꓗꓪ ꓧꓶꓸ ꓕꓯ ꓜꓽ ꓖꓴ ꓡꓯꓸ ꓟ ꓦꓬꓼ ꓠꓬꓲ ꓗꓪ ꓔꓬ ꓕꓯ ꓮꓽ ꓙꓵ ꓢꓴ ꓐꓯ ꓔꓬ ꓫꓵ ꓡꓲ ꓛꓲ ꓗꓪ ꓔꓬ ꓢ ꓫꓵꓽ ꓒꓴ ꓜꓱꓽ ꓓꓴ ꓥ ꓒꓴ ꓜꓱꓽ ꓓꓴ ꓡꓰ ꓟꓽ ꓙꓳ ꓐꓯ ꓮꓽ ꓐꓽ ꓠꓲꓹ ꓐꓯ ꓓꓴ ꓥ ꓔꓯ ꓓꓵꓽ ꓙ ꓛꓲ ꓡ꓿ ꓪꓽ ꓘꓴ ꓡꓯ ꓟꓽ ꓪꓴ-ꓢ ꓠꓽ ꓠꓵꓽ ꓚꓳ ꓖꓶ ꓒꓵꓽ ꓫꓵꓽ ꓓꓳ ꓡ ꓝꓲ ꓗꓴ ꓥ ꓟꓴꓽ ꓗꓪ ꓚꓳ ꓖꓶ ꓞꓰꓻ ꓡ ꓠꓹ ꓥ ꓮ ꓡꓲ ꓫꓵꓽ ꓖꓶ ꓬꓰ ꓠꓹ ꓥ ꓪꓴ-ꓢ ꓡꓰ ꓣꓳ ꓐꓱ ꓙꓽ ꓖꓶ ꓔ ꓟ ꓫꓵꓽ ꓙꓳ ꓥ ꓐꓯ ꓕꓯ ꓮꓸ ꓫꓵ ꓐꓯ ꓟꓶ ꓛꓵꓽ ꓟ ꓟꓽ ꓥ꓾ ꓝꓲꓸ ꓟꓵ ꓟ ꓟꓽ ꓥ꓿ ꓮ ꓡꓲ ꓐꓯ ꓕꓲ ꓫꓵꓽ ꓟꓵ ꓝꓲꓸ ꓟꓵ ꓟ ꓔꓯ ꓡꓰ ꓐꓯ ꓟꓽ ꓙꓳ ꓕꓲ ꓫꓵꓽ ꓟꓵ ꓘꓶꓸ ꓟꓽ ꓓ ꓗꓳ ꓚꓵ ꓪꓽ ꓔꓲꓸ ꓟ ꓟꓵꓽ ꓗꓪ ꓓꓳꓸ ꓟ ꓟꓲꓽ ꓫꓵꓽ ꓔꓶ ꓔ ꓟ ꓠꓬ ꓙꓳ꓿ ꓦꓯꓼ ꓦꓳꓽ ꓐꓯ ꓕꓯ ꓥꓳꓽ ꓗꓪ ꓠꓬ ꓥ꓿ ꓦꓯꓼ ꓦꓳꓽ ꓐꓯ ꓟ ꓖꓳ ꓕꓲ ꓫꓵꓽ ꓟ ꓮ ꓡꓳ ꓢꓲ ꓓꓵꓽ ꓚꓬꓴ ꓚꓲ ꓚꓬꓹ ꓜꓲꓼ ꓕꓲ ꓗꓪ ꓚꓬꓴ ꓓꓳꓸ ꓪꓴꓽ ꓢ ꓕꓲ ꓫꓵꓽ ꓟ ꓠꓽ ꓮ ꓠꓽ ꓕꓲ ꓓꓵꓽ ꓟ ꓡꓰ ꓥ ꓢ ꓡꓲ ꓗꓲ ꓡꓳ ꓕꓲ ꓡꓰ ꓓꓵꓽ ꓡ ꓐꓷ꓿ ꓠꓴ ꓦ ꓟꓬ ꓡꓰ ꓒ ꓐꓲ ꓥꓪ ꓦ ꓟꓬ ꓡꓰ ꓒ ꓐꓲ ꓗꓷ ꓕꓯ ꓧꓹ ꓡꓰ ꓧꓹ ꓖꓴ ꓬꓲ ꓙꓳ ꓡꓱ ꓢꓲ ꓪꓴꓽ ꓪꓴꓽ ꓕꓽ ꓗꓸ ꓠꓯ ꓠꓽ ꓠꓴ ꓙꓲ ꓔꓲ ꓗꓪ ꓖꓰ ꓟꓽ ꓛꓴ ꓙꓲ ꓔꓲ ꓟ ꓠꓴ ꓚ ꓟꓯꓻ ꓩꓴ ꓡꓳ꓿ ꓬꓲ ꓪꓽ ꓠꓬ ꓟꓶ ꓛꓵꓽ ꓪꓴꓽ ꓐꓯ ꓢꓲ ꓶꓻ ꓡꓰ ꓬꓰ ꓐꓯ ꓢꓲ ꓡꓳ ꓕꓯ ꓪꓴ-ꓢ ꓔꓯ ꓫꓱꓸ ꓖꓶ ꓪꓽ ꓘꓴ ꓟ ꓗꓪ ꓐꓰ ꓬꓰ ꓕꓯ ꓧꓪꓸ ꓡꓰ ꓚꓱꓹ ꓪꓴ-ꓢ ꓠꓲ ꓫꓸ ꓖꓶ ꓡ ꓥ꓿ ꓟꓴꓽ ꓗꓪ ꓚꓳ ꓒꓴ ꓞꓰꓻ ꓡ ꓟꓽ ꓞꓰꓻ ꓡ ꓠꓴ ꓔꓯ ꓖꓶ ꓟꓽ ꓞꓰꓻ ꓡ ꓥꓪ ꓔꓯ ꓖꓶ ꓟꓽ ꓞꓰꓻ ꓡ꓿ ꓖꓳ ꓡꓱ ꓥ ꓟꓲ ꓪꓴ-ꓢ ꓡꓰ ꓙꓽ ꓖꓶ ꓔ ꓟ ꓮ ꓡꓲ ꓕꓲ ꓚꓱꓹ ꓗꓪ ꓠꓴ ꓮ ꓡꓲ ꓕꓲ ꓔꓳꓸ ꓗꓪ ꓔꓬ ꓟ ꓪꓴ-ꓢ ꓖꓳ ꓟ ꓔꓯ ꓜꓱꓽ ꓢꓲ ꓠꓲ ꓣꓳ ꓜꓱꓽ ꓜꓯꓼ ꓟ ꓔꓯ ꓓꓽ ꓔꓳꓹ ꓖꓶ ꓡ ꓥ꓿ ꓖꓶ ꓮ ꓫꓵ ꓔꓯ ꓠ ꓠꓬꓲ ꓕꓯ ꓕꓲ ꓡꓰ ꓐꓯ ꓙꓳ꓿ ꓠꓴ ꓮ ꓡꓲ ꓓꓵꓽ ꓙˍ ꓡ ꓐꓯ ꓕꓯ ꓖꓶ ꓮ ꓫꓵ ꓡꓰ ꓞꓳ ꓐꓳ ꓟ ꓕꓱ ꓟ ꓬꓲ ꓤ ꓖꓴ ꓠꓬ ꓞꓳ ꓟꓳ ꓒ ꓥ ꓢꓲ ꓬꓲ ꓪꓽ ꓠꓬ ꓤ ꓠꓱ ꓟꓽ ꓙꓳ ꓐꓯ ꓖꓶˍ ꓡꓳ꓿ ꓮ ꓡ ꓬꓲ ꓕꓯ ꓢ ꓘꓶꓸ ꓞꓲꓼ ꓪꓴꓹ ꓫꓵꓽ ꓥ꓾ ꓞꓲꓼ ꓪꓴꓹ ꓫꓵꓽ ꓔꓬ ꓗꓷ ꓡꓰ ꓕꓯ ꓤ ꓠꓱ ꓖꓶ ꓟꓽ ꓙꓳ ꓐꓷ꓿ ꓤ ꓠꓱ ꓖꓶ ꓟꓽ ꓙꓳ ꓕꓯ ꓬꓲ ꓠꓽ ꓠꓲ ꓞꓲꓼ ꓣꓳ ꓢꓴ ꓤ ꓠꓱ ꓖꓶ ꓙꓳ ꓐ ꓡ ꓦꓰꓼ ꓖꓳ ꓡꓱ ꓟꓲ ꓬꓲ ꓤ ꓖꓴ ꓬꓽ ꓘꓶꓸ ꓟꓳꓽ ꓡ ꓕꓯ ꓮ-ꓐ-ꓡ-ꓦ ꓡꓰ ꓐꓰ ꓗꓷ ꓡꓰ ꓥ ꓟꓽ ꓢꓷ꓿ ꓬꓲ ꓤ ꓟ ꓔꓯ ꓗꓹ ꓘꓶ ꓟꓽ ꓔꓱꓹ ꓠꓬꓲ ꓥ ꓟꓽ ꓢꓷꓸ ꓥ꓿ ꓖꓳ ꓡꓱ ꓥ ꓟꓲ ꓬꓲ ꓪꓽ ꓠꓬ ꓞꓳ ꓡꓱꓽ ꓟ ꓖꓳ ꓡꓱ ꓗꓷ ꓬꓲ ꓠꓬ ꓖꓳ ꓡꓱ ꓢꓪꓽ ꓔ ꓟ ꓘꓴꓽ ꓗꓪ ꓧꓹ ꓬꓲꓼ ꓧꓹ ꓟꓽ ꓓ ꓒꓰꓼ ꓒꓰꓼ ꓟꓽ ꓠ ꓕꓯ ꓖꓳ ꓡꓯꓼ ꓔꓬ ꓪꓳ ꓫꓵꓽ꓿ ꓖꓳ ꓡꓱ ꓔꓬ ꓕꓯ ꓠꓬ ꓖꓶ-ꓦ-ꓫꓵ ꓠꓲ ꓪꓴꓸ ꓡꓰ ꓠ ꓠꓹ ꓓꓳ ꓡ ꓕꓯ ꓖꓳ ꓕꓯ ꓞꓳ ꓐꓳ ꓟ ꓔꓯ ꓘꓴꓻ ꓔꓯꓹ ꓡ ꓝꓲ ꓢꓲ ꓠꓬꓲ ꓞꓳ ꓐꓳ ꓟ ꓡ ꓢꓲ ꓗꓹ ꓘꓶꓽ ꓗꓪ ꓦꓰꓼ ꓡ ꓡꓳ꓿ ꓖꓳ ꓕꓯ ꓬꓲꓻ-ꓡꓲ-ꓫꓸ ꓡꓰ ꓬꓲ ꓔꓯ ꓠꓯꓸ ꓦꓯꓽ ꓕꓱ ꓕꓲ ꓝꓲꓸ ꓗꓪ ꓠꓴ ꓠꓬ ꓠꓴ ꓡꓯ ꓖꓳ ꓗꓪ ꓤ ꓕꓲ ꓣꓳ ꓔꓯꓹ 와 ꓡꓰ ꓥꓳ ꓐꓯ꓿ ꓤ ꓟꓶ ꓖꓶ ꓟꓽ ꓐꓯ꓾ ꓤ ꓠꓱ ꓖꓶ ꓟꓽ ꓐꓯ꓾ ꓤ ꓕꓲ ꓣꓳ꓿ ꓮꓸ ꓫꓵ ꓑꓶꓸ ꓓꓴ ꓤ꓾ ꓤ ꓠꓬ ꓡꓯꓼ ꓪ ꓟꓶ ꓢꓴ ꓥ꓾ ꓤ ꓠꓬ ꓬꓲ ꓒ ꓔꓯ ꓝꓸ ꓢꓴ ꓥ ꓟ ꓑꓶꓸ ꓓꓴ ꓮꓸ ꓟꓲꓽ ꓕꓲ ꓣꓳ ꓙꓳˍ ꓟꓲ ꓙꓲˍ ꓥꓳ꓿ ꓖꓳ ꓡꓱ ꓥ ꓟꓲ ꓮ ꓡꓲ ꓥ ꓟꓲ ꓤ ꓕꓲ ꓣꓳ ꓟꓽ ꓙꓳ ꓠꓬ ꓬꓲ ꓪꓽ ꓕꓲ ꓦꓲ ꓢꓴ ꓫꓵꓽ ꓚ ꓠꓬ ꓒꓲꓼ ꓬꓲꓼ ꓓꓴ ꓬꓰ ꓫꓵꓽ꓿ ꓙꓳ ꓑꓶꓸ ꓓꓴ ꓤ ꓕꓲ ꓣꓳ ꓠꓬ ꓙꓳ ꓠ ꓔ ꓫꓵꓽ꓿ ꓖꓳ ꓡꓱ ꓐꓯ ꓢꓲ ꓠꓬꓲ ꓬꓲ ꓔꓯ ꓪꓴꓸ ꓡꓰ ꓐꓯ ꓖꓶ ꓔꓲ ꓐꓶ ꓕꓯ ꓠꓴ ꓤ ꓕꓲ ꓣꓳ ꓪ ꓥꓳ ꓐꓯ ꓕꓯ ꓬꓲꓻ-ꓡꓲ-ꓫꓸ ꓠꓬ ꓪꓴ-ꓢ ꓔꓯ ꓪꓽ ꓘꓴˍ ꓟ ꓠꓬ ꓬꓲ ꓔꓯ ꓔꓴ ꓗꓪ ꓟꓽ ꓐꓯ ꓖꓶ ꓡ꓿ ꓪꓽ ꓘꓴˍ ꓗꓴꓸ ꓠꓯ ꓪꓴ-ꓢ ꓔꓯ ꓓꓰꓽˍ ꓗꓴꓸ ꓠꓯ ꓪꓴ-ꓢ ꓥꓪ ꓪꓴꓸ ꓡꓰ ꓐꓯ ꓔꓲꓳ ꓥ꓾ ꓠꓴ ꓔꓲ ꓶꓼ ꓤ ꓫꓱꓹ ꓤ ꓟ ꓖꓶ ꓥ꓿ ꓕꓲ ꓠꓬꓲ ꓫꓵꓸ ꓟ ꓔꓯ ꓐꓯ ꓪꓴ-ꓢ ꓠꓬ ꓡꓰ ꓥ ꓟꓲ ꓬꓲꓻ-ꓡꓲ-ꓫꓸ ꓠꓲ ꓖꓪꓽ ꓙꓱˍ ꓟ ꓐꓰ ꓶꓼ ꓓꓰꓽ ꓪꓽ ꓘꓴ ꓙ ꓖꓶˍ ꓟ ꓔꓯ ꓠ ꓠꓹ ꓐꓷ ꓐꓱ ꓫꓵꓽ꓿ ꓠꓬꓲꓸ ꓟꓲ ꓣꓳꓽ ꓠꓬ ꓬꓲꓻ-ꓡꓲ-ꓫꓸ ꓢꓲ ꓟꓽ ꓞꓲ꓾ ꓪꓴ-ꓢ ꓚꓳ ꓑꓸ ꓥ ꓡꓰ ꓟꓽ ꓞꓲ꓾ ꓪꓴ-ꓢ ꓐꓱ ꓶ ꓫꓵꓽ ꓥ꓿ ꓬꓲ ꓕꓲ ꓦꓲ ꓢꓴ ꓝꓮꓲ ꓣꓳꓽ ꓠꓬ ꓬꓲ ꓮꓸ ꓫꓵꓽ ꓥ꓿ ꓪꓴ-ꓢ ꓔꓯ ꓟꓳꓸ ꓣꓳꓽ ꓮꓸ ꓫꓵꓽ ꓥ꓿ ꓪꓴ-ꓢ ꓤ ꓠꓱ꓿ ꓬꓲꓻ-ꓡꓲ-ꓫꓸ ꓬꓯꓼ ꓠꓬꓲ ꓗꓪ ꓪꓴ-ꓢ ꓤ ꓠꓱ ꓟꓽ ꓐꓯ꓿ ꓪꓴ-ꓢ ꓑ ꓫꓬꓼ꓾ ꓪꓴ-ꓢ ꓚꓳ ꓑꓸ꓾ ꓪꓴ-ꓢ ꓟꓲꓽ ꓬꓰ ꓢꓴ꓾ ꓪꓴ-ꓢ ꓡ ꓞꓳ ꓕꓱ ꓡꓱ ꓠꓬ ꓐꓯ ꓗꓴ ꓔ ꓥ꓿ ꓪꓴ-ꓢ ꓤ ꓠꓱ ꓒ ꓐꓯ ꓥ ꓐꓯ ꓠꓽ ꓮ ꓠꓯ ꓠꓴ ꓠꓬꓲ ꓔꓲ ꓘꓶꓽ ꓘꓹ ꓟꓲ ꓪꓴ-ꓢ ꓖꓶ ꓬꓲ ꓤ ꓠꓱ ꓕꓱ ꓡꓱ ꓙꓳ ꓠꓹ ꓟ ꓐꓯ ꓢꓲ ꓠꓲ ꓬꓴ-ꓔ ꓘꓶꓸ ꓕꓱ ꓡꓱ ꓓꓰ ꓖꓴ ꓧꓪ ꓡ ꓬꓰ-ꓢꓴ ꓡꓰ ꓠꓲ ꓥꓪ ꓠꓬ ꓪꓴ-ꓢ ꓐꓰ ꓕꓲ ꓡꓰ ꓥꓳ꓾ ꓪꓴ-ꓢ ꓠꓬ ꓥꓪ ꓐꓹ ꓐ ꓥꓳ ꓐꓯ ꓕꓯ ꓡꓳ ꓓꓰ ꓮ ꓡ ꓡꓳ ꓢꓰꓼ ꓡ ꓖꓶ ꓬꓰ-ꓢꓴ ꓔꓯ ꓡꓰ ꓠꓲ ꓘꓳ ꓣꓴ ꓟꓽ ꓗꓸ ꓘꓳ ꓫꓵꓽ ꓪꓴꓸ ꓠꓬꓲ ꓗꓪ ꓛꓲ ꓠꓴ ꓜꓲꓽ ꓪꓴꓽ ꓫꓵꓽ ꓐꓯ ꓢꓲ ꓠꓲ ꓣꓳ ꓕꓲ ꓜꓶꓻ ꓗꓪ ꓠꓽ ꓕꓱ ꓟ ꓠꓽ ꓮꓽ ꓟ ꓡꓰ ꓟꓽ ꓓꓵꓽ ꓙ ꓟꓶ ꓫꓵꓽ ꓕꓲ ꓘꓶꓽ ꓗꓷ ꓡꓰ ꓪ꓿ ꓢ ꓢ ꓤ ꓘꓳ ꓣꓴ ꓕꓲ ꓫꓵꓽ ꓐ ꓮ ꓠꓱ ꓡꓰ ꓟꓽ ꓥ꓿ ꓣꓳ ꓠꓬ ꓪꓴ-ꓢ ꓤ ꓠꓱ ꓥ ꓕꓯ ꓠꓴ ꓠꓬ ꓢꓴ ꓦꓲ ꓗꓪ ꓖꓰ ꓢꓲ ꓠꓲ ꓬꓲ ꓪꓽ ꓔꓯ ꓠ ꓠꓬꓲ ꓢꓲ ꓠꓲ ꓠꓴ ꓪꓽ ꓕꓲ ꓦꓲ ꓗꓪ ꓮꓸ ꓫꓵ ꓜꓴꓽ ꓛꓸ ꓐꓯ ꓮꓽ ꓘꓶꓸ ꓙꓵꓻ ꓠ ꓣꓳ ꓔꓯ ꓘꓳ ꓣꓴ ꓡ ꓕꓯ ꓶꓼ ꓓꓰꓽ ꓪꓽ ꓘꓴ ꓢꓲ ꓠꓲ ꓬꓲ ꓪꓽ ꓔꓯ ꓕꓱ ꓟ ꓶꓼ ꓥꓳꓽ ꓙꓱꓽ ꓗꓷ ꓔꓲ ꓟ ꓮꓽ ꓘꓶꓸ ꓒꓵꓽ꓿ ꓥꓪ ꓶꓼ ꓓꓰꓽ ꓪꓽ ꓘꓴ ꓫꓵꓽ ꓠꓬ ꓮꓸ ꓫꓵ ꓕꓲ ꓗꓷ ꓟꓽ ꓒꓵꓽ ꓐ ꓕꓽ ꓓꓵꓽ ꓙ ꓐꓯ ꓫꓵꓽ꓿ ꓬꓲ-ꓡꓲ-ꓫꓸ ꓠꓬ ꓬꓲ ꓔꓯ ꓐꓯ ꓖꓶˍ ꓟ ꓠꓬ ꓠꓴ ꓤ ꓠꓱ ꓕꓲ ꓣꓳ ꓙꓳˍ ꓥꓳ ꓐꓯˍ ꓟ ꓠꓬ ꓪꓴꓸ ꓕꓲ ꓘꓶꓽ ꓟ ꓠꓬ ꓠꓴ ꓪꓽ ꓔꓯ ꓐꓯ ꓥꓪ ꓟꓽ ꓐꓯ ꓥ꓿ ꓕꓲ ꓘꓶꓽ ꓟ ꓠꓬ ꓖꓳ ꓡꓱ ꓥ ꓟꓲ ꓥꓪ ꓕꓲ ꓘꓶꓽ ꓕꓱ ꓟ ꓔꓯ ꓟꓳꓸ ꓐꓯ ꓕꓯ ꓮ ꓕꓯ ꓕꓲ ꓘꓶꓽ ꓤ ꓕꓱ ꓗꓪ ꓵ ꓢꓯꓼ ꓠꓲ ꓖꓳ ꓡꓱ ꓥ ꓟꓲ ꓞꓳ ꓐꓳ ꓟ ꓠꓽ ꓤ ꓠꓱ ꓶꓻ ꓡꓰ ꓢꓲ ꓬꓲ-ꓡꓲ-ꓫꓬ ꓐꓯ ꓗꓷ ꓟ ꓡꓰ ꓐꓰ ꓗꓸ ꓠꓯꓸ ꓕꓲ ꓘꓳꓼ ꓖꓳ ꓕꓲ ꓝꓲꓸ ꓗꓪ ꓤ ꓕꓲ ꓣꓳ ꓦꓵꓻ ꓟꓶˍ ꓡꓳ꓿ ꓳ ꓡꓱ ꓠꓲ ꓕꓲ ꓘꓳꓼ ꓗꓳꓸ ꓬꓲ ꓕꓯ ꓠꓬ ꓤ ꓠꓱ ꓖꓳ ꓟ ꓖꓶ ꓠꓲ ꓝꓮꓲ ꓕꓲ ꓪꓽ ꓚꓳ ꓛꓲ ꓡ ꓕꓯ ꓖꓳ ꓗꓪ ꓤ ꓠꓱ ꓙꓳˍ ꓐꓷ꓾ ꓤ ꓠꓱ ꓕꓲ ꓪꓽ ꓡꓰ ꓐꓷ ꓬꓲ ꓡꓯ ꓖꓳ ꓗꓪ ꓔꓯꓹ ꓪꓯ ꓮ ꓡꓲ ꓐꓯ ꓮ ꓡꓲ ꓒꓬꓱꓼ ꓡ ꓐꓷ꓿ ꓧꓶꓸ ꓕꓯ ꓕꓽ ꓡꓳ ꓟꓲ ꓟꓵꓽ ꓗꓪ ꓥꓪ ꓪꓴꓽ ꓡ ꓟ ꓦꓬꓼ ꓠꓬꓲ ꓗꓪ ꓮꓽ ꓐꓽ ꓠꓲꓹ ꓕꓱ ꓡꓰ ꓕꓲ ꓟ ꓐꓯ ꓖꓶ ꓡ꓿ ꓟꓲꓽ ꓙ ꓒ ꓘꓴ ꓜꓲ ꓞꓳ ꓗꓪ ꓟꓲꓽ ꓙ ꓒ ꓕꓲ ꓟ ꓙꓳˍ꓿ ꓬꓲ ꓔꓯ ꓟꓲꓽ ꓙ ꓒ ꓢꓲ ꓔ ꓟ ꓠꓬ ꓮꓽ ꓞꓲ ꓞꓲ ꓐꓯ ꓠꓬ ꓟꓲꓽ ꓙ ꓒ ꓢꓲ ꓖꓶ ꓢꓲ ꓟꓽ ꓒꓵꓽ ꓠ ꓔ ꓪꓳ ꓫꓵꓽ ꓕꓲ ꓣꓳ ꓔꓲ ꓥꓳ ꓫꓵꓽ꓿ ꓙꓲ ꓒꓶꓽ ꓜꓽ ꓓꓳ ꓮ ꓡꓲ ꓐꓯ ꓚꓲ ꓬꓰ ꓑꓷ ꓡꓳ ꓖꓪ ꓓꓴ ꓟ ꓒꓴ ꓟ ꓮ ꓠꓬꓲ ꓙꓳˍ ꓠꓬ ꓮꓽ ꓔꓳ ꓞꓳ ꓬꓲ ꓖꓴ꓿ ꓮ ꓕꓯ ꓗꓸ ꓠꓯꓸ ꓠꓽ ꓠꓲ ꓬꓲ ꓔꓯ ꓖꓶ ꓘꓴ ꓜꓲ ꓞꓳ ꓠꓲ ꓖꓶ ꓔꓯ ꓢꓳ ꓓꓴ ꓖꓶ ꓟꓽ ꓙꓳ꓿ ꓬꓲ ꓤ ꓟꓶ ꓕꓲ ꓣꓳ ꓙꓳˍ꓿ ꓖꓳ ꓡꓱ ꓟꓲ ꓬꓲ ꓤ ꓟꓶ ꓕꓱ ꓟ ꓠꓬ ꓤ ꓠꓱ ꓟꓽ ꓙꓳ꓿ ꓬꓲ ꓪꓽ ꓠꓬꓲꓽ ꓫꓵꓸ ꓠꓬ ꓡꓯꓼ ꓒꓯꓹ ꓝꓸ ꓗꓷ ꓟ ꓢ ꓘꓳꓼ ꓡꓲ ꓘꓳꓼ ꓙꓳ ꓡ ꓥ ꓟꓲ ꓤ ꓠꓱ ꓟꓽ ꓙꓳ꓿ ꓮ ꓕꓯ ꓡꓲ ꓢꓴ ꓥ ꓟꓲ ꓤ ꓠꓱ ꓠꓬ ꓮ ꓡꓲ ꓥ ꓟꓲ ꓥꓪꓽ ꓛꓳꓼ ꓣꓳ ꓠꓬ ꓦꓵꓻ ꓠ ꓔ ꓫꓵꓽ ꓞꓳ ꓟꓳꓽ ꓟꓳꓽ ꓡ ꓕꓯ ꓦꓵꓻ ꓢꓴ ꓐꓯ ꓢꓲ ꓠꓲ ꓮ ꓕꓯ ꓤ ꓠꓱ ꓕꓲ ꓣꓳ ꓡꓰ ꓟꓽ ꓙꓳ ꓕꓯ ꓬꓲ ꓠꓲꓹ ꓟ ꓙꓬ ꓢꓲ ꓠꓲ ꓕꓱ ꓡꓱ ꓶꓻ ꓚꓳ ꓬꓰ ꓡꓳ ꓒꓱ ꓤ ꓗꓪ ꓶꓻ ꓚꓳ ꓬꓰ ꓕꓱ ꓡꓱ ꓬꓰ ꓕꓯ ꓠꓬ ꓮꓽ ꓐꓽ ꓠꓲꓹ ꓔꓯ ꓕꓲ ꓪꓺꓼ ꓘꓴ ꓢꓲ ꓠꓲ ꓬꓲ ꓔꓯ ꓐꓯꓳ ꓫꓵꓽ ꓟꓲꓽ ꓙ ꓒꓳ ꓠꓴ ꓮꓸ ꓫꓵ ꓑꓶꓸ ꓓꓴ ꓕꓱ ꓡꓱ ꓬꓰ꓾ ꓠꓴ ꓕꓱ ꓡꓱ ꓬꓰ ꓟ ꓪꓴ-ꓢ ꓠꓲꓹ ꓡꓶꓽ ꓟꓽ ꓥ ꓡꓰ ꓠꓴ ꓠꓬ ꓪꓴ-ꓢ ꓤ ꓠꓱ ꓕꓱ ꓡꓱ ꓬꓰ ꓓꓴ ꓟ ꓮꓽ ꓘꓶꓸ ꓟꓲ ꓓꓳꓽ ꓐꓲˍ ꓟ ꓠꓴ ꓕꓲ ꓕꓽ ꓬꓰ ꓡꓯ ꓟ ꓐꓯ ꓡꓰ ꓖꓳ ꓡꓱ ꓘꓶꓸ ꓖꓶ ꓕꓯ ꓬꓲ ꓮ ꓡꓲ ꓐꓯ ꓡ ꓥ ꓐꓯ ꓕꓯ ꓮ ꓟ ꓒꓳ ꓥꓪ ꓮꓽ ꓘꓶꓸ ꓠꓲꓹ ꓟ ꓙꓬ꓾ ꓠꓲꓹ ꓟ ꓙꓬ ꓟ ꓠꓲꓹ ꓟ ꓪꓴ-ꓢ ꓔꓯ ꓠꓲꓹ ꓟ ꓙꓬ ꓟ ꓪꓴꓸ ꓡꓰ ꓟꓲ ꓥꓪ ꓠꓴ ꓕꓲ ꓦꓲ ꓢꓴ ꓗꓳ ꓡꓳ ꓗꓪ ꓤ ꓠꓱ ꓖꓶ ꓟꓽ ꓙꓳ ꓟ ꓑꓶꓸ ꓓꓴ ꓥꓪ ꓕꓲ ꓤꓶꓻ ꓟ ꓠꓽ ꓮ ꓡꓲ ꓥ ꓡꓰ ꓟꓽ ꓢꓷꓸꓳ꓿ ꓥꓪ ꓤ ꓟꓶ ꓔꓯ ꓛꓸ ꓬꓲ ꓟꓽ ꓢꓷꓸ꓾ ꓥꓪ ꓔꓯ ꓛꓸ ꓥ ꓬꓲ ꓟꓽ ꓢꓷꓸ꓾ ꓥꓪ ꓠꓴ ꓠꓬꓲ ꓠꓲꓹ ꓟ ꓕꓱ ꓡꓱ ꓮꓽ ꓘꓶꓸ ꓫꓸ ꓔꓬ ꓥ ꓕꓲ ꓐꓯ꓿ ꓮ ꓐꓳ ꓐꓯ ꓪꓴ-ꓢ ꓔꓯ ꓪꓽ ꓘꓴ ꓡꓯ ꓟ꓾ ꓪꓴ-ꓢ ꓔꓯ ꓪꓽ ꓘꓴ ꓡꓯ ꓐꓯ ꓠꓲ ꓬꓲ ꓤ ꓟꓶ ꓔꓯ ꓪꓽ ꓘꓴ ꓖꓶˍ ꓟ ꓥ꓿ ꓬꓲ ꓬꓲ ꓢꓲ ꓒꓽ ꓔꓯ ꓡꓯꓼ ꓒꓯꓹ ꓚꓰ ꓢꓲ ꓪꓽ ꓘꓴ ꓖꓶ ꓪꓴ-ꓢ ꓤ ꓕꓱ ꓕꓲ ꓦꓲ ꓢꓴ ꓔꓯ ꓬꓲ ꓪꓽ ꓘꓶꓸ ꓠꓲꓹ ꓟ ꓫꓸ ꓠꓬ ꓐꓷ꓿ ꓪꓴ-ꓢ ꓠꓴ ꓠꓲ ꓤ ꓠꓱ ꓖꓶ꓾ ꓤ ꓠꓱ ꓙꓳ ꓝꓲ ꓬꓲ ꓪꓽ ꓕꓲ ꓦꓲ ꓢꓴ ꓔꓯ ꓕꓱ ꓡꓱ ꓖꓳ ꓑꓳ ꓬꓲ ꓔꓯ ꓠꓲꓹ ꓟ ꓡꓱꓼ ꓡ ꓝꓲ ꓠꓹ ꓟ ꓖꓶ ꓠꓴ ꓬꓲ ꓔꓯ ꓚꓵꓹ ꓣꓴˍ ꓟ ꓠꓬ ꓤ ꓠꓱ ꓗꓪ ꓚꓳ ꓖꓶ ꓥ ꓟ ꓔꓯ ꓫꓱꓸ ꓕꓱ ꓡꓱ ꓐꓯ꓿ ꓗꓸ ꓠꓯꓸ ꓕꓲ ꓘꓳꓼ ꓙꓳˍ ꓕꓯ ꓬꓲ ꓮ ꓟꓲꓽ ꓕꓲ ꓣꓳ ꓦꓵꓻ ꓡ꓿ ꓬꓲ ꓟꓽ ꓥ ꓬꓲ ꓤ ꓟꓶ ꓠꓯ ꓬꓲ ꓤ ꓠꓱ ꓕꓲ ꓣꓳ ꓦꓵꓻ ꓡ ꓠꓬ ꓘꓶꓸ ꓠꓬ ꓒꓲꓹ ꓩꓴ ꓥ꓿ ꓖꓳ ꓕꓯ ꓗꓸ ꓠꓯꓸ ꓕꓲ ꓘꓳꓼ ꓛꓲ ꓐꓯ ꓠꓬꓲꓽ ꓣꓳ ꓕꓲ ꓣꓳ ꓟ ꓦꓵꓻ ꓡ꓾ ꓢ ꓣꓳ ꓡꓲ ꓣꓳ ꓥꓪꓽ ꓣꓳ ꓗꓪ ꓛꓲ ꓤ ꓠꓱ ꓙꓳ ꓡ꓿ ꓕꓱ ꓮ ꓠꓯ ꓒꓲ ꓩꓴ ꓟ ꓗꓸ ꓠꓯꓸ ꓗꓪ ꓙꓳ ꓠꓲꓹ ꓟ ꓡꓱꓼ ꓡ ꓟ ꓠꓬ ꓥꓪ ꓠꓴꓽ ꓡꓲ ꓛꓲ ꓗꓪ ꓔꓬ ꓥ ꓟꓲ ꓮ ꓘꓶꓸ ꓠꓲꓹ ꓡꓱ ꓒ꓾ ꓮ ꓘꓶꓸ ꓠꓲꓹ ꓡꓱ ꓪꓴ-ꓢ ꓟꓲꓽ ꓬꓰ ꓟ ꓮ ꓗꓪ ꓙꓳ ꓮ ꓗꓪ ꓬꓰ ꓮ ꓘꓶꓸ ꓢꓯꓼ ꓕꓵꓼ꓿ ꓖꓳ ꓡꓱ ꓟꓲ ꓟꓷꓽ ꓠꓷꓹ ꓠꓬ ꓔꓯ ꓟꓬꓽ ꓒ ꓕꓲ ꓟ ꓥꓳ꓿ ꓬꓲ ꓪꓽ ꓕꓲ ꓦꓲ ꓢꓴ ꓠꓬ ꓮ ꓡ ꓮ ꓡꓲ ꓐꓯ ꓡ ꓜꓶꓽ ꓕꓲ ꓜꓲꓽ ꓟ ꓡ ꓜꓶꓽ ꓐꓰ ꓑꓳ ꓢꓶꓽ ꓗꓪ ꓫꓵꓽ ꓐꓯ ꓬꓯꓼ ꓟꓽ ꓧꓶꓽ ꓗꓷ ꓡꓰ ꓟ ꓥ꓿ ꓬꓲ ꓠꓯ ꓠꓯ ꓟ ꓳ' ꓟ ꓔꓯ ꓠꓽ ꓠꓲ ꓡꓳ ꓐꓶꓽ ꓢꓶꓽ ꓡꓰ ꓐꓰ ꓥ꓿ ꓮꓽ ꓔꓲ ꓠꓬ ꓬꓲ ꓔꓯ ꓟ ꓖꓶ ꓠꓲ ꓕꓲ ꓘꓴꓸ ꓕꓲ ꓘꓴꓸ ꓤ ꓠꓲ ꓠꓲ ꓚꓬꓼ ꓦ ꓢꓶꓽ ꓐꓴ ꓬꓲ ꓠꓲ ꓟ ꓟ ꓗꓪ ꓕꓲ ꓑꓹ ꓕꓲ ꓑꓹ ꓐꓯ ꓠꓴ ꓦꓶꓻ ꓔꓴ ꓡ ꓓꓴ ꓟ ꓠꓽ ꓮꓽ ꓡ ꓡꓯꓸ ꓗꓽ ꓟꓽ ꓓ ꓕꓲ ꓡꓰ ꓔꓳꓸ ꓫꓵꓽ ꓞꓳ ꓤ ꓙꓳ꓿ ꓞꓳ ꓫꓵꓻ ꓪꓽ ꓫꓵꓻ ꓕꓱ ꓟ ꓔꓯ ꓣꓳ ꓡꓯꓼ ꓫꓵ ꓫꓬꓹ ꓔꓱꓹ ꓖꓶ꓾ ꓠꓲꓹ ꓟ ꓫꓸ ꓟ ꓙꓳ ꓟ ꓠꓲꓹ ꓟ ꓗꓴꓸ ꓖꓶ꓾ ꓪꓴ-ꓢ ꓚꓱꓹ ꓗꓪ ꓐꓰ ꓠꓬ ꓕꓽ ꓧꓹ ꓗꓷ ꓐꓯ ꓟ ꓕꓱ ꓡꓱ ꓟꓳꓻ ꓕꓯ ꓤ ꓟꓶ ꓤ ꓕꓱ ꓕꓲ ꓣꓳ ꓟ ꓟꓲ ꓟꓽ ꓢꓪꓸ ꓔ ꓟ ꓗꓪ ꓟꓽ ꓓꓵꓽ ꓙꓽ ꓔ ꓟ ꓗꓪ ꓶꓼ ꓤ ꓫꓱꓹ ꓤ ꓕꓲ ꓟ ꓟꓶ ꓡꓰ ꓪ꓿ ꓮ ꓕꓯ ꓖꓳ ꓡꓱ ꓗꓷ ꓡꓰ ꓟ ꓤ ꓟꓶ ꓠꓬꓲꓽ ꓵ ꓠꓲ ꓥ꓿ ꓖꓳ ꓡꓱ ꓥ ꓟꓲ ꓠꓬꓲꓽ ꓪ ꓔꓲ ꓕꓳ ꓶ 4 ꓕꓱ 18 ꓝꓲꓸ ꓗꓪ ꓤ ꓠꓱ ꓤ ꓪꓴꓽ ꓡ ꓗꓸ ꓠꓯꓸ ꓕꓲ ꓠꓬꓲ ꓙꓳˍ ꓠꓬ ꓐꓯ꓾ ꓤ ꓠꓱ ꓤ ꓪꓴꓽ ꓡ ꓗꓸ ꓠꓯꓸ ꓕꓲ ꓘꓶꓽ ꓟ ꓔꓯ ꓓꓵꓽ ꓙꓽ ꓠꓬꓲ ꓥ꓿ ꓢ ꓘꓳꓼ ꓥ ꓥꓪꓽ ꓘꓳꓼ ꓥ ꓫꓵꓽ ꓘꓳꓼ ꓥ ꓮꓽ ꓡ ꓦ ꓟꓲ ꓗꓪ ꓙꓰ ꓐ ꓡ ꓕꓲ ꓙꓶꓻ ꓟ ꓥ ꓕꓯ ꓫꓵꓽ ꓘꓳꓼ ꓦꓲ ꓘꓳꓼ ꓞꓲ ꓘꓳꓼ ꓛꓲ ꓕꓲ ꓙꓶꓻ ꓟ ꓥ ꓐꓷ꓿ ꓳ ꓡꓱ ꓐꓯ ꓕꓱ ꓟ ꓮꓽ ꓟꓯꓹ ꓘꓳꓼ ꓗꓳꓸ ꓬꓲ ꓗꓸ ꓠꓯꓸ ꓢꓲ ꓗꓪ ꓫꓵꓽ ꓪꓴꓻ ꓕꓲ ꓟ ꓓꓳ ꓡ ꓓꓴ ꓬꓰ ꓤ ꓠꓱ ꓕꓱ ꓟ ꓑꓶꓸ ꓓꓴ ꓠꓲ ꓥ꓿ ꓳ ꓕꓲ ꓦꓲ ꓢꓴ ꓥꓳ꓿ ꓬꓲ ꓪꓴꓸ ꓠꓬ ꓓꓵꓽ ꓙꓽ ꓟꓶ ꓓꓴ ꓡꓯꓼ ꓫꓴ ꓕꓲ ꓟ ꓪ ꓡꓰ ꓪ꓿ ꓪ ꓡꓰ ꓡꓰ ꓟꓽ ꓥ ꓠꓲ ꓗꓸ ꓠꓯꓸ ꓫꓵꓽ ꓘꓳꓼ ꓦꓲ ꓘꓳꓼ ꓛꓲ ꓙꓳˍ ꓕꓯ ꓮ ꓡꓲ ꓗꓷ ꓡꓰ ꓥ꓿ ꓤ ꓠꓱ ꓤ ꓖꓳ ꓟ ꓠꓬ ꓤ ꓫꓬꓼ ꓝꓲꓸ ꓗꓪ ꓬꓲ ꓐꓹ ꓐ ꓠꓬ ꓠꓱꓸ ꓐꓯꓼ ꓢꓴˍ ꓐꓰ ꓜꓻ ꓶꓼ ꓫ ꓔꓬ ꓕꓯ ꓤ ꓠꓱ ꓤ ꓖꓳ ꓟ ꓬꓲ ꓔꓯ ꓡ ꓢꓲ ꓥꓪ ꓪꓴꓸ ꓓꓵ ꓠ ꓠꓬꓲ ꓟꓽ ꓓꓻꓳ꓾ ꓥꓪ ꓪꓴꓸ ꓓꓵ ꓠ ꓠꓬꓲ ꓟꓽ ꓓꓻꓳ ꓐꓰ ꓘꓴˍ ꓡꓳ꓿ ꓖꓳ ꓡꓱ ꓠꓬꓲ ꓬꓲ ꓐꓹ ꓐ ꓡꓰ ꓜꓱꓽ ꓙ ꓢꓴ ꓕꓲ ꓣꓳ ꓔꓯ ꓬꓲ ꓟꓹ ꓟ ꓔꓬ ꓗꓪ ꓮꓸ ꓟꓲꓸ ꓧꓳꓽ ꓦ ꓬꓰ ꓐꓯˍ ꓡꓳ꓿ ꓣꓱꓽ ꓙ ꓢꓴ ꓡꓰ ꓤ ꓠꓱ ꓤ ꓔꓯ ꓬꓲ ꓟꓹ ꓟ ꓔꓬ ꓗꓪ ꓧꓳꓽ ꓛꓲ ꓬꓰ ꓠꓬ ꓬꓲ ꓟꓹ ꓟ ꓡꓰ ꓬꓲ ꓡꓯ ꓖꓳꓽ ꓗꓪ ꓟꓳꓽ ꓡꓳ ꓗꓳ ꓗꓪ ꓛꓲ ꓢꓳ ꓔ ꓗꓷ ꓠꓬ ꓫꓵꓽꓳ꓿ ꓫꓵꓻ ꓠꓽ ꓠꓲꓹ ꓟꓽ ꓫꓬꓹ ꓢꓶꓽ ꓐꓷ ꓬꓲ ꓦꓲ ꓗꓪ ꓧꓳꓽ ꓛꓲ ꓡ ꓕꓯ ꓳ ꓡꓱ ꓟꓳꓼ ꓡꓳ ꓔꓯ ꓫꓵꓻ ꓙꓳ ꓛꓲ ꓡ ꓕꓯ ꓬꓲ ꓡꓯ ꓖꓳꓼ ꓗꓪ ꓕꓱ ꓡꓱ ꓔꓬ ꓕꓱ ꓡꓱ ꓔꓬ ꓕꓱ ꓡꓱ ꓬꓲ ꓢꓯꓼ ꓟ ꓟ ꓞꓷꓹ ꓗꓷ ꓪ ꓕꓯ ꓢꓯꓼ ꓟ ꓟꓽ ꓦ ꓡ ꓪ꓿ ꓮ ꓐꓶ ꓪꓴ-ꓢ ꓠꓲ ꓤ ꓠꓱ ꓕꓲ ꓣꓳ ꓖꓶ ꓡ ꓡꓰ ꓟꓽ ꓥ ꓠꓲ ꓕꓱ ꓡꓯ ꓫꓵꓻ ꓓꓴ ꓟ ꓪꓴ-ꓢ ꓮ ꓡꓲ ꓗꓪ ꓖꓰ ꓪ ꓬꓲ ꓐꓯ ꓐꓯ ꓡꓰ ꓕꓱ ꓡꓱ ꓐꓯ ꓠ ꓔ ꓬꓲ ꓠꓲꓹ ꓟ ꓟꓽ ꓘꓶꓸ ꓫꓸ ꓬꓲ ꓪ꓿ ꓳ ꓡꓱ ꓖꓶ ꓮꓽ ꓘꓶꓸ ꓔꓯ ꓗꓪ ꓓꓵꓽ ꓙ ꓟꓶ ꓓꓴ ꓕꓲ ꓟ ꓙꓳ꓿ ꓬꓲ ꓤ ꓟ ꓫꓵꓻ ꓕꓽ ꓬꓲ ꓦꓲ ꓢꓲ ꓒꓽ ꓔꓯ ꓟꓽ ꓙꓲ ꓐꓯ ꓖꓶ꓿ ꓬꓲ ꓢꓲ ꓒꓽ ꓔꓯ ꓙꓲ ꓐꓯ ꓖꓶ ꓐꓯ ꓠꓬ ꓞꓳ ꓟꓳꓽ ꓒ ꓔꓲ ꓥꓳ ꓫꓬ ꓠꓲ ꓤ ꓠꓱ ꓟꓽ ꓙꓳ ꓕꓽ ꓡꓰ ꓞꓳ ꓟꓳꓽ ꓥ ꓐꓯ ꓥ ꓕꓱ꓿ ꓦ 70 ꓘꓳꓼ 80 ꓘꓳꓼ 90 ꓘꓳꓼ ꓙꓳ ꓥ ꓟꓽ ꓢꓷ꓿ ꓮ ꓟꓶ ꓤ ꓠꓱ ꓕꓱ ꓟ 7 ꓘꓳꓼ 8 ꓘꓳꓼ ꓪꓴꓽ ꓡ ꓕꓽ ꓢꓲ ꓠꓲ ꓤ ꓠꓱ ꓟ ꓫꓴ ꓐꓯ ꓐꓯ ꓖꓳ ꓟ ꓖꓶ ꓠꓲ ꓬꓲ ꓠꓲ ꓟ ꓔꓶ ꓫꓵꓽ ꓡ ꓟ ꓔꓯ ꓖꓶ ꓙꓽ ꓫꓸ ꓠꓬ ꓥ ꓟꓽ ꓢꓷ꓿ ꓬꓲ ꓐ ꓪ ꓙꓳ ꓥ ꓟꓽ ꓢꓷ꓿ ꓡꓳꓸ ꓘꓳ ꓚ ꓥ ꓠꓲ ꓟ ꓠꓻ ꓙꓳ ꓥ ꓟꓽ ꓢꓷ꓿ ꓖꓳ ꓕꓯ ꓬꓲ ꓟꓹ ꓟ ꓡꓰ ꓤ ꓠꓱ ꓫꓵꓻ ꓟꓳ ꓔꓯ ꓪꓴ-ꓢ ꓡ ꓞꓳ ꓗꓳꓹ ꓗꓪ ꓔꓯꓹ ꓓꓯ ꓙꓰ ꓢꓲ ꓖꓳ ꓗꓪ ꓗꓷ ꓔ ꓬꓰ ꓠꓬ ꓗꓹ ꓘꓶꓽ ꓚꓵꓸ ꓗꓷ ꓢꓲ ꓠꓬꓲ ꓓꓳ ꓙꓰˍ ꓡꓳ꓿ ꓖꓳ ꓡꓱ ꓢꓲ ꓬꓲ ꓤ ꓖꓴ ꓔꓯ ꓜꓱꓽ ꓙ ꓢꓴ ꓕꓲ ꓣꓳˍ ꓐꓰ ꓬꓲ ꓢꓲ ꓒ ꓔꓯ ꓜꓱꓽ ꓙ ꓢꓴ ꓥ ꓕꓲ ꓣꓳˍ ꓐꓰ ꓕꓳ ꓡ ꓟꓳꓽ ꓕꓲ ꓛꓲ ꓮꓸ ꓟꓲ ꓝꓲ ꓩꓴ ꓡꓯ꓿ ꓥꓪ ꓠꓬ ꓪꓴ-ꓢ ꓡ ꓞꓳ ꓔꓬ ꓗꓪ ꓙꓰ ꓠ ꓗꓷ ꓡꓰꓳ ꓐꓰ ꓘꓴˍ ꓡꓳ꓿ ꓮꓸ ꓫꓵ ꓑꓶꓸ ꓓꓴ ꓟꓽ ꓐꓯ꓿ ꓬꓲ ꓤ ꓖꓴ ꓡꓰ ꓠꓴ ꓠꓬ ꓮꓸ ꓫꓵ ꓪꓴꓸ ꓠꓬꓲ ꓠꓬꓲꓸ ꓠꓬꓲ ꓬꓲ ꓔꓬ ꓗꓪ ꓙꓰˍ ꓐꓯˍ ꓡ꓿ ꓠꓬꓲꓸ ꓠꓬꓲ ꓠꓬ ꓠꓽ ꓦꓬꓼ ꓠꓬꓲ ꓟꓲ ꓟꓽ ꓥ꓾ ꓑꓮꓲ ꓦꓬꓼ ꓠꓬꓲˍ ꓟꓲ ꓟꓽ ꓥ ꓐꓯ ꓕꓯ ꓬꓲ ꓡꓰ ꓮꓸ ꓫꓵ ꓟꓽ ꓛꓵ ꓕꓽ ꓙꓽ ꓫꓸ ꓥꓪ ꓙꓰ ꓓꓴ ꓥꓳ ꓐꓰ ꓒꓳꓹ ꓖꓶˍ ꓡꓳ꓿ ꓬꓲ ꓢꓲ ꓒꓽ ꓔꓯ ꓬꓲ ꓤ ꓠꓱ ꓟ ꓫꓴ ꓐꓯ ꓓꓴ ꓟ ꓕꓱ ꓟ ꓟꓽ ꓐꓯ ꓖꓶ ꓓꓴ ꓟ ꓮꓸ ꓫꓵ ꓑꓶꓸ ꓓꓴ ꓥ ꓐꓰ ꓕꓱ ꓟ ꓔꓯ ꓟꓽ ꓒꓶꓻ ꓟꓸ ꓖꓶ ꓡ ꓞꓲ ꓫꓬ ꓕꓳ ꓗꓪ ꓕꓱ ꓡꓱ ꓟꓽ ꓒꓶꓻ ꓟꓸ ꓖꓶ ꓡ ꓕꓯ ꓞꓳ ꓤ ꓠꓲꓹ ꓟ ꓠꓯꓸꓼ ꓗꓪ ꓡ ꓞꓳ ꓕꓲ ꓣꓳ ꓫꓵꓻ ꓕꓯ ꓮꓸ ꓫꓵ ꓔꓳꓹ ꓜꓳꓽˍ꓿ ꓠꓲꓹ ꓟ ꓫꓸ ꓟ ꓬꓲ ꓟꓹ ꓟ ꓠꓲꓹ ꓟ ꓫꓸ ꓟ ꓪꓴꓸ ꓠꓬꓲ ꓖꓳ ꓡꓱ ꓥ ꓟꓲ ꓪ ꓜꓲ ꓬꓲ ꓦꓲ ꓢ ꓒꓽ ꓐꓱ ꓪ ꓟꓲ ꓙꓽ ꓫꓸ ꓙ ꓥ ꓬꓲ ꓟꓽ ꓢꓷ ꓟꓽ ꓐꓯ ꓖꓶ ꓓꓴ ꓟ ꓠꓽ ꓠꓲ ꓥ ꓝꓲ ꓥ ꓠꓲꓹ ꓟ ꓫꓸ ꓓꓴ ꓟ ꓮꓽ ꓠꓬꓲ ꓕꓽ ꓡꓰ ꓤ ꓠꓱ ꓟꓽ ꓙꓳ ꓕꓽ ꓡꓰ ꓪꓴ-ꓢ ꓡ ꓞꓳ ꓟ ꓠꓲ ꓤ ꓠꓱ ꓙꓳˍ ꓐꓱ ꓫꓬ ꓠꓲ ꓙꓳ ꓡꓳ꓿ ꓳ ꓐꓯ ꓥ ꓖꓪ ꓪꓽ ꓘꓴ ꓢꓴ ꓟ ꓔꓯ ꓧꓶꓸ ꓕꓯ ꓖꓰ ꓢꓯꓼ ꓠꓲ ꓐꓯ ꓕꓯ ꓬꓲ ꓪꓽ ꓘꓴ ꓡꓳ ꓗꓪ ꓪꓽ ꓘꓴ ꓢꓴ ꓖꓶ ꓟꓽ ꓙꓳ꓿ ꓕꓽ ꓟꓲ ꓡꓲ ꓝꓲ ꓟꓽ ꓬꓲ-ꓡꓲ-ꓫꓸ ꓬꓲꓼ ꓠꓬꓲ ꓗꓪ ꓕꓱ ꓕꓲ ꓙꓵꓹ ꓟ ꓔꓯ ꓠꓽ ꓑ-ꓡꓲ ꓢꓲ ꓐꓬꓱꓽ ꓔꓯ ꓪꓴꓸ ꓓꓵ ꓕꓱꓼ ꓢꓴ ꓙꓳ ꓙꓳ ꓥꓳ꓿ ꓪꓴꓸ ꓓꓵ ꓟꓽ ꓕꓱꓼ ꓢꓴ ꓠꓬ ꓬꓲ-ꓡꓲ-ꓬ ꓔꓯ ꓐꓯˍ ꓟ ꓠꓬ 7000 ꓙꓳˍ ꓥ ꓐꓯˍ꓿ 7000 ꓙꓳˍ ꓟꓲ ꓮ ꓡꓲ ꓗꓪ ꓠꓬꓹ ꓬꓲ ꓟꓽ ꓢꓷ꓿ ꓫꓴ-ꓠ-ꓟꓲ ꓤ ꓟꓶ ꓤ ꓕꓱ ꓟ ꓖꓼ ꓡꓯꓼ ꓖꓼ ꓙꓲ ꓗꓪ ꓬꓲ ꓡꓰ ꓐꓰ ꓪꓴ-ꓢ ꓚꓱꓹ ꓗꓪ ꓬꓲ ꓖ ꓙꓳ ꓙꓳ ꓫꓱꓽ ꓢꓴ ꓙꓳˍ ꓡꓳ ꓖꓶ ꓕꓲ ꓣꓳ ꓡꓰ ꓟꓽ ꓐꓯ ꓔ ꓬꓲ ꓟꓲ ꓟꓽ ꓞꓷꓹ ꓔ꓿ ꓠꓱꓸ ꓐꓯ ꓦ ꓡꓱ ꓢꓴ ꓙꓳˍ ꓟ ꓒ ꓕꓲ ꓗꓪ ꓔꓬ ꓖꓶ ꓟꓽ ꓐꓯˍ꓿ ꓬꓲ-ꓡꓲ-ꓫꓸ ꓡ ꓐꓯ ꓬꓲ ꓕꓲ ꓣꓳˍ ꓡꓰ ꓟꓸ ꓟꓲ ꓤ ꓟꓸ ꓖꓳ ꓠꓲꓹ ꓟ ꓗꓴꓸ ꓖꓶ ꓪꓴꓸ ꓡꓯꓼ ꓥ ꓐꓷˍ ꓬꓲ ꓪꓽ ꓕꓲ ꓦꓲ ꓢꓴ ꓔꓯ꓿ ꓖꓳ ꓡꓱ ꓟꓲ ꓟꓽ ꓙꓳˍ ꓖꓶ ꓣꓳ ꓐꓯ ꓟꓽ ꓘꓴ꓿ ꓪꓴꓸ ꓡꓰ ꓥ ꓟꓲ ꓠꓲꓹ ꓟ ꓫꓸ ꓟ ꓡ ꓞꓳ ꓫꓵꓻ ꓟ ꓔꓳꓹ ꓜꓳꓽˍ ꓕꓯ ꓠꓱꓸ ꓐꓯ ꓮ ꓡꓲ ꓟ ꓔꓬ ꓖꓴ ꓗꓪ ꓥ ꓟꓲ ꓙꓰ ꓓꓴ ꓖꓶ ꓟꓽ ꓓꓵꓽ ꓙ ꓛꓲ ꓡ ꓐꓷ꓿ ꓬꓲ-ꓡꓲ-ꓫꓸ ꓠꓬ ꓖꓪ ꓘꓹ-ꓟꓵ-ꓡꓱ ꓪꓽ ꓛꓲ ꓗꓪ ꓔꓬ ꓐꓷ꓿ ꓟꓲ ꓞꓲ ꓕꓷ ꓞꓲ ꓥꓪ ꓕꓷ ꓶˍ ꓥ ꓟꓽ ꓢꓷ꓿ ꓮꓽ ꓘꓶꓸ ꓗꓷ ꓮꓽ ꓘꓶꓸ ꓔꓲ ꓖꓶ ꓟꓽ ꓶ ꓛꓲ꓿ ꓮꓸ ꓫꓵ ꓑꓶꓸ ꓓꓴ ꓠꓲꓹ ꓞ ꓞꓼ ꓙꓰ ꓢꓲ ꓠꓲ ꓞꓼ ꓔꓲ ꓬꓲꓼ ꓡ ꓟꓶ ꓠꓹ ꓟ ꓐꓱ ꓶ ꓥ ꓟ ꓑꓶꓸ ꓓꓴ 5 ꓗꓲ ꓡꓳ 6 ꓗꓲ ꓡꓳ ꓙꓳ ꓥ ꓢꓲ 10 ꓗꓲ ꓡꓳ ꓙꓳ ꓥ ꓢꓲ ꓣꓳ ꓔꓯ ꓟꓽ ꓐꓯ ꓖꓶ ꓡ ꓥ ꓟꓽ ꓐꓯ ꓖꓶ ꓡ꓿ ꓮꓸ ꓫꓵ ꓓꓽ ꓙꓽ ꓫꓸ ꓧꓪꓸ ꓧꓪ ꓥꓳ ꓟꓽ ꓛꓵ ꓥꓪ ꓙꓰ ꓓꓴ ꓥꓳ ꓐꓰ ꓒꓳꓹ ꓖꓶ ꓡ꓿ 24 ꓝꓲꓸ ꓗꓪ ꓕꓱ ꓡꓱ ꓐꓯ꓿ ꓖꓳ ꓕꓯ ꓞꓳ ꓐꓳ ꓟ ꓡꓰ ꓬꓲ ꓚꓳ ꓑꓸ ꓔꓯ ꓕꓳ ꓡ ꓟꓴ ꓟꓴ ꓘꓪ ꓙꓽ ꓖꓶ ꓝꓲ ꓢꓲ ꓜꓶꓽ ꓗꓷ ꓠꓬ ꓬꓲ ꓔꓯ ꓥꓪ ꓡꓰ ꓠꓽ ꓟꓽ ꓐꓯ ꓕ ꓑꓳꓸ ꓮꓸ ꓟꓲꓸ ꓟꓲꓸ ꓙꓰ ꓡꓯ ꓐꓯˍ ꓡꓳ꓿ ꓮꓸ ꓟꓴꓽ ꓟ ꓔꓯ ꓕꓲ ꓙꓱꓼ ꓡꓱ ꓐꓷ ꓡꓶꓸ ꓔꓷꓹ ꓡꓯ ꓐꓯˍ ꓟ ꓬꓲ ꓟꓸ ꓟꓲ ꓓꓳꓸˍ ꓫꓵ꓿ ꓙ ꓖꓴ ꓙ ꓐꓽ ꓗꓪ ꓮꓽ ꓔꓳ ꓦ ꓞꓲ ꓦ ꓞꓲ ꓕꓱ ꓡꓱ ꓟ ꓕꓽ ꓬꓰ ꓡꓯ ꓐꓯꓳ ꓫꓵ꓿ ꓬꓲ ꓙꓰ ꓗꓷ ꓠꓬ ꓘ-ꓟꓷ-ꓡꓱ ꓪꓽ ꓚꓲ ꓗꓪ ꓪꓴ-ꓢ ꓡ ꓞꓳ ꓬꓲ-ꓡꓲ-ꓫꓸ ꓕꓯ ꓗꓪ ꓛꓲ ꓬꓰˍ ꓡꓳ꓿ ꓬꓲ-ꓡꓲ-ꓫꓸ ꓠꓬ ꓶꓽ ꓤ ꓗꓪ ꓞꓳ ꓐꓳ ꓟ ꓡ ꓔꓬ ꓟ ꓔꓯ ꓟꓳꓻˍ ꓕꓯ ꓦ ꓟꓲ ꓗꓪ ꓚꓳ ꓟꓳꓻˍ ꓛꓲ ꓬꓲ ꓔꓯ ꓖꓶ ꓚꓬꓹ ꓖꓶ ꓚꓬꓹ ꓪ ꓛꓲ ꓬꓲ ꓔꓯ ꓜꓱꓽ ꓙ ꓢꓴ ꓖꓶ ꓦ ꓫꓵ ꓔꓯ ꓠꓬꓲ ꓠꓹ ꓫꓴ-ꓠ-ꓟꓲ ꓢꓴ ꓞꓳ ꓐꓳ ꓟ ꓡ ꓔꓬꓳ꓿ ꓠꓴ ꓠꓬ ꓬꓲ ꓔꓯ ꓮꓸ ꓟꓲ ꓚꓬ ꓘꓶꓽ ꓞꓲ ꓬꓲ ꓢꓲ ꓠꓴ ꓧꓪꓸ ꓧꓪ ꓥ ꓡ꓾ ꓠꓴ ꓦꓲ ꓢꓲ ꓒꓽ ꓠꓬ ꓮ ꓡꓲ ꓥ ꓡ꓾ ꓠꓴ ꓤ ꓠꓱ ꓧꓪꓸ ꓧꓪ ꓔꓬ ꓡ ꓐꓰ ꓠ ꓠꓬꓲ ꓬꓰ ꓐꓯˍ ꓡꓳ꓿ ꓬꓲ-ꓡꓲ-ꓫꓸ ꓢꓷꓸˍ ꓟ ꓠꓬ ꓦꓲ ꓢꓲ ꓒꓽ ꓠꓬ ꓞꓳ ꓟꓳꓽ ꓥ꓾ ꓤ ꓠꓱ ꓖꓶ ꓞꓲꓼ ꓣꓳ ꓥ꓿ ꓤ ꓟꓶ ꓤ ꓟ ꓕꓱ ꓟ ꓡ ꓕꓯ ꓠꓬ ꓕꓲ ꓫꓵꓽ ꓟꓽ ꓔꓳꓹ ꓜꓳꓽ ꓠꓬ ꓔꓳ ꓠꓬ ꓢꓴ ꓠꓬ ꓙ ꓖꓴ ꓶꓽ ꓤ ꓘꓳ ꓙꓳ ꓠꓬ ꓟꓽ ꓡ ꓓꓴ꓿ ꓚꓬꓹ ꓟꓶˍ ꓪꓴ ꓫꓵꓽ ꓚꓬꓹ ꓟꓶˍ ꓥ ꓟꓲ ꓟꓽ ꓢꓷꓸ ꓔ ꓐꓷ ꓟꓷꓽ ꓠꓷꓹ ꓝꓸ ꓒ ꓕꓱ ꓟ ꓬꓴ-ꓓꓴ ꓙ ꓔꓯ ꓟꓷꓽ ꓠꓷꓹ ꓝꓸ ꓒ ꓠꓬ ꓪꓴ-ꓢ ꓔ ꓔꓯ ꓕꓯ ꓡꓳ ꓩꓴ ꓟ ꓕꓲ ꓠꓬꓲ ꓕꓲ ꓠꓬꓲ ꓕꓱ ꓡꓯꓽ ꓘꓳ ꓠꓬ ꓪꓴꓸ ꓙꓴꓽ ꓔꓬ ꓥ ꓢꓲ ꓐꓰ ꓓꓴꓽ ꓙ ꓔꓬ ꓪꓴ ꓫꓵ꓿ ꓠꓴ ꓕꓱ ꓡꓱ ꓟꓽ ꓓꓴꓽ ꓙ ꓬꓲ꓿ ꓬꓲ-ꓡꓲ-ꓫꓬ ꓠꓬ ꓠꓬ ꓔꓴ ꓖꓶ Hello, good morning ꓐꓹ ꓐ ꓪꓴ-ꓢ ꓐꓰ ꓕꓱ ꓡꓱ ꓙ ꓠꓬ ꓙ ꓡꓯꓽ ꓘꓳ ꓠꓯ ꓣꓳꓽ ꓡꓰ ꓔꓲ ꓙ ꓡꓯꓽ ꓘꓳ ꓠꓬ ꓥ ꓢꓲ ꓖꓳ ꓡꓱ ꓥ ꓟꓲ ꓪꓴ-ꓢ ꓠꓬ ꓬꓲ ꓔꓯ ꓠꓬ ꓡꓯꓼ ꓫꓵ ꓫꓸ ꓕꓱˍ ꓟ ꓗꓪ ꓫꓵꓽ ꓪꓴ ꓕꓱ ꓟ ꓗꓪ ꓟꓽ ꓐꓯ ꓖꓶ ꓐꓷ꓿ ꓮ ꓕꓯ ꓖꓶ ꓮ ꓫꓵ ꓠꓬ ꓠꓲꓹ ꓝꓸ ꓔꓷꓹ ꓢꓲ ꓠꓬ ꓬꓲ ꓔꓯ ꓠ ꓠꓬꓲ ꓐꓷ꓿ ꓖꓶ ꓮ ꓫꓵ ꓡꓰ ꓚꓬ ꓘꓶ ꓞꓲ ꓢꓲ ꓖꓳ ꓡꓱ ꓐꓯ ꓖꓶ ꓕꓯ ꓫꓴ-ꓠꓯ-ꓟꓲ ꓟ ꓡꓰ ꓮ ꓡꓲ ꓐꓯ ꓧꓪꓸ ꓧꓪ ꓥꓳ ꓐꓰ ꓒꓳꓹ ꓖꓶ ꓡꓳ꓿ ꓕꓱ ꓮꓸ ꓫꓵ ꓑꓶꓸ ꓓꓴ ꓬꓲ ꓢꓲ ꓒꓽ ꓔꓯ ꓥ ꓟꓲ ꓧꓪꓸ ꓧꓪ ꓥꓳ ꓕꓽ ꓙꓽ ꓫꓸ ꓐꓯ꓾ ꓖꓶ ꓦ ꓫꓵ ꓔꓯ ꓥ ꓟꓲ ꓧꓪꓸ ꓧꓪ ꓥꓳ ꓠꓴ ꓕꓽ ꓙꓽ ꓫꓸ꓾ ꓠꓴ ꓐꓰ ꓗꓴꓸ ꓙꓲꓽ ꓟꓽ ꓙꓳ ꓟ ꓫꓵꓽ ꓪꓴ ꓥ ꓐꓯ ꓟ ꓡꓰ ꓐꓰ ꓕꓱ ꓗꓪ ꓡꓳꓸ ꓓꓳ ꓡ ꓓꓴ ꓙꓳ꓿ ꓕꓲ ꓕꓲ ꓜꓴꓻ ꓟ ꓠꓬ ꓮꓸ ꓫꓵ ꓬꓲ ꓐ ꓡ ꓔꓴ ꓟꓽ ꓥ ꓐꓯꓳ ꓫꓵꓽ꓿ ꓥꓪ ꓕꓲ ꓤꓶꓻ ꓗꓪ ꓥꓪ ꓔꓯ ꓛꓵꓽ ꓔꓴ ꓖꓶ ꓟ ꓠꓬ ꓪꓴ-ꓢ꓾ ꓪꓴ-ꓢ ꓬꓲ ꓡ ꓞꓳ ꓟ ꓠꓬ ꓕꓱ ꓟ ꓥ꓿ ꓕꓲ ꓕꓲ ꓣꓳ ꓟ ꓠꓲ ꓟꓽ ꓐꓯ ꓡ ꓠꓬ ꓥꓪ ꓠꓬ ꓟꓽ ꓩꓴ ꓗꓷ ꓐꓯ ꓟ ꓡꓰ ꓐꓰ ꓔꓷꓹ ꓩꓴ ꓡꓳ ꓫꓵꓽ ꓥ ꓐꓷ꓿ ꓖꓳ ꓡꓱ ꓢꓲ ꓫꓴ-ꓠ-ꓟꓲ ꓟ ꓬꓲ-ꓡꓲ-ꓫꓸ ꓕꓯ ꓗꓪ ꓛꓲ ꓡ ꓢꓲ ꓛꓲ ꓡ ꓠꓬ ꓟꓳꓼ ꓡꓰ ꓢꓲ ꓬꓲ ꓛꓲ ꓒꓯꓼ ꓗꓪ ꓢꓳꓸ ꓔ ꓡꓳ꓿ ꓛꓲ ꓒꓯꓼ ꓟ ꓗꓪ ꓕꓲ ꓕꓳ ꓕꓲ ꓡꓰ ꓪꓴꓻ ꓜꓱꓽ ꓬꓰ ꓐꓷ꓿ ꓬꓲ-ꓡꓲ-ꓫꓸ ꓛꓲ ꓒꓯꓼ ꓟ ꓔꓯ ꓮ ꓐꓶ ꓢꓴ ꓦꓲ ꓢꓲ ꓟ ꓟ ꓡ ꓢꓲ ꓣꓳ ꓛꓲ ꓒꓯꓼ ꓟ ꓔꓯ ꓕꓲ ꓪꓴꓻ ꓜꓱꓽ ꓡ ꓠꓬ ꓛꓳꓽ ꓒꓯꓹ ꓛꓳꓽ ꓤ ꓪꓴꓻ ꓡꓰ ꓓꓴꓽ ꓙꓽ ꓓꓴ ꓙꓳ ꓥ ꓢꓶ꓿ ꓬꓲ ꓑꓬ ꓔꓯ ꓠꓹ ꓫꓵꓽ ꓓꓳ ꓡ ꓥ꓾ ꓫꓵꓽ ꓪ ꓫꓵꓽ ꓓꓳ ꓡ ꓥ꓾ ꓫꓸ ꓘꓶꓻ ꓓꓴ ꓬꓲ ꓑ ꓠꓹ ꓟ ꓫꓵꓽ ꓓꓳ ꓡ ꓓꓴ ꓥ꓿ ꓖꓳ ꓡꓱ ꓥ ꓟꓲ ꓬꓲ-ꓡꓲ-ꓫꓸ ꓔꓯ ꓕꓱ ꓡꓱ ꓪꓴꓻ ꓜꓱꓽˍ ꓟ ꓬꓲ ꓛꓲ ꓒꓯꓼ ꓟ ꓔꓯ ꓕꓲ ꓕꓳ ꓕꓱ ꓡꓱ ꓢꓳ ꓩꓴ ꓡ ꓕꓯ ꓙ ꓣꓳꓽˍ ꓟ ꓢꓷꓸ ꓡꓰ ꓓꓴ ꓕꓲ ꓟ ꓥ꓿ ꓥ ꓞꓳ ꓛꓲ ꓒꓯꓼ ꓔꓯ ꓪꓴꓻˍ ꓟ ꓠꓬ ꓬꓲ ꓡꓲꓽ ꓮꓽ ꓘꓶꓸ ꓟꓽ ꓙꓳ꓿ ꓮꓽ ꓘꓶꓸ ꓠꓲꓹ ꓟ ꓫꓸ ꓟ ꓕꓲ ꓫꓵꓽ꓾ ꓙ ꓣꓳꓽˍ ꓟ ꓕꓲ ꓫꓵꓽ꓾ ꓕꓱ ꓡꓱ ꓕꓱ ꓐꓲꓼ ꓡ ꓟꓽ ꓐ ꓡ ꓗꓪ ꓛꓲ꓿ ꓗꓸ ꓠꓯꓸ ꓢꓲ ꓒꓽ ꓬꓰ-ꓢꓴ ꓒ-ꓡꓲ-ꓢꓲ-ꓒ ꓦꓲ ꓗꓪ ꓖꓰ ꓕꓯ ꓬꓲ ꓔꓯ ꓮ ꓡꓲ ꓟ ꓠꓲꓹ ꓫꓵꓽ ꓬꓰ ꓖꓶˍ ꓤ ꓟꓶ ꓤ ꓕꓲ ꓣꓳ ꓠꓲ ꓖꓳ ꓟ ꓠꓬ ꓗꓸ ꓠꓯꓸ ꓕꓲ ꓧꓪ ꓒ-ꓡꓲ-ꓢꓲ-ꓒ ꓦꓲ ꓟ ꓗꓪ ꓖꓰ ꓕꓽ ꓠꓽ ꓠꓲ ꓬꓲ ꓛꓲ ꓒꓯꓹ ꓞꓲꓽ ꓖ ꓠꓬ ꓐꓲ ꓗꓪ ꓚꓳ ꓛꓲ ꓒꓯꓹ ꓞꓲꓽ ꓖ ꓟ ꓐꓯ ꓥ ꓕꓱ꓿ ꓬꓲ ꓠꓲꓹ ꓟ ꓫꓸ ꓟ ꓬꓲ ꓝꓴꓲ ꓑꓶꓸ ꓓꓴ ꓬꓲ ꓠꓲꓹ ꓟ ꓫꓸ ꓟ ꓛꓲ ꓒꓯꓹ ꓞꓲꓽ ꓖ ꓟ ꓡꓰ ꓟꓽ ꓞꓲ ꓬꓲ ꓪꓴꓸ ꓞꓱꓻ ꓟ ꓠꓲ ꓢꓲꓹ ꓖ ꓥ ꓐꓯ ꓥ꓿ ꓗꓸ ꓠꓯꓸ ꓢꓲ ꓒꓽ ꓬꓰ-ꓢꓴ ꓠꓬ ꓒ-ꓡꓲ-ꓢꓲ-ꓒ ꓔꓯ ꓐꓯ ꓢꓲ ꓥꓪ ꓠꓴ ꓦꓬꓻ ꓡ ꓠꓬ ꓛꓲ ꓒꓯꓹ ꓬꓲ ꓟꓽ ꓞꓲꓽ ꓖꓶ ꓡ꓾ ꓛꓲ ꓒꓯꓹ ꓬꓲ ꓟꓽ ꓫꓵꓹ ꓖꓶ ꓡ꓿ ꓗꓷ ꓧꓶ ꓤ ꓟꓶ ꓤ ꓕꓱ ꓟ ꓔꓯ ꓔꓱꓹ ꓠꓬꓲ ꓥꓪ ꓓꓵꓽ ꓡ ꓬꓲ ꓓꓵꓽ ꓡ ꓕ ꓑꓳꓸ ꓠꓬ ꓟꓬ ꓐꓲ ꓟ ꓟꓽ ꓞꓰꓻ ꓠꓽ ꓡꓰ ꓡꓰ ꓠꓬꓲ ꓕꓲ ꓑ ꓗꓪ ꓛꓲ ꓞꓰꓻ ꓟ ꓬꓲ ꓠꓬ ꓙ ꓣꓳꓽ ꓠꓲꓹ ꓐꓰ ꓥꓪ ꓔꓯ ꓠꓲꓹ ꓠꓵˍ ꓟ ꓪꓴ-ꓢ ꓔꓯ ꓠꓲꓹ ꓠꓵˍ ꓟ ꓙ ꓣꓳꓽ ꓠꓲꓹ ꓙꓳˍ ꓟ ꓘꓳ ꓣꓴˍ ꓟ ꓠꓲꓹ ꓟ ꓬꓲ ꓠꓯꓸꓼ ꓗꓪ ꓙꓳˍ ꓐꓯ ꓢꓲ ꓬꓰ-ꓢꓴ ꓠꓲ ꓖꓳ ꓟ ꓔꓯ ꓐꓯˍ ꓟ ꓫꓴ-ꓠ-ꓟꓲ ꓤ ꓟꓶ ꓤ ꓕꓱ ꓟ ꓠꓬ ꓬꓲ-ꓡꓲ-ꓫꓸ ꓛꓲ ꓒꓯꓹ ꓔꓯ ꓪꓴꓻ ꓜꓱꓽˍ ꓟ ꓠꓬ ꓘꓶꓻ ꓫꓵꓽ ꓫꓵꓽ ꓗꓪ ꓔꓯ ꓐꓬꓱꓼ ꓟꓽ ꓟꓳꓻ ꓡ꓿ ꓖꓳ ꓡꓱ ꓥ ꓕꓯ ꓬꓲ ꓖꓶ ꓑ ꓠꓹ ꓙꓳˍ ꓟ ꓑꓶꓸ ꓓꓴ ꓬꓰ-ꓢꓴ ꓔꓯ ꓧꓪ ꓡ ꓟ ꓡꓰ ꓐꓰ ꓕꓲ ꓣꓳ ꓟ ꓠꓬ ꓬꓲ ꓤ ꓠꓱ ꓫꓵꓽ ꓪꓴ ꓫꓵꓽ ꓪꓴ ꓠꓬ ꓟꓽ ꓫꓱꓸ ꓡꓯꓽ ꓘꓳ꓿ ꓬꓲ ꓟꓲꓽ ꓐꓬꓱꓼ ꓘꓶꓽ ꓔꓯ ꓐꓬꓱꓼ ꓟ ꓠꓬ ꓬꓲ ꓶꓹ ꓥꓳꓽ ꓟ ꓠꓬ ꓕꓱ ꓗꓪ ꓣꓳ ꓡꓳꓸ ꓓꓳ ꓡ ꓓꓴ ꓙꓳˍ꓿ ꓮ ꓕꓯ ꓖꓶ ꓦ ꓫꓵꓽ ꓡꓰ ꓬꓲ ꓔꓯ ꓓꓵꓽ ꓩꓴ ꓗꓷˍ ꓐꓰ ꓬꓲ ꓕꓯ ꓬꓲ-ꓡꓲ-ꓫꓸ ꓡꓰ ꓕꓽ ꓡꓱ꓿ ꓬꓲ ꓠꓬꓲ ꓠꓲꓹ ꓟ ꓘꓶꓸ ꓫꓸ ꓔꓬ ꓡꓳ꓿ ꓮꓸ ꓫꓵ ꓑꓶꓸ ꓓꓴ ꓕꓱ ꓘꓶꓸ ꓠꓲꓹ ꓟ ꓫꓸ ꓔꓬ ꓟ ꓬꓯꓼ ꓧꓳꓽ ꓧꓪꓽˍ ꓟꓲ ꓥꓪ ꓔꓯ ꓮꓸ ꓫꓵ ꓟꓽ ꓐꓯ ꓖꓶ ꓡ ꓢꓰꓽ ꓐꓯˍ ꓡꓳ ꓕꓱ꓿ ꓮ ꓐꓶ ꓤ ꓠꓱ ꓟ ꓡꓰ ꓪꓴ-ꓢ ꓠꓲ ꓖꓶ ꓦ ꓕꓯ ꓕꓲ ꓘꓶꓽ ꓠꓬ ꓐꓯ ꓪꓴꓽ ꓓꓴ꓿ ꓣꓳ ꓕꓲ ꓪꓸ ꓪꓸ ꓓꓵꓽ ꓙꓽˍ ꓕꓯ ꓟꓳ ꓪꓴ-ꓢ ꓠꓲ ꓬꓰ ꓐꓯˍ ꓓꓴ ꓟ ꓔꓯ ꓪꓴ-ꓢ ꓠꓲ ꓖꓶ ꓕꓲ ꓑꓹ ꓔꓯ ꓫꓬꓹ ꓔꓱꓹ ꓡ ꓟ ꓖꓶ ꓙꓳˍ ꓟ ꓖꓶ ꓟꓳꓻ ꓠꓬꓲˍ ꓥꓳ꓿ ꓬꓲ-ꓡꓲ-ꓫꓸ ꓠꓲ ꓤ ꓟꓶ ꓤ ꓕꓱ ꓟ ꓔꓯ ꓮ ꓟꓶ ꓠꓯꓸ ꓦꓬꓼ ꓕꓲ ꓕꓯ ꓠꓬ ꓠꓴ ꓤ ꓠꓱ ꓕꓲ ꓪꓺꓼ ꓓꓴ ꓬꓰˍ ꓥ ꓐꓯˍ ꓟ ꓑꓶꓸ ꓓꓴ ꓠꓲ ꓐꓯ ꓓꓴ ꓠꓯꓸ ꓟꓳ ꓠ ꓠꓬꓲ ꓓꓴ ꓓꓵꓽ ꓙꓽ ꓠꓬꓲ ꓓꓴ ꓕꓳ ꓗꓪ ꓟꓽ ꓐꓯˍ ꓥ ꓠꓲ ꓐꓱ ꓫꓵꓽ꓿ ꓬꓲ-ꓡꓲ-ꓫꓸꓳ꓾ ꓤ ꓟꓶ ꓤ ꓕꓱ ꓟ ꓔꓯ ꓤ ꓠꓱ ꓙꓳ ꓠꓹ ꓟ ꓠꓴ ꓠꓲꓹ ꓢꓲ ꓠꓲ ꓶꓼ ꓥꓳꓽ ꓙꓱꓽ ꓖꓶ ꓟ ꓑꓶꓸ ꓓꓴ ꓮ ꓟꓶ ꓬꓲ ꓤ ꓠꓱ ꓟ ꓫꓵꓻ ꓕꓯ ꓠꓴ ꓮ ꓡꓲ ꓬꓰ ꓐꓯ꓿ ꓠꓴ ꓠꓲ ꓡꓯꓼ ꓜꓴ ꓔꓴ ꓦꓴ ꓫꓵꓽ ꓟꓲꓽ ꓕꓲ ꓟ ꓥꓳ꓿ ꓕꓱ ꓟ ꓔꓯ ꓠꓴ ꓠꓲ ꓠꓲꓹ ꓟ ꓗꓴꓸ ꓖꓶ ꓢꓲ ꓠꓲ ꓮ ꓡꓲ ꓮ ꓡꓲ ꓬꓰ ꓟ ꓠꓴ ꓮ ꓡꓲ ꓬꓰ ꓖꓶ ꓥꓪ ꓓꓽ ꓔꓳꓹˍ ꓥꓳ꓿ ꓗꓸ ꓠꓯꓸ ꓪꓴ-ꓢ ꓓꓽ ꓔꓳꓹˍ ꓟ ꓟꓳꓻˍ꓿ ꓳ ꓡꓱ ꓖꓶ ꓕꓱ ꓡꓱ ꓬꓰ ꓖꓶ ꓟꓽ ꓐꓯ ꓖꓶ ꓐꓷ꓾ ꓖꓳ ꓡꓱ ꓬꓰ ꓖꓶ ꓟꓽ ꓐꓯ ꓖꓶ ꓐꓷ꓿ ꓝꓮꓲ ꓕꓲ ꓟ ꓓꓵꓽ ꓙꓽ ꓓꓴ ꓙꓳˍ ꓟ ꓠꓬ ꓪꓴ-ꓢ ꓡꓰ ꓔꓯ ꓕꓱ ꓡꓱ ꓐꓯ ꓖꓶˍ ꓟ ꓠꓬ ꓧꓶꓸ ꓕꓯ ꓬꓲ-ꓡꓲ-ꓬ ꓦꓬꓼ ꓠꓬꓲ ꓗꓪ ꓥ ꓟꓲ ꓤ ꓟꓶ ꓤ ꓟꓶ ꓛꓵꓽ ꓟ ꓟ ꓤ ꓠꓱ ꓟ ꓫꓵꓻ ꓕꓽ ꓬꓲ ꓔ ꓖꓳ ꓟ ꓗꓪ ꓔꓲ ꓛꓬ ꓢꓲ ꓠꓲ ꓬꓲ-ꓡꓲ-ꓬ ꓠꓲ ꓢ ꓧꓪꓹ ꓪꓽ ꓘꓴ ꓕꓽ ꓢꓲ ꓠꓲ ꓢꓯꓸ ꓬꓲꓼ ꓡ ꓥ꓿ ꓬꓲ ꓗꓳ ꓓꓱꓽ ꓟ ꓡꓰ ꓬꓲ ꓗꓳ ꓓꓱꓽ ꓟ ꓕꓯ ꓢꓲ ꓕꓱ ꓡꓰ ꓔ ꓢꓲ ꓠꓲ ꓒꓵꓽ ꓬꓲ ꓢꓯꓼ ꓟ ꓡꓰ ꓒꓵꓽ ꓒꓵꓽ ꓟꓵ ꓦ ꓖꓶ ꓟ ꓮ ꓟꓶ ꓟ ꓦꓬꓼ ꓠꓬꓲ ꓗꓪ ꓟ ꓠꓬ ꓠꓯ ꓞꓲꓼ ꓡꓰ ꓗꓪ ꓮꓽ ꓘꓶꓸ ꓧꓳꓽ ꓫꓵꓽ ꓢꓯꓼ ꓟ ꓟꓽ ꓦ ꓡ ꓕꓽ ꓒꓵꓽ ꓒꓵꓽ ꓟꓵ ꓗꓷ ꓖꓶ ꓫꓵꓽ ꓟꓽ ꓠꓷꓹ ꓚꓳ ꓠꓲ ꓮ ꓕꓯ ꓬꓲ ꓐꓱꓼ ꓟꓵ ꓔꓯ ꓟ ꓢꓯꓼ ꓟ ꓦ ꓟ ꓕꓱ ꓡꓱ ꓗꓷ ꓡꓳ ꓫꓵꓽ꓿ ꓪꓴꓸ ꓗꓪ ꓚꓳ ꓕꓱ ꓡꓱ ꓧꓪꓸ ꓛꓲ ꓡ ꓕꓽ ꓠꓯ ꓢꓯꓼ ꓟ ꓦ ꓡ ꓕꓽ ꓠꓯ ꓠꓲ ꓧꓪꓸ ꓛꓲ ꓡ꓿ ꓮ ꓡꓲ ꓥ ꓟꓽ ꓢꓲ ꓠꓻ ꓡꓰ ꓬꓲ ꓙꓵꓻ ꓔꓲ ꓗꓷ ꓕꓽ ꓠꓯ ꓠꓲ ꓟꓽ ꓦ ꓕꓽ ꓟꓽ ꓦ ꓠꓽ ꓣꓳ ꓫꓵꓽ ꓥꓳ꓿ ꓫꓵꓻ ꓠꓽ ꓠꓲ ꓫꓵꓻ ꓚꓬꓽ ꓡꓰ ꓪ꓿ ꓮ ꓕꓯ ꓬꓲ-ꓡꓲ-ꓬ ꓔꓯ ꓖꓶ ꓪꓴꓸ ꓡꓰ ꓔꓳꓹ ꓜꓳꓽ ꓗꓷ ꓟ ꓑꓶꓸ ꓓꓴ ꓠꓲ ꓬꓲ-ꓡꓲ-ꓫꓸ ꓓꓵꓽ ꓙꓽ ꓓꓴ ꓟ ꓠꓽ ꓠꓲ ꓕꓱ ꓟ ꓕꓱ ꓡꓱ ꓗꓷ ꓡꓰ ꓠꓬ ꓮ ꓡꓲ ꓓꓴ ꓥ ꓐꓯ ꓢꓲ ꓠꓲ ꓬꓲ ꓕꓲ ꓪꓺꓼ ꓖꓳ ꓟ ꓔꓯ ꓮꓸ ꓫꓵ ꓡꓰ ꓟꓽ ꓠ ꓠꓬꓲ ꓢꓲꓽ ꓖꓳ ꓡꓱ ꓟꓰ ꓕꓱ ꓡꓱ ꓕꓲ ꓘꓶꓽ ꓐꓯ ꓬꓲ꓿ ꓖꓳ ꓕꓯ ꓤ ꓟꓶ ꓤ ꓟ ꓠꓲꓹ ꓔꓯ ꓐꓯ ꓫꓵꓽ ꓞꓳ ꓪꓴꓽ ꓤ ꓕꓲ ꓣꓳ ꓖꓶ ꓡꓯ ꓐꓰ ꓠꓴ ꓔꓯ ꓥꓪ ꓓꓰꓽ ꓠꓬꓲꓸ ꓡ꓿ ꓮ ꓕꓯ ꓠꓴ ꓠꓲ ꓤ ꓠꓱ ꓖꓶ ꓡ ꓡꓰ ꓟꓽ ꓥ ꓠꓲ ꓠꓴ ꓔꓯ ꓥ ꓠꓲ ꓓꓰꓽ ꓥ ꓐꓯ ꓫꓵꓽ꓿ ꓟꓽ ꓓꓰꓽ ꓔ ꓟ ꓶꓼ ꓤ ꓫꓱꓹ ꓤ ꓕꓲ ꓟ ꓥ ꓔꓯ ꓡꓯꓼ ꓡꓯꓼ ꓟ ꓗꓪ ꓕꓲ ꓡꓰ ꓕꓲ ꓟ ꓖꓶ ꓡ ꓟ ꓥ ꓠꓴ ꓔꓯ ꓓꓰꓽ ꓦ ꓥ ꓐꓯ ꓫꓵꓽ꓿ ꓑꓮꓲ ꓡ ꓤ ꓣꓳ ꓔꓯ ꓤ ꓑꓲꓹ ꓡ ꓟ ꓡꓰ ꓐꓰ ꓗꓷ ꓡꓰ ꓫꓵꓽ꓿ ꓫꓸ ꓟꓳ ꓠꓽ ꓠꓲ ꓟꓽ ꓐꓯ ꓟ ꓡꓰ ꓐꓰ ꓗꓷ ꓡꓰ ꓫꓵꓽ꓿ ꓖꓳ ꓡꓱ ꓟꓲ ꓫꓸ ꓟꓳ ꓟꓽ ꓐꓯ ꓟ ꓠꓬ ꓟꓽ ꓥ ꓠꓯ ꓠꓲꓹ ꓟ ꓫꓸ ꓟ ꓗꓪ ꓓꓰꓽ ꓡꓰ ꓟꓽ ꓓꓰꓽ ꓟ ꓠꓴ ꓖꓶ ꓡ ꓕꓯ ꓮ ꓟꓶ ꓠꓴ ꓔꓯ ꓡꓲ ꓬꓰ ꓟ ꓮꓸ ꓫꓵ ꓣꓳ ꓫꓵꓽ ꓥ ꓐꓯ ꓟ ꓬꓲ ꓟꓸ ꓟꓲ ꓟ ꓕꓱ ꓗꓪ ꓣꓳ ꓡꓳꓸ ꓓꓳ ꓡ ꓥ꓿ ꓮꓸ ꓫꓵ ꓑꓶꓸ ꓓꓴ ꓖꓳ ꓕꓯ ꓕꓽ ꓥꓳ ꓡꓳꓸ ꓝꓲ ꓡꓯ ꓐꓰ ꓠꓴ ꓔꓯ ꓥꓪ ꓐꓯ ꓖꓶ ꓗꓷ ꓟꓽ ꓥ ꓡ ꓐꓯ ꓡꓳ꓿ ꓥꓪ ꓠꓬ ꓤ ꓠꓱ ꓟꓽ ꓙꓳ ꓫꓵꓽ ꓥ ꓠꓲ ꓪ ꓟꓽ ꓓ ꓟ ꓔꓯ ꓠꓴ ꓪ ꓡ ꓥꓳ ꓮꓽ ꓔꓳ ꓬꓲ ꓖꓳ ꓗꓪ ꓕꓽ ꓥꓳ ꓡꓳꓸ ꓠꓬꓹ ꓐꓯ ꓕꓯ ꓕꓱ ꓮ ꓟꓶ ꓠꓽ ꓠꓲ ꓤ ꓠꓱ ꓙꓳ ꓡꓰ ꓙꓳ ꓡ ꓡꓰ ꓟꓽ ꓥ ꓠꓲ ꓔꓯ ꓡꓲ ꓕꓯ ꓧꓶꓸ ꓕꓯ ꓟꓽ ꓙꓳ ꓟ ꓡꓰ ꓐꓰ ꓗꓷ ꓡꓰ ꓡꓰ ꓮꓽ ꓔꓳ ꓔꓳ ꓬꓲ ꓖꓳ ꓗꓪ ꓥꓳ ꓡꓳꓸ ꓔ ꓟ ꓡꓰ ꓐꓰ ꓗꓷ ꓡꓰ ꓡꓯ ꓕꓱ ꓐꓯ ꓓꓴ ꓟ ꓤ ꓟꓶ ꓤ ꓬꓲ ꓓꓵꓽ ꓙ ꓚꓱꓹ ꓟ ꓠꓬ ꓙ ꓖꓴ ꓖꓴ ꓶꓻ ꓟ ꓗꓪ ꓡ ꓕꓯ ꓮꓸ ꓫꓵ ꓕꓲ ꓘꓶꓽ ꓕꓱ ꓓꓴ ꓥ ꓢꓲ ꓬꓲ-ꓡꓲ-ꓫꓸ ꓔꓯ ꓐꓰ ꓬꓲ ꓠꓬ ꓙꓽ ꓖꓶ ꓢꓲ ꓠꓬ ꓡ ꓐꓷˍ ꓥꓳ꓿ ꓮ ꓠꓬꓲ ꓘꓶꓽ ꓠꓬ ꓟꓽ ꓕꓱ ꓦꓲ ꓐꓶꓽ ꓕꓲ ꓗꓪ ꓠꓬꓲ ꓘꓶꓽ ꓕꓱ ꓡꓯꓸ ꓓꓰꓽ ꓐꓯ ꓪ꓿ ꓮ ꓕꓯ ꓬꓲ-ꓡꓲ-ꓫꓸ ꓖꓶ ꓮ ꓡꓲ ꓗꓷ ꓡꓰ ꓪ ꓮ ꓡꓲ ꓗꓷ ꓡꓰ ꓐꓯ ꓕꓯ ꓮꓸ ꓫꓵ ꓟꓽ ꓐꓯ ꓖꓶ ꓡ ꓐꓷ꓿ ꓮ ꓡꓲ ꓠꓲ ꓬꓲ-ꓡꓲ-ꓫꓸ ꓠꓬ ꓔ ꓛꓲ ꓞꓯꓼ ꓚ ꓟꓶ ꓡꓰꓳ꓿ ꓢꓴ ꓮꓽ ꓘꓶꓸ ꓕꓱ ꓟꓽ ꓛꓵ ꓕꓲ ꓫꓵꓽ ꓟ ꓥ ꓐꓷˍ꓿ ꓮ ꓕꓯ ꓬꓲ ꓐꓯ ꓖꓶ ꓗꓷ ꓟ ꓠꓽ ꓠꓲ ꓖꓶ ꓦ ꓫꓵ ꓔꓯ ꓐꓯ ꓢꓲ ꓠꓲ ꓠꓴ ꓠꓬ ꓙꓽ ꓧꓶꓹ ꓧꓶꓹ ꓢꓲ ꓥꓪ ꓙꓽ ꓥꓳꓽ ꓔꓯꓹ ꓔ ꓢꓲ ꓠꓬꓲ ꓮꓸ ꓟꓲ ꓔꓷꓹ ꓙꓰˍ꓿ ꓮꓽ ꓟ ꓔꓯ ꓔꓳꓹ ꓜꓳꓽˍ ꓟꓲ ꓒꓵꓽ ꓗ ꓬꓰ ꓠꓬꓲ ꓕꓽ ꓪꓽ ꓐꓷ ꓡꓰ ꓝꓲ꓿ ꓢꓴ ꓒꓵꓽ ꓗ ꓬꓰ ꓡ ꓟꓲ ꓕꓽ ꓒꓳꓹ ꓖꓶ ꓚ ꓕꓲ ꓙꓱ ꓡꓱ ꓔꓷꓹ ꓬꓰ ꓐꓯ ꓫꓵ ꓗꓪ ꓮꓸ ꓟꓴꓽ ꓜꓶꓽ ꓬꓰ ꓗꓷ ꓟꓽ ꓐꓯ ꓖꓰ ꓐꓯ ꓕꓽ ꓡ ꓔꓷꓹ ꓗꓷ ꓔꓷꓹ ꓛꓲ ꓓꓻ ꓛꓲ꓿ ꓠꓴ ꓠꓬ ꓔꓱꓹ ꓔꓱꓹꓼ ꓐꓰ ꓞꓳ ꓐꓳ ꓟ ꓦꓲ ꓗꓪ ꓔꓷꓹ ꓙꓰ ꓢꓲ ꓖꓳ ꓗꓪ ꓛꓲ ꓬꓰ ꓠꓬ ꓤ ꓠꓱ ꓤ ꓒꓬꓱꓼ ꓟꓬ ꓗꓪ ꓬꓲ ꓒꓬꓱꓼ ꓟꓬ ꓗꓪ ꓥꓪ ꓙꓽ ꓥꓳꓽ ꓕꓱ ꓟ ꓚꓰꓹ ꓖꓶ ꓐꓯ ꓢꓲ ꓖꓶ ꓦ ꓫꓵ ꓔꓯ ꓝꓲ ꓩꓴ ꓗꓷˍ ꓡꓳ꓿ ꓙꓽ ꓥꓳꓽ ꓕꓱ ꓟ ꓮꓸ ꓫꓵ ꓪꓽ ꓠꓬꓲ ꓟ ꓙꓳˍ ꓙꓳˍ ꓟꓽ ꓙꓳˍ꓿ ꓘꓴ ꓜꓲ ꓞꓳ ꓗꓳ ꓡꓳ ꓗꓪ ꓙꓽ ꓥꓳꓽ ꓟꓸ ꓟꓲ ꓕꓽ ꓟꓸ ꓪꓴꓸ ꓔꓴ ꓖꓰ ꓥ꓿ ꓮꓸ ꓠꓱ ꓕꓯ ꓙꓽ ꓥꓳꓽ ꓞꓳ ꓠꓹ ꓔꓯ ꓖꓶ ꓙꓽ ꓥꓳꓽ ꓖꓶ ꓚꓰꓹ ꓖꓶˍ ꓐꓯ ꓡꓯꓼ ꓐꓯˍ꓿ ꓒꓳ-ꓡꓳ ꓦꓬꓼ ꓠꓬꓲ ꓗꓪ ꓠꓬ ꓒꓳ-ꓡꓳ ꓠꓲ ꓑ ꓙꓬ ꓒꓯꓹ ꓪꓴ ꓕꓱ ꓟꓽ ꓥ꓿ ꓒꓲ-ꓕꓱ ꓪꓴ ꓠꓲ ꓜꓱꓽ ꓠ ꓑ ꓙꓬ ꓒꓯꓹ ꓪꓴ ꓕꓱ ꓕꓲ ꓚꓰꓹ ꓖꓶˍ ꓥ ꓐꓯˍ ꓡꓯꓼ ꓟꓽ ꓥ꓿ ꓪꓴꓸ ꓡꓰ ꓝꓲ ꓩꓴ ꓗꓷˍ ꓡꓳ꓿ ꓖꓳ ꓡꓱ ꓥ ꓟꓲ ꓞꓳ ꓐꓳ ꓟ ꓡꓰ ꓬꓲ-ꓡꓲ-ꓫꓸ ꓔꓯ ꓥꓪ ꓠꓬ ꓢꓯꓸ ꓔꓬ ꓟ ꓬꓯꓼ ꓧꓳꓽ ꓧꓪꓽˍ ꓐꓰ ꓠꓴ ꓔꓯ ꓖꓴ ꓢꓲ ꓕꓲ ꓘꓶꓽ ꓐꓯ ꓖꓶˍ ꓠꓬꓲ ꓠꓴ ꓟꓽ ꓛꓳ ꓙꓰ ꓠꓬ ꓥꓪ ꓟꓽ ꓬꓲꓼ ꓙꓰ ꓐꓯˍ ꓙꓳ꓿ ꓬꓲ-ꓡꓲ-ꓫꓸˍ ꓟꓲ ꓬꓲ ꓔꓯ ꓛꓳ ꓙꓰˍ ꓡꓳ꓿ ꓖꓶ ꓦ ꓫꓵ ꓠꓬ ꓬꓲ ꓧꓶꓸ ꓕꓯ ꓦꓲ ꓗꓪ ꓛꓲ ꓬꓰ ꓢꓲ ꓤ ꓠꓱ ꓤ ꓒꓬꓱꓽ ꓟꓬ ꓗꓪ ꓙꓽ ꓥꓳꓽ ꓖꓳ ꓟ ꓚꓰꓹ ꓖꓶˍ ꓟꓲ ꓟꓽ ꓢꓯꓸ ꓡ ꓠꓬꓲ ꓔꓷꓹ ꓬꓲꓼ ꓡ ꓢꓲ ꓬꓲ-ꓡꓲ-ꓫꓸ ꓔꓯ ꓐꓯ ꓖꓶˍ ꓡꓳ꓿ ꓠꓴ ꓐꓯ ꓪ ꓡꓰ ꓙꓽ ꓥꓳꓽ ꓟ ꓠꓽ ꓚꓰꓹ ꓖꓶ ꓪꓴ ꓫꓵꓽ ꓟꓽ ꓢꓯꓸ ꓬꓲꓼ ꓡ꓿ ꓕꓲ ꓐꓯ ꓦꓲ ꓗꓪ ꓬꓲ-ꓡꓲ-ꓫꓸ ꓛꓲ ꓠꓬ ꓬꓲ ꓬꓲꓼ ꓔ ꓗꓳꓹ ꓗꓪ ꓚꓳ ꓔ ꓟ ꓤ ꓠꓱ ꓤ ꓫꓵꓻ ꓟꓳ ꓔꓯ ꓟꓳˍ ꓡꓳ꓿ ꓖꓳ ꓕꓯ ꓬꓲ-ꓡꓲ-ꓫꓸ ꓬꓲ ꓕꓲ ꓣꓳˍ ꓡꓰ ꓓꓵꓽ ꓡꓰ ꓢꓲ ꓗꓹ ꓘꓶꓽ ꓚꓵꓸ ꓗꓷ ꓠꓬ ꓕꓱ ꓟ ꓣꓳ ꓕꓱ ꓗꓪ ꓟꓸ ꓟꓲ ꓞꓳ ꓟ ꓟ ꓠꓬꓲꓽ ꓟ ꓕꓲ ꓟ ꓟ ꓥꓳ꓿ ꓟꓶꓽ ꓛꓵꓽ ꓟ ꓔꓯ ꓧꓪꓽ ꓞꓶ ꓖꓶˍ ꓕꓯ ꓥ ꓟꓲ ꓗꓹ ꓘꓶꓽ ꓚꓵꓸ ꓢꓲ ꓠꓲ ꓟꓲꓽ ꓬꓰˍ ꓥ꓿ ꓕꓱ ꓗꓪ ꓥ ꓟꓲ ꓗꓹ ꓘꓶꓽ ꓚꓵꓸ ꓗꓷˍ ꓥ꓿ ꓐꓯˍ ꓟ ꓕꓱ ꓗꓪ ꓣꓳ ꓕꓱ ꓡꓱ ꓡꓳꓸ ꓓꓳ ꓡ ꓕꓯ ꓪꓴ-ꓢ ꓟꓲꓽ ꓬꓰ ꓓꓴ ꓟ ꓢꓴ ꓤꓲ ꓓꓴ ꓖꓶ ꓕꓽ ꓗꓷ ꓡꓰ ꓝꓲ꓿ ꓮ ꓠꓯ ꓮ ꓠꓯ ꓮ ꓡꓲ ꓥ ꓮ ꓡꓲ ꓥ ꓟꓽ ꓛꓵ ꓦꓯꓸ ꓑꓸ ꓟꓲꓽ ꓟ ꓬꓰ ꓓꓳ ꓕꓽ ꓢꓲ ꓠꓴ ꓠꓬꓲ ꓠꓹ ꓓꓰ ꓥꓳ꓿ ꓠꓴ ꓠꓯ ꓞꓲꓼ ꓦꓲ ꓗꓪ ꓖꓰ ꓥ ꓟꓲ ꓠꓴ ꓗꓳ ꓓꓱ ꓘꓶꓽ ꓠ ꓗꓷ ꓡꓰ ꓟꓲ ꓠꓴ ꓦꓲ ꓢꓲ ꓟ ꓠꓴ ꓦꓲ ꓢꓲ ꓒ ꓖꓪ ꓞꓳ ꓠꓹ ꓟ ꓔ ꓔꓲ ꓟꓽ ꓖꓼ ꓬꓲ ꓝꓲ ꓟ ꓠꓬꓲꓽ ꓐꓶꓽ ꓠꓬꓲꓽ ꓕꓱ ꓗꓷ ꓬꓲ ꓪꓴꓽ ꓟ ꓙꓲ ꓟꓲ ꓓꓳ ꓡ ꓔ ꓠꓴ ꓡꓰ ꓫꓵꓸ ꓢꓲ ꓫꓵꓽ ꓡ ꓗꓴꓷ꓿ ꓮ ꓡꓲ ꓥ ꓟꓲ ꓪꓴ-ꓢ ꓬꓲ ꓟꓲꓽ ꓬꓰ ꓟ ꓠꓯ ꓞꓲꓼ ꓢꓲ ꓒ ꓐꓴ ꓬꓲ ꓪꓽ ꓟꓲꓽ ꓬꓰ ꓟ ꓠꓬ ꓬꓲ ꓪꓽ ꓢꓷꓸ ꓟ ꓑꓶꓸ ꓓꓴ ꓠꓲ ꓥꓪ ꓠꓴꓽ ꓬꓰ ꓠ ꓔ ꓟ ꓥꓪ ꓠꓴꓽ ꓬꓰ ꓠꓲ ꓐꓯ ꓓꓴ ꓟ ꓗꓪ ꓕꓲ ꓪꓺꓼ ꓪ ꓪꓴ-ꓢ ꓟꓲꓽ ꓬꓰ ꓢꓴ ꓥ ꓟꓲ ꓮꓽ ꓙꓵ ꓢꓴ ꓔꓯ ꓒꓶꓻ ꓟꓸ ꓟꓽ ꓛꓵ ꓐꓯ ꓓꓴ ꓟ ꓗꓪ ꓥ꓿ ꓬꓲ ꓟꓸ ꓟꓲꓽ ꓖꓶ ꓕꓱ ꓗꓪ ꓣꓳ ꓓꓵꓽ ꓙ ꓠꓬꓲ ꓓꓴ ꓙꓳˍ ꓥ ꓐꓱ ꓫꓬ ꓠꓯ꓿ ꓪꓴꓸ ꓡꓰ ꓖꓶ ꓤ ꓟꓶ ꓤ ꓕꓲ ꓣꓳ ꓡꓰ ꓧꓳꓽ ꓢꓲ ꓗꓹ ꓘꓶꓽ ꓝꓲꓸ ꓢꓲ ꓢꓴ ꓗꓸ ꓠꓯꓸ ꓢꓲ ꓗꓪ ꓕꓽ ꓖꓰ ꓥ꓿ ꓕꓱ ꓟ ꓖꓶ ꓠꓲ ꓛꓲ ꓕꓲ ꓓꓴ ꓒꓬꓱꓼ ꓡ ꓗꓴꓷꓼ ꓦ ꓕꓲ ꓘꓳꓼ ꓙꓳ ꓠꓬ ꓫꓵꓽ ꓕꓲ ꓟ ꓟꓳꓻ ꓡ ꓡꓰ ꓟꓽ ꓢꓷ꓿ ꓛꓳ ꓒꓯꓹ ꓪꓴꓽ ꓕꓱ ꓡꓱ ꓫꓵꓽ ꓫꓵꓽ ꓪꓴꓸ ꓓꓳꓸ ꓓꓴ ꓔꓯ ꓬꓰ ꓟꓴ ꓗꓴꓸ꓿ ꓖꓳ ꓡꓱ ꓟꓲ ꓕꓱ ꓟ ꓠꓬ ꓤ ꓠꓱ ꓤ ꓕꓱ ꓟ ꓔꓯ ꓫꓵꓻ ꓟ ꓑꓶꓸ ꓓꓴ ꓠꓲ ꓗꓹ ꓘꓶꓽ ꓝꓲꓸ ꓢꓲ ꓠꓲ ꓪꓴ-ꓢ ꓠꓲ ꓬꓰ ꓔ ꓟ ꓓꓵꓽ ꓙ ꓟꓶ ꓓꓴ ꓠꓬ ꓦ ꓝꓮꓲ ꓬꓲ ꓔꓱꓹ ꓬꓲ ꓟꓳꓻ ꓡ ꓥꓳ꓿ ꓒꓬꓱꓼ ꓡ ꓐꓯ ꓕꓱ ꓡꓱ ꓥꓳ꓾ ꓟꓽ ꓒꓬꓱꓼ ꓡ ꓐꓯ ꓕꓱ ꓡꓱ ꓥꓳ꓿ ꓖꓳ ꓕꓯ ꓬꓲ-ꓡꓲ-ꓫꓬ ꓬꓲ ꓕꓲ ꓣꓳ ꓡꓰ ꓓꓵꓽ ꓡꓰ ꓢꓲ ꓗꓸ ꓘꓶꓽ ꓚꓲꓸ ꓗꓷ ꓠꓬ ꓬꓯꓼ ꓧꓳꓽ ꓧꓪꓽ ꓔꓯ ꓪꓽ ꓘꓴˍ ꓡꓳ꓿ ꓪꓽ ꓘꓴˍ ꓡꓳ ꓐꓯˍ ꓟ ꓕꓱ ꓗꓪ ꓕꓲ ꓟ ꓟꓳˍ ꓥ꓿ ꓬꓲ-ꓡꓲ-ꓫꓬ ꓪꓽ ꓘꓴˍ ꓟ ꓢ ꓡꓲ ꓖ ꓙꓳˍ ꓮ ꓟꓶ ꓡꓯꓼ ꓫꓵ ꓟꓳꓻ ꓡ ꓥꓳ ꓥ꓿ ꓖꓳ ꓗꓸ ꓠꓯꓸ ꓬꓲ-ꓡꓲ-ꓫꓬ ꓬꓲ ꓟꓷꓽ ꓠꓷꓹ ꓠꓬ ꓤ ꓠꓱ ꓤ ꓟꓷꓽ ꓠꓷꓹ ꓗꓪ ꓬꓲ ꓟꓬ ꓢꓶꓽˍ ꓟꓲ ꓤ ꓠꓱ ꓤ ꓟꓬ ꓢꓶꓽ ꓔꓱꓹ ꓔꓱꓹ ꓗꓪ ꓥ꓿ ꓬꓲ ꓡꓯꓼ ꓒꓯꓹ ꓟꓲ ꓤ ꓠꓱ ꓤ ꓡꓯꓼ ꓒꓯꓹ ꓗꓪ ꓟꓳꓼ ꓔ ꓠꓬ ꓤ ꓠꓱ ꓤ ꓗꓳ ꓓꓱ ꓡꓱ ꓡꓺꓳ ꓐꓯꓳ ꓫꓵꓽ꓿ ꓡꓯꓼ ꓒꓯꓹ ꓟ ꓔꓯ ꓡꓯꓼ ꓒꓯꓹ ꓚꓰ꓾ ꓪꓴꓸ ꓓꓵ ꓟ ꓠꓬꓲ ꓪꓴꓸ ꓓꓵ ꓔꓯ ꓕꓱ ꓡꓱ ꓚꓰ꓾ ꓠ ꓘꓴ ꓠꓬ ꓠ ꓘꓴ ꓜꓲꓽ ꓡꓯꓽ ꓘꓳ ꓥ꓿ ꓢꓯꓼ ꓟꓵ ꓧꓳꓽ ꓖꓶ ꓟ ꓡꓰ ꓐꓰ ꓬꓲ ꓟꓸ ꓟꓲ ꓓꓳꓻ ꓗꓹ ꓬꓲ ꓐꓶꓹ ꓖꓶ ꓟꓽ ꓒꓶꓻ ꓟꓸ ꓡ꓿ ꓬꓲ-ꓡꓲ-ꓬ ꓬꓰˍ ꓟ ꓡꓰ ꓐꓰ ꓬꓲ-ꓡꓲ-ꓫꓸ ꓖꓶ ꓕꓱ ꓗꓪ ꓕꓲ ꓟ ꓪꓴꓸ ꓟ ꓔꓯ ꓬꓲ ꓐꓱ ꓔꓯ ꓢꓳ ꓓꓴ ꓕꓲ ꓟ ꓡꓰ ꓐꓰ ꓗꓷ ꓡꓰ ꓟ ꓔꓯ ꓫꓱꓸ꓿ ꓪꓴꓸ ꓟ ꓔꓯ ꓔꓯ ꓢꓳ ꓔ ꓥ ꓖꓶ ꓟꓽ ꓐꓯˍ ꓡꓳ ꓡꓳ ꓐꓯˍ ꓟ ꓥ꓿ ꓣꓳ ꓡꓳꓸ ꓓꓳ ꓡ ꓟ ꓘꓴꓽ ꓗꓪ ꓕꓱ ꓡꓱ ꓢꓳ ꓟꓶˍ ꓐꓯꓳ ꓫꓵꓽ꓿ ꓢꓴ ꓥ ꓟꓲ ꓣꓳ ꓬꓰˍ ꓟ ꓔꓯ ꓔꓱꓹ ꓠꓬꓲ ꓢꓲ ꓢꓳ ꓟꓶˍ ꓟ ꓙꓳˍ ꓙꓲˍ ꓟ ꓔꓯ ꓢꓳ ꓓꓴ ꓒꓬꓱꓼ ꓡ ꓠꓹ ꓟ ꓧꓪꓸ ꓛꓲ ꓔ ꓕꓲ-ꓟꓳ-ꓕꓲ-ꓪꓴ ꓕꓳ ꓗꓪ ꓐꓯˍ ꓐ ꓡꓰ ꓠꓴ ꓠꓬ ꓬꓲꓼ ꓤ ꓠꓬꓲ ꓤ ꓐꓴ ꓐꓱ ꓙꓲˍ ꓟ ꓔꓯ ꓐꓲ ꓒꓬꓱꓼ ꓡ ꓠꓹ ꓟ ꓮꓸ ꓫꓵ ꓗꓪ ꓥ ꓟꓲ ꓖꓳ ꓡꓱ ꓧꓪꓸ ꓛꓲ ꓔ ꓐꓰ ꓕꓱ ꓡꓱ ꓐꓯˍ꓿ ꓤ ꓠꓱ ꓗꓳ ꓓꓱ ꓡꓱ ꓡꓺꓳ ꓐꓯˍ꓿ ꓬꓲ-ꓡꓲ-ꓫꓬ ꓠꓬ ꓔꓴ ꓢꓲ ꓖꓳ ꓕꓲ ꓗꓳꓹ ꓗꓪ ꓮꓽ ꓔꓲꓸ ꓫꓱꓽ ꓚꓳ ꓗꓷ ꓢꓲ ꓠꓬꓲ ꓝꓮꓲ ꓕꓲ ꓧꓪꓹ ꓧꓶꓸ ꓕꓯ ꓟ ꓡꓰ ꓐꓰ ꓬꓰ ꓗꓷ ꓠꓬ ꓤ ꓠꓱ ꓤ ꓠꓽ ꓮ ꓚꓬꓴ ꓮ ꓚꓬꓴ ꓐꓰ ꓫꓵꓽ ꓧꓪꓹ ꓦꓯꓸ ꓘꓰꓽ ꓐꓯ ꓡꓳ ꓫꓵꓽ꓿ ꓮ ꓚꓬꓴ ꓟ ꓕꓱ ꓟ ꓫꓵꓽ ꓧꓪꓹ ꓐꓯˍ ꓥ꓿ ꓢ ꓧꓪꓹ ꓖꓶ ꓟꓽ ꓥ꓾ ꓛꓳꓼ ꓧꓪꓹ ꓖꓶ ꓟꓽ ꓥ꓾ ꓫꓵꓽ ꓧꓪꓹ ꓐꓯˍ ꓥ꓿ ꓫꓵꓽ ꓧꓪꓹ ꓟ ꓠꓹ ꓟ ꓮꓽ ꓙꓵ ꓕꓱ ꓡꓱ ꓮ ꓚꓬꓴ ꓟ ꓗꓸ ꓠꓯꓸ ꓠꓬ ꓠꓲ ꓣꓳ ꓟꓶ ꓔ ꓙꓰ ꓮ ꓠꓬꓲ ꓧꓪꓹ ꓔꓲꓹ ꓝꓲˍ ꓫꓵꓽ ꓧꓪꓹ꓿ ꓳ ꓟ ꓑꓶꓸ ꓓꓴ ꓠꓲ ꓬꓲ ꓠꓯꓸꓼ ꓗꓪ ꓙꓳˍ ꓟ ꓬꓲ ꓧꓶ ꓕꓱ ꓟ ꓕꓲ ꓟ ꓗꓸ ꓠꓯꓸ ꓕꓲ ꓟ ꓟꓵ ꓓꓳ ꓩꓴ ꓗꓷ ꓠꓹ ꓟ ꓐꓱ ꓬꓰ ꓥ ꓟꓽ ꓢꓷ ꓪꓴ-ꓢ ꓠꓲ ꓟꓽ ꓐꓯ ꓕꓳ ꓗꓪ ꓮꓸ ꓫꓵ ꓑꓶꓸ ꓓꓴ ꓫꓵꓽ ꓧꓪ꓿ ꓠ ꓠꓬꓲ ꓥꓳ ꓐꓯ ꓠꓬ ꓣꓳ ꓠꓯꓸꓼ ꓗꓪ ꓙꓳˍ ꓓꓴ ꓟ ꓕꓱ ꓟ ꓠꓬ ꓦꓯꓸ ꓘꓰꓽ ꓐꓯ ꓕꓽ ꓟꓶ ꓟꓷꓽ ꓠꓷꓹ ꓕ ꓓꓴ ꓕꓱ ꓟ ꓠꓬ ꓞꓳ ꓠꓹ ꓕꓱ ꓟ ꓔꓯ ꓕ ꓔ ꓠꓬ ꓟꓽ ꓢꓷꓸ ꓡ ꓡꓰ ꓟꓽ ꓢꓷꓸ ꓟꓽ ꓕꓱ꓿ ꓖꓳ ꓡꓱ ꓥ ꓟꓲ ꓫꓵꓽ ꓧꓪ ꓕꓱ ꓟ ꓬꓰ ꓩꓴ ꓕꓯ ꓠꓬ ꓠꓲ ꓧꓪꓸ ꓛꓲ ꓡꓳ ꓐꓯꓳ ꓫꓵꓽ꓿ ꓬꓲ ꓟꓬ ꓢꓶꓽ ꓒꓴ ꓡꓳ꓿ ꓖꓳ ꓕꓯ ꓬꓲ-ꓡꓲ-ꓫꓸ ꓡꓰ ꓖꓶ ꓫꓵ ꓔꓯ ꓤ ꓠꓱ ꓤ ꓠꓬ ꓬꓲ ꓟꓹ ꓟ ꓫꓴ-ꓠ-ꓟꓲ ꓟ ꓔꓯ ꓘꓴꓻ ꓬꓲ ꓝꓲ ꓢꓲ ꓬꓲ ꓛꓲ ꓡ ꓠꓬ ꓬꓲ ꓔꓯ ꓬꓲ ꓤ ꓠꓱ ꓡꓯꓼ ꓙꓱ ꓖꓶˍ ꓡꓳ꓿ ꓬꓲ ꓟꓹ ꓟ ꓠꓽ ꓬꓲ-ꓡꓲ-ꓫꓸ ꓟꓲꓽ ꓙꓬ ꓗꓪ ꓟꓳꓼ ꓡꓰ ꓢꓲ ꓔꓴ ꓡ ꓠꓬ ꓬꓲ ꓤ ꓠꓱ ꓔꓯ ꓔꓯꓹ ꓔ ꓢꓲ ꓓꓳ ꓙꓰˍ ꓡꓳ ꓕꓲ ꓐꓯ꓿ ꓣꓳ ꓟꓸ ꓟꓲ ꓕꓱ ꓗꓪ ꓕꓲ ꓕꓱ ꓡꓲ ꓕꓱ ꓕꓱ ꓟ ꓠꓯꓸꓼ ꓗꓪ ꓮꓽ ꓘꓶꓸ ꓗꓹ ꓛꓲ ꓓꓴ ꓙꓳˍ꓿ ꓖꓳ ꓡꓱ ꓠꓬꓲ ꓣꓳ ꓕꓱ ꓟ ꓔꓯ ꓔꓱꓹ ꓠꓬꓲ ꓕꓯ ꓬꓲꓼ ꓤ ꓠꓬꓲ ꓤ ꓐꓴ ꓟꓸ ꓟꓲ ꓕꓲ ꓚꓱꓹ ꓟ ꓠꓯꓸꓼ ꓗꓪ ꓐꓰ ꓣꓳ ꓶꓻ ꓔꓳꓹ ꓜꓳꓽ ꓠꓬꓲ ꓫꓵꓽ ꓬꓲ ꓪꓽ ꓔꓯ ꓔꓳꓹ ꓜꓳꓽˍ ꓕꓯ ꓪꓴ-ꓢ ꓠꓲ ꓮ ꓡꓲ ꓬꓰ ꓝꓲˍ ꓐꓯ ꓓꓴ ꓕꓱ ꓟ ꓔꓯ ꓓꓵꓽ ꓙ ꓛꓲ ꓡ ꓥ ꓐꓯ ꓫꓵ꓿ ꓮ ꓘꓰ ꓜꓲ ꓓꓴ ꓠꓹ ꓟ ꓐꓰ ꓜ ꓜꓽ ꓪꓽ ꓘꓴ ꓟ ꓪꓽ ꓘꓴ ꓩꓴ ꓡ ꓓꓴ ꓥꓳ ꓥ꓿ ꓪꓽ ꓘꓴ ꓡꓯ꓿ ꓐꓹ ꓐ ꓪꓴ-ꓢ ꓠꓴ ꓔꓯ ꓫꓸ ꓟꓳ꓿ ꓥꓪ ꓠꓴ ꓠꓬ ꓠꓴ ꓤ ꓠꓱ ꓥꓳ꓿ ꓮꓽ ꓠꓱ ꓕꓯ ꓟ ꓠꓬ ꓠꓴ ꓑ ꓫꓬꓼ ꓐꓴ ꓕꓲ ꓙꓶꓻ ꓗꓪ ꓡꓰ ꓬꓲ ꓪꓽ ꓠꓬ ꓔꓬ ꓪ ꓥ꓿ ꓥꓪ ꓠꓴ ꓠꓬ ꓬꓰ-ꓢꓴ ꓙꓲ-ꓢꓴ ꓠꓯꓸꓼ ꓗꓪ ꓐꓰ ꓫꓬꓹ ꓦꓵ ꓟ ꓟꓶ ꓢꓲ ꓮ-ꓐ-ꓡ-ꓦ ꓐꓰ ꓕꓲ ꓪꓺꓼ ꓡꓯꓼ ꓪ ꓟꓶ ꓢꓴ ꓕꓲ ꓔꓱꓹ ꓗꓪ ꓙꓲ-ꓢꓴ ꓗꓪ ꓐꓰ ꓝꓸ ꓟꓶ ꓡꓰˍ ꓟ ꓙ ꓟꓳ ꓘꓶꓽ ꓟꓶ ꓢꓴ ꓥꓳ꓿ ꓫꓸ ꓟꓳ꓿ ꓬꓲ ꓪꓽ ꓔꓯ ꓖꓶ ꓔ ꓟ ꓢꓲ ꓟꓽ ꓞꓲ ꓪꓴꓽˍ ꓟ ꓙ ꓟꓳ ꓘꓶꓽˍ ꓟꓲ ꓙꓳ ꓡꓰꓳ꓾ ꓘꓶꓽ ꓫꓵꓽˍ ꓟꓲ ꓙꓳ ꓡꓰꓳ꓾ ꓶꓼ ꓤ ꓫꓱꓹ ꓤ ꓟꓲ ꓪ ꓜꓲ ꓟꓶ ꓡꓰꓳ꓿ ꓫꓸ ꓟꓳ꓿ ꓠꓴ ꓠꓬ ꓬꓲ ꓪꓽ ꓐꓱ ꓶ ꓬꓰ ꓗꓷ ꓟ ꓡꓰ ꓐꓰ ꓠꓬꓲꓸ ꓠꓬꓲ ꓥꓪ ꓠꓴꓽ ꓐꓱ ꓶ ꓥ ꓟꓲ ꓠꓴ ꓟꓲ ꓓꓳꓽ ꓓꓳ ꓡ ꓠꓹ ꓟ ꓕꓲ ꓖ ꓡꓰ ꓕꓲ ꓖ ꓗꓪ ꓙꓵꓻ ꓠꓲꓹ ꓪꓴꓽ ꓡ ꓝꓲ꓿ ꓐꓹ ꓐ ꓠꓴ ꓟꓲ ꓓꓳꓽ ꓓꓳ ꓡ ꓝꓲ꓿ ꓠꓴ ꓤ ꓠꓱ ꓗꓪ ꓐꓰ ꓟꓽ ꓓꓳ ꓡ ꓠꓬ ꓠꓱꓸ ꓐꓯꓼ ꓮ ꓡꓲ ꓟ ꓗꓪ ꓐꓰ ꓟꓲ ꓟꓽ ꓓꓳ ꓡ꓿ ꓬꓲ-ꓡꓲ-ꓫꓸ ꓦꓬꓼ ꓠꓬꓲ ꓗꓪ ꓬꓲ-ꓡꓲ-ꓫꓸ ꓗꓪ ꓐꓰ ꓠꓴ ꓟꓲ ꓓꓳꓽ ꓓꓳ ꓡ꓿ ꓠꓬꓲꓸ ꓠꓬꓲ ꓠꓬ ꓠꓴ ꓤ ꓠꓱ ꓗꓪ ꓐꓰ ꓟꓽ ꓥ ꓠꓬ ꓕꓲ ꓟꓲ ꓠꓯ ꓡꓱꓸꓼ ꓗꓪ ꓠꓴ ꓟꓲ ꓓꓳꓽ ꓓꓳ ꓡ ꓠꓹ ꓟ ꓐꓱ ꓶ ꓠꓴ ꓡꓰ ꓝꓲ ꓔ ꓟ ꓐꓰ ꓝꓲ ꓔ ꓟ ꓐꓰ ꓟꓲꓽ ꓐꓬꓱꓼ ꓘꓶꓽ ꓑꓵꓸ ꓔ ꓟ ꓮꓽ ꓟ ꓡꓰ ꓟꓽ ꓙꓳ꓿ ꓪꓴꓸ ꓡꓰ ꓠꓬꓲ ꓠꓴ ꓤ ꓠꓱ ꓗꓪ ꓐꓰ ꓬꓰ ꓡꓯ ꓐꓹ ꓐꓽꓳ꓿ ꓪ ꓜꓲ ꓠꓴ ꓟꓲ ꓓꓳꓽ ꓓꓳ ꓡ ꓝꓲ ꓡꓯ꓿ ꓥꓪ ꓠꓴꓽ ꓗꓪ ꓐꓰ ꓥ ꓐꓷˍ ꓥꓳ ꓐꓰ ꓥꓪ ꓠꓴꓽ ꓕꓱ ꓡꓱ ꓦ ꓡꓱ ꓐꓳˍ ꓡꓳ꓿ ꓮꓸ ꓫꓵ ꓑꓶꓸ ꓓꓴ ꓟꓲ ꓠꓯ ꓗꓪ ꓠꓬ ꓠꓬꓲꓸ ꓠꓬꓲ ꓠꓴ ꓟꓲ ꓟꓯꓻ ꓢꓴ ꓠꓬ ꓠꓴ ꓤ ꓠꓱ ꓐꓴ ꓙꓲ-ꓢꓴ ꓢꓲ ꓤ ꓐꓴ ꓥ ꓡꓳ꓿ ꓮ ꓡꓲ ꓕꓲ ꓗ ꓗꓪ ꓥ ꓟꓲ ꓠꓴ ꓠꓲꓹ ꓡꓶꓽ ꓔꓯ ꓛꓳ ꓢꓲ ꓠꓬꓲ ꓧꓳꓹ ꓜꓳꓽ ꓡꓰˍ ꓟ ꓘꓴ ꓜꓲ ꓞꓳ ꓒꓬꓱꓼ ꓡ ꓠꓹ ꓟ꓾ ꓧꓳꓹ ꓜꓳꓽ ꓡꓰˍ ꓟ ꓠꓴ ꓠꓲꓹ ꓡꓶꓽ ꓔꓯ ꓧꓳꓽˍ ꓟ ꓠꓴ ꓤ ꓠꓱ ꓒꓬꓱꓼ ꓡ ꓠꓹ ꓟ ꓕꓲ ꓣꓳ ꓡꓰ ꓕꓲ ꓣꓳ ꓠꓲꓹ ꓟ ꓠꓯꓸꓼ ꓗꓪ ꓕꓲ ꓠꓬꓲ ꓡꓰ ꓕꓲ ꓠꓬꓲ ꓢꓲ ꓧꓪ ꓟ ꓐꓰ ꓖꓼ ꓓꓯ ꓙꓰˍ ꓟ ꓒꓬꓱꓼ ꓡ ꓝꓲ꓿ ꓮ ꓟꓶ ꓕꓱ ꓗꓪ ꓜꓲꓽ ꓓꓴ ꓠꓽ ꓢꓲ ꓠꓬꓲ ꓥꓪ ꓠꓴꓽ ꓓꓳ ꓙꓰˍ ꓠꓬ ꓜꓽ ꓓꓳ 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 ꓐꓱ ꓶ ꓥ ꓟꓲ ꓙꓽ ꓖꓶ ꓔ ꓟ ꓙꓳˍ ꓠꓬꓲ ꓖꓳ ꓟ ꓗꓪ ꓜꓽˍ ꓕꓯ ꓮꓽ ꓙꓵ ꓢꓴ ꓐꓱ ꓶ ꓙꓲ ꓖꓴ ꓙꓳˍ ꓟ ꓒꓬꓱꓼ ꓡ ꓝꓲ꓿ ꓠꓻ ꓓꓴ ꓒꓬꓽ ꓓꓴ ꓮꓸ ꓫꓵ ꓕꓽ ꓙꓳ ꓝꓲ꓿ ꓜꓲꓽ ꓓꓴ ꓢꓳ ꓡꓳꓹ ꓬꓲ ꓗꓪ ꓛꓲ ꓐꓹ ꓐꓽꓳ ꓫꓸ ꓠꓯ ꓦꓲ ꓘꓳꓼ ꓗꓪ ꓡꓽ ꓛꓲ ꓬꓰ ꓗꓪ ꓛꓲ ꓥ ꓟꓲ ꓠꓴ ꓡꓳꓸ ꓙ ꓡꓯ ꓐꓰ ꓓꓰꓽˍ ꓟ ꓬꓰ-ꓢꓴ ꓟꓬꓱ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿